ꓮꓽ ꓙꓵ ꓢꓴ ꓧꓪ ꓧꓪ꓾ ꓮꓽ ꓙꓵ ꓢꓴ ꓧꓪ ꓧꓪ ꓥ ꓡ꓿ ꓬꓲ ꓢꓲ ꓕꓲ ꓘꓶꓽ ꓤ ꓠꓬꓲ ꓠꓲꓹ ꓪꓴꓽ ꓩꓴ ꓡꓯ ꓠꓲꓹ ꓟ ꓗꓹ ꓛꓲ ꓛꓲ ꓢꓲ ꓡꓲ ꓡꓲ ꓐꓰ ꓗꓷ ꓠ ꓔ ꓥ ꓐꓯ ꓤ ꓕꓲ ꓗꓪ ꓣꓳ ꓕꓱ ꓡꓰ ꓟꓽ ꓜꓲꓼ ꓧꓳ ꓟ ꓖꓶ ꓟꓶ ꓜ ꓗꓷ ꓡꓰ ꓕꓽ ꓠꓬ ꓮꓽ ꓘꓶꓸ ꓢꓲꓽ ꓙꓬ ꓐꓷ꓿ ꓠꓬ ꓕꓲ ꓗꓪ ꓬꓲ ꓘꓴꓻ ꓓꓵꓽ ꓡ ꓕꓯ ꓠꓲꓹ ꓟ ꓠꓯꓸꓼ ꓗꓪ ꓣꓳ ꓪꓽ ꓘꓴ ꓠꓬꓲ ꓠꓯꓸꓼ ꓗꓪ ꓓꓵꓽ ꓡ ꓕꓯ ꓠꓲꓹ ꓟ ꓠꓯꓸꓼ ꓗꓪ ꓢꓲꓽ ꓙꓬ ꓙꓬ ꓐꓰ ꓗꓹ ꓮꓸ ꓫꓵ ꓑꓶꓸ ꓓꓴ ꓥ ꓐꓯ ꓕꓯ ꓣꓳ ꓟꓽ ꓜꓲꓼ ꓡꓯꓽ ꓘꓳ ꓟ ꓕꓲ ꓡꓰ ꓟꓽ ꓥ꓿ ꓕꓲ ꓪꓺꓼ ꓕꓲ ꓡꓰ ꓟꓽ ꓔ ꓛꓳ ꓡꓯꓽ ꓘꓳ ꓟ ꓠꓬ ꓦ ꓒꓴ ꓠꓬꓲ ꓢ ꓦ ꓗꓷ ꓡꓰ ꓟꓽ ꓞꓲ ꓛꓳ ꓟꓳ ꓥ ꓡꓰ ꓗꓷ ꓡꓰ ꓕꓲ ꓘꓳ ꓐꓶꓽ ꓗꓷ ꓡ ꓪ꓿ ꓬꓲ ꓘꓳ ꓐꓶꓽ ꓡꓰ ꓗꓷ ꓡ ꓕꓲ ꓧꓶꓸ ꓠꓽ ꓚꓬꓹ ꓟ ꓪꓯꓼ ꓡꓳ ꓫꓵꓽ ꓥ ꓕꓱ꓿ ꓬꓲ ꓘꓳ ꓗꓷ ꓬꓰ ꓠꓽ ꓠꓬꓲ ꓟꓸ ꓒ ꓥ ꓫꓵꓸ ꓖꓶ ꓐꓯ ꓧꓳ ꓕꓲ ꓘꓳ ꓐꓶꓽ ꓡꓰ ꓗꓷ ꓡꓳ ꓟ ꓐꓯ ꓕꓽ ꓮ ꓠꓯ ꓥ ꓪꓽ ꓖꓶ ꓐꓯ ꓧꓳ ꓠ ꓗꓷ ꓣꓳ ꓫꓵꓽ꓿ ꓮ ꓬꓲ ꓘꓳ ꓟ ꓬꓲ ꓚꓬꓹ ꓠꓽ ꓕꓱ ꓡꓱ ꓡꓳ ꓡꓳ ꓫꓵꓽ ꓠꓯ ꓮꓸ ꓫꓵ ꓑꓶꓸ ꓓꓴ ꓣꓳ ꓠꓬ ꓕꓲ ꓦ ꓕꓲ ꓦ ꓟꓽ ꓥ ꓕꓲ ꓠꓬꓲ ꓕꓲ ꓟꓽ ꓪꓴ ꓠꓬꓹ ꓪ ꓮ ꓕꓽ ꓢꓲ ꓠꓲ ꓠꓻ ꓫꓵꓽ ꓟ ꓮ ꓥ ꓟꓶ ꓡ ꓥ ꓢꓷ ꓒꓲꓼ ꓡ ꓥ ꓢꓷ ꓮ ꓡꓲ ꓥ ꓢꓷ ꓙꓳ ꓓꓴꓽ ꓙꓽ ꓡꓰ ꓕꓽ ꓠꓬ ꓣꓳ ꓦꓬꓼ ꓠꓬꓲ ꓗꓳꓸ ꓠꓬꓲ ꓟ ꓡꓯꓸ ꓮ ꓡꓲ ꓫꓵꓻ ꓚꓬꓴ ꓪꓽ ꓠ ꓗꓷ ꓡꓳ ꓫꓵꓽ ꓥ꓿ ꓜꓻ ꓟ ꓜꓽ ꓓꓳ ꓐꓯ ꓦ ꓑ ꓦꓲ ꓘꓴꓽ ꓡ ꓦꓲ ꓘꓴꓽ ꓡꓱꓼ ꓛꓲ ꓬꓲ ꓘꓴꓽ ꓡꓱꓼ ꓛꓲ ꓕꓳ ꓪ ꓟꓽ ꓥ ꓟꓲꓽ ꓟ ꓬꓰ ꓠꓹ ꓬꓰ ꓠꓬꓹ ꓪ ꓪꓴꓸ ꓡꓯꓼ ꓓꓰꓽ ꓖꓶ ꓖꓶ ꓡ ꓡ ꓦꓲ ꓘꓴꓽ ꓣꓳ ꓘꓴ ꓠꓯꓹ ꓓꓰꓽ ꓕꓱ ꓡꓱ ꓚꓳ ꓠꓬꓲ ꓠꓹ ꓟ ꓗꓷ ꓡꓰ ꓦꓬꓼ ꓠꓬꓲ ꓗꓷ ꓟ ꓑꓶꓸ ꓓꓴ ꓠꓲ ꓞꓳ ꓤ ꓠꓬ ꓓꓴꓽ ꓙꓽ ꓚꓱꓹ ꓥ ꓟꓲ ꓑ ꓡꓰ ꓖꓴ ꓪ꓾ ꓣꓳ ꓫꓸ ꓕꓱ ꓚꓱꓹ ꓟꓲ ꓑ ꓡꓰ ꓖꓴ ꓪ꓾ ꓮꓽ ꓟꓬꓹ ꓫꓵꓽ ꓗꓪ ꓑꓶꓸ ꓡꓰ ꓓꓴ ꓬꓲ ꓫꓵꓼ ꓙꓲˍ ꓟ ꓕꓯꓽ ꓢꓲ ꓐꓯ ꓠꓬ ꓟꓽ ꓙꓲˍ ꓟ ꓟꓽ ꓜꓳꓽˍ ꓟ ꓔꓯ ꓟꓳꓻ ꓑꓶꓸ ꓡꓰˍ ꓟ ꓥ ꓟꓬꓽ ꓘꓶꓸ ꓙꓳˍ ꓟ ꓦꓬꓼ ꓠꓬꓲ ꓗꓷ ꓡ ꓟ ꓑꓶꓸ ꓓꓴ ꓠꓲ ꓮ ꓡꓲ ꓗꓹ ꓥ ꓟꓲ ꓢꓲ ꓒꓽ ꓠꓯꓸꓼ ꓗꓪ ꓣꓳ ꓗꓹ ꓛꓲ ꓡꓯ꓿ ꓮ ꓟꓯ꓿ ꓣꓳ ꓮꓸ ꓫꓵ ꓗꓹ ꓥ ꓟꓲ ꓮ ꓡꓲ ꓗꓹ ꓟꓲ ꓢꓲ ꓒꓽ ꓠꓯꓸꓼ ꓗꓪ ꓗꓹ ꓛꓲ ꓠꓹ ꓟ ꓢꓳ ꓣꓴ ꓓꓴ ꓕꓲ ꓟ ꓟꓶˍ ꓗꓸ ꓠꓯ ꓗꓳꓸ ꓡ ꓟ ꓦꓬꓼ ꓠꓬꓲ ꓗꓪ ꓠꓬ ꓣꓳ ꓚꓲ ꓛꓬ ꓢꓯꓼ ꓕꓵꓼ ꓟꓲꓽ ꓗꓪ ꓗꓪ ꓔꓷꓹ ꓠꓬꓲ ꓔꓷꓹ ꓦꓬꓼ ꓡꓯꓼ ꓦꓬꓼ ꓡꓯꓼ ꓟꓶ ꓥ꓿ ꓮ ꓡꓲ ꓗꓪ ꓟꓲꓽ ꓧꓪ ꓢꓴ ꓧꓪ ꓕꓱ ꓡꓱ ꓪꓴꓽ ꓡ ꓥ ꓢꓴ ꓖꓳ ꓡꓱ ꓪꓴꓽ ꓡ ꓥ ꓢꓴ ꓐꓯ ꓢꓲ ꓧꓪ ꓢꓴ ꓥ ꓟꓲ ꓐꓯ ꓖꓴ ꓟꓽ ꓓ꓿ ꓮ ꓟꓶ ꓠꓬ ꓮꓽ ꓙꓵ ꓠꓬ ꓟꓽ ꓪꓳꓹ ꓤ ꓮꓸ ꓢꓯꓼ ꓡꓰ ꓑ ꓟꓽ ꓙꓽ ꓗꓷ ꓡꓰ ꓠꓬ ꓟꓶ ꓥ꓿ ꓣꓳ ꓓꓴꓽ ꓙ ꓚꓱꓹ ꓪꓯꓸ ꓫꓵ ꓫꓵ ꓓꓳ ꓡꓳ꓿ ꓬꓲ ꓟꓶꓽ ꓗꓪ ꓠꓬ ꓪꓴ-ꓢ ꓠꓯꓸꓼ ꓗꓪ ꓔꓲ ꓟꓽ ꓪꓳꓹ ꓤ ꓟꓶ ꓥ ꓕꓱ ꓡꓱ ꓗꓷ ꓡꓰ ꓠꓹ ꓟ ꓣꓳ ꓢꓲ ꓒꓽ ꓬꓰ-ꓢꓴ ꓠꓯꓸꓼ ꓗꓪ ꓔꓲ ꓠꓲ ꓦ ꓡꓱ ꓐꓳ ꓐꓳ ꓕꓱ ꓡꓱ ꓬꓲ ꓔꓯ ꓡꓳꓸ ꓠꓬꓲ ꓠꓹ ꓟ ꓔꓲ ꓗꓷ ꓡ ꓓꓴ ꓬꓰ ꓐꓷ ꓐꓯ ꓓꓴ ꓟ ꓪꓴꓸ ꓡꓰ ꓫꓵꓽ ꓟꓽ ꓓꓴꓽ ꓙ ꓛꓲ ꓡ ꓡ꓿ ꓥꓪ ꓚꓲ ꓛꓬ ꓠꓯꓹ ꓪꓴꓸ ꓡꓰ ꓓꓴꓽ ꓙ ꓛꓲ ꓡ ꓡꓳ꓿ ꓖꓳ ꓡꓱ ꓠꓬꓲ ꓠꓬꓲꓸ ꓠꓬꓲ ꓪꓴ-ꓢ ꓬꓲ ꓣꓱꓽ ꓛꓰ ꓗꓪ ꓐꓰ ꓣꓳ ꓔꓯ ꓕꓱ ꓡꓱ ꓬꓲ ꓙꓵꓹ ꓖꓶ ꓡ ꓢꓲ ꓠꓬꓲ ꓟꓶ ꓥ꓿ ꓪꓴ-ꓢ ꓕꓯꓽ ꓢꓲ ꓗꓪ ꓐꓰ ꓣꓳ ꓔꓯ ꓖꓶ ꓔ ꓟ ꓬꓲ ꓙꓵꓹ ꓦꓬꓼ ꓠꓬꓲ ꓕꓱ ꓟ ꓠꓯꓸꓼ ꓗꓪ ꓣꓳ ꓕꓲ ꓠꓲꓹ ꓕꓲ ꓪꓺꓼ ꓪꓴ-ꓢ ꓐꓯ ꓘꓶꓽ ꓗꓪ ꓐꓰ ꓢꓳ ꓣꓴ ꓠꓹ ꓟ ꓕꓱ ꓡꓱ ꓫꓵꓽ ꓬꓲ ꓙꓵꓹ ꓘꓴꓻ ꓟꓶˍ ꓟ ꓑꓶꓸ ꓓꓴ ꓣꓳ ꓐꓹ ꓐ ꓪꓴ-ꓢ ꓔꓯ ꓮꓽ ꓘꓶꓸ ꓘꓶꓸ ꓫꓸ ꓟꓳ꓿ ꓖꓳ ꓡꓱ ꓠꓬꓲ ꓠꓬꓲꓸ ꓠꓬꓲ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓹ ꓟ ꓠꓬ ꓮꓽ ꓟꓬꓹ ꓡꓰ ꓙꓳˍ ꓡꓳ꓿ ꓖꓳ ꓡꓱ ꓥ ꓟꓲ ꓓꓵꓽ ꓙꓽ ꓢꓷꓸ ꓓꓰ ꓠꓲ ꓬꓲ ꓙꓵꓻ ꓟꓬ ꓛꓲ ꓣꓴ ꓠ ꓔ ꓟ ꓢꓳꓼ ꓢꓲ ꓔꓲ ꓠꓲ ꓬꓲ ꓓꓴ ꓥꓳ ꓮ ꓧꓪꓹ ꓠꓴ ꓪꓽ ꓠꓲꓹ ꓟ ꓠꓯꓸꓼ ꓗꓪ ꓮ ꓡꓲ ꓓꓴꓽ ꓙꓽ ꓡ ꓟꓽ ꓢꓷ ꓟꓽ ꓥ꓿ ꓖꓳ ꓡꓱ ꓠꓬꓲ ꓥ ꓪꓽ ꓮꓽ ꓙꓵ ꓠꓬ ꓠꓲꓹ ꓗꓪꓽ ꓫꓵ ꓓꓴ ꓥꓳ꓿ ꓓꓴꓽ ꓙꓽ ꓡ ꓓꓴ ꓟꓽ ꓙꓳ꓿ ꓪꓴ-ꓢ ꓠꓯꓸꓼ ꓗꓪ ꓠꓲꓹ ꓗꓪꓽ ꓫꓵ ꓓꓴ ꓗꓹ ꓛꓲ ꓓꓴ ꓪꓴ-ꓢ ꓐꓯ ꓘꓶ ꓔꓯ ꓟꓶꓽ ꓢꓲꓽ ꓢꓳ ꓙꓳ ꓙꓳ ꓥ ꓟ ꓑꓶꓸ ꓓꓴ ꓠꓬꓲ ꓠꓬꓲꓸ ꓠꓬꓲ ꓠꓴ ꓪꓽ ꓮ ꓡꓲ ꓔ ꓥ ꓟꓲ ꓮ ꓡꓲ ꓗꓹ ꓥ ꓟꓲ ꓣꓳ ꓕꓲ ꓠꓲꓹ ꓕꓲ ꓪꓺꓼ ꓕꓱ ꓡꓱ ꓜꓲꓽ ꓛꓲ ꓡ ꓟ ꓕꓱ ꓡꓱ ꓗꓷ ꓡ ꓟ ꓕꓱ ꓡꓱ ꓜꓲꓽ ꓛꓲ ꓡ ꓐ ꓡ ꓟ ꓥ ꓡꓳ꓿ ꓪꓴ-ꓢ ꓔꓯ ꓠꓲꓹ ꓠꓵ ꓟ ꓑꓶꓸ ꓓꓴ ꓪꓴ-ꓢ ꓔꓯ ꓦ ꓡꓱ ꓐꓳ ꓗꓴꓸ ꓟ ꓑꓶꓸ ꓓꓴ ꓪꓴ-ꓢ ꓠꓯꓸꓼ ꓗꓪ ꓫꓬ ꓑꓬ ꓖꓴ ꓟꓶˍ ꓟ ꓑꓶꓸ ꓓꓴ ꓠꓬꓲ ꓕꓱ ꓡꓱ ꓟꓶꓽ ꓢꓲꓽ ꓢꓲ ꓕꓲ ꓣꓳ ꓚꓴꓽ ꓕꓲ ꓣꓳ ꓟꓶꓽ ꓢꓲꓽ ꓡꓯꓽ ꓘꓳˍ ꓟ ꓐꓰ ꓪꓴ-ꓢ ꓔꓯ ꓟꓶꓽ ꓢꓲꓽ ꓟ ꓑꓶꓸ ꓓꓴ ꓕꓱ ꓡꓱ ꓜꓲꓽ ꓛꓲ ꓡ ꓟ ꓥ ꓡꓳ ꓐꓰ ꓥꓪ ꓠꓲꓹ ꓟ ꓠꓯꓸꓼ ꓗꓪ ꓕꓱ ꓡꓱ ꓙꓲˍ ꓡꓳ꓿ ꓠꓬꓲꓸ ꓠꓬꓲ ꓪꓴ-ꓢ ꓐꓯ ꓘꓶꓽ ꓗꓪ ꓐꓰ ꓟꓽ ꓙ ꓡꓯꓽ ꓘꓳ ꓧꓶꓸ ꓕꓯ ꓕꓲ ꓠꓬꓲꓽ ꓘꓶꓽ ꓪꓽ ꓘꓴ ꓓꓴ ꓬꓰ ꓡꓯ꓿ ꓢꓯꓸ ꓔꓬ ꓟ ꓠꓴꓽ ꓐꓹ ꓐ ꓪꓴ-ꓢ ꓣꓱꓽ ꓛꓰ ꓬꓲ ꓢꓲ ꓒꓽ ꓟꓴꓽ ꓗꓪ ꓟꓲ ꓠꓯ ꓔꓯ ꓚꓰꓼ ꓢꓴ꓾ ꓞꓳ ꓤ ꓪꓽ ꓙ ꓔꓯ ꓚꓰꓼ ꓢꓴ꓾ ꓙꓳˍ ꓟ ꓥ ꓕ ꓑꓳꓸ ꓮꓽ ꓙꓵ ꓔꓯ ꓚꓰꓼ ꓢꓴ ꓠꓴ ꓔꓯ ꓮꓽ ꓘꓶꓸ ꓫꓸ ꓟꓳ꓿ ꓥꓪ ꓠꓴꓽ ꓠꓬꓲꓸ ꓠꓬꓲ ꓦꓬꓼ ꓠꓬꓲ ꓕꓱ ꓕꓲ ꓠꓬꓲ ꓗꓪ ꓛꓲ ꓟꓲ ꓠꓯ ꓦꓬꓼ ꓠꓬꓲ ꓠ ꓪꓴꓽ ꓔꓬ ꓥ ꓟꓲ ꓫꓸ ꓓꓴ ꓟꓶꓽ ꓓꓴ ꓐꓯ ꓖꓴ ꓟꓽ ꓓ ꓕꓱ ꓡꓱ ꓫꓵꓽ ꓔꓳꓹ ꓜꓳꓽ ꓔꓬ ꓥ ꓟꓲ ꓠꓴ ꓤ ꓠꓴ ꓠꓵ ꓥꓪ ꓠꓴꓽ ꓔꓯ ꓠꓬ ꓠꓴ ꓠꓲꓹ ꓠꓵ ꓠꓴ ꓠꓲꓹ ꓓꓽ ꓟ ꓡꓰ ꓥꓪ ꓠꓴꓽ ꓔꓯ ꓠꓴ ꓠꓯꓸꓼ ꓗꓪ ꓫꓬꓼ ꓑꓬ ꓖꓴ ꓟꓶ ꓝꓲ ꓢꓲ ꓠꓬꓲ ꓝꓮꓲ ꓡꓰ ꓡꓰ ꓢꓲ ꓒꓽ ꓠꓴ ꓐꓯ ꓘꓶꓽ ꓗꓪ ꓐꓰ ꓕꓲ ꓧꓪꓸ ꓢꓯꓼ ꓪꓽ ꓣꓴ ꓠꓹ ꓟ ꓢꓯꓼ ꓩꓴꓽ ꓠꓹ ꓟ ꓕꓱ ꓡꓱ ꓫꓵꓽ ꓬꓲ ꓙꓵꓹ ꓘꓴ ꓟꓶˍ ꓠꓬꓲ ꓠꓴ ꓔꓯ ꓫꓸ ꓟꓳ꓿ ꓮ ꓟꓶ ꓕꓱ ꓕꓲ ꓑꓹ ꓗꓪ ꓠꓴ ꓐꓯ ꓘꓶꓽ ꓗꓪ ꓙ ꓡꓯꓽ ꓘꓳ ꓠꓹ ꓟ ꓠꓬꓲꓽ ꓘꓳ ꓚꓸ ꓗꓪ ꓠꓬ ꓢꓲꓽ ꓫꓬ ꓟ ꓦ ꓠꓬ ꓜꓲꓽ ꓟꓴꓽ ꓡ ꓢꓴ ꓡꓰ ꓐꓰ ꓐꓹ ꓐ ꓐꓰ ꓠꓴ ꓤ ꓠꓴ ꓠꓬꓲꓽ ꓘꓳ ꓚꓸ ꓗꓪ ꓠꓯꓸ ꓟ ꓠꓴ ꓐꓯ ꓘꓶꓽ ꓗꓪ ꓐꓰ ꓥꓪ ꓠꓴꓽ ꓔꓯ ꓒꓶꓻ ꓖꓶ ꓡꓯ ꓒꓳꓹ ꓖꓶ ꓡꓯ꓿ ꓥꓪ ꓠꓴꓽ ꓠꓯꓸꓼ ꓗꓪ ꓦꓰꓼ ꓟꓷꓼ ꓔꓬ ꓟ ꓦ ꓕꓱ ꓟ ꓔꓯ ꓐꓳ ꓡꓰ ꓠꓹ ꓟ ꓐꓱ ꓶ ꓠꓴ ꓗꓪ ꓐꓰ ꓖꓶ ꓜꓽ ꓡꓯ꓿ ꓠꓴ ꓤ ꓥꓪ ꓚꓲ ꓛꓬ ꓗꓪ ꓐꓰ ꓠꓴ ꓐꓯ ꓘꓶꓽ ꓕꓱ ꓠꓹ ꓟ ꓚ ꓠꓹ ꓟ ꓥ ꓟꓲ ꓢꓲ ꓒꓽ ꓠꓴ ꓗꓪ ꓐꓰ ꓕꓱ ꓞꓲ ꓡꓯ꓿ ꓑ ꓙꓽ ꓢꓴ ꓥ ꓟꓲ ꓠ ꓠꓹ ꓢꓴ ꓪꓴ ꓥ ꓟꓲ ꓢꓲꓽ ꓫꓬ ꓟ ꓦ ꓗꓪ ꓐꓰ ꓠꓲꓹ ꓟ ꓠꓸ ꓑꓪ ꓙꓽ ꓒꓴ ꓖꓶ ꓢꓲ ꓠꓴ ꓠꓲꓹ ꓡꓶꓽ ꓔꓯ ꓧꓳꓹ ꓡꓰˍ ꓟ ꓜꓳꓽ ꓓꓰꓼ ꓡꓰˍ ꓟ ꓐꓰ ꓠꓴ ꓠꓯꓸꓼ ꓗꓪ ꓩꓴ ꓗꓷ ꓟ ꓟꓶ ꓠꓹ ꓟ ꓕꓱ ꓡꓱ ꓫꓵꓽ ꓠꓴ ꓐꓯ ꓘꓶꓽ ꓗꓪ ꓐꓰ ꓥꓪ ꓠꓴꓽ ꓔꓯ ꓫꓬꓹ ꓦꓵ ꓓꓴ ꓟꓶ ꓝꓲ ꓡꓯ ꓐꓰ ꓕꓱ ꓟꓬ ꓫꓵꓽ ꓓꓰꓽ ꓪꓽ ꓘꓴ ꓠꓲꓹ ꓠꓵˍ ꓟ ꓬꓰ-ꓢꓴ ꓙꓲ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿ ꓪꓴ-ꓢ ꓣꓱꓽ ꓛꓰ ꓔꓯ ꓮꓽ ꓘꓶꓸ ꓫꓸ ꓟꓳ꓿ ꓠꓬꓲꓸ ꓠꓬꓲ ꓮꓽ ꓐꓽ ꓟ ꓣꓱꓽ ꓢꓴ ꓬꓲꓼ ꓤ ꓤ ꓐꓴ ꓠꓬꓲꓸ ꓠꓬꓲ ꓪꓴ-ꓢ ꓐꓯ ꓘꓶꓽ ꓪ ꓙ ꓡꓯꓽ ꓘꓳ ꓠꓹ ꓟ ꓠꓬ ꓣꓳ ꓮ ꓕꓯ ꓕꓯ ꓑ ꓙꓽ ꓔꓬ ꓟ ꓮ-ꓐꓶ-ꓡ ꓝꓮꓲ ꓕꓲ ꓘꓶꓽ ꓠꓬ ꓮ-ꓐ-ꓡ-ꓦ꓾ ꓮ-ꓐ-ꓡ-ꓦ ꓐꓯ ꓢꓴ ꓠꓬ ꓕꓲ ꓐꓱ ꓠꓬ ꓟꓽ ꓥ꓿ ꓮ-ꓐ-ꓡ-ꓦ ꓖꓶ ꓐꓯ ꓢꓴ ꓠꓬ ꓮ-ꓐ-ꓡ-ꓦ ꓖꓶ ꓐꓯ ꓢꓴ ꓖꓶ ꓕꓲ ꓮ ꓡꓲ ꓐꓯ ꓡꓰ ꓐꓯ ꓟꓽ ꓥ꓿ ꓮ-ꓐ-ꓡ-ꓦ ꓥꓳ꓾ ꓮ-ꓐ-ꓡ-ꓦ ꓐꓰ ꓥ ꓪ꓿ ꓖꓳ ꓡꓱ ꓠꓬꓲ ꓮ-ꓐ-ꓡ-ꓦ ꓕꓱ ꓕꓲ ꓣꓳ ꓜꓶꓻ ꓦꓬꓼ ꓠꓬꓲ ꓗꓪ ꓐꓰ ꓕꓲ ꓠꓬꓲꓽ ꓘꓶꓽ ꓠꓬꓲꓸ ꓠꓬꓲ ꓢꓳ ꓣꓴ ꓠꓲꓹ ꓫꓵˍ ꓥ꓿ ꓢ ꓫꓵꓽ ꓗꓪ ꓟꓽ ꓥ꓾ ꓬꓲ ꓜꓶꓻ ꓦꓬꓼ ꓠꓬꓲ ꓙ ꓫꓴꓽ ꓗꓷ ꓟ ꓢ ꓝꓸ ꓔꓯ ꓟꓳꓸ ꓗꓪ ꓫꓵꓽ ꓢꓲ ꓢ ꓝꓸ ꓗꓪ ꓬꓲ ꓫꓴꓽ ꓗꓷ ꓟ ꓧꓪꓸ ꓡꓰˍ ꓟ ꓕꓱ ꓡꓱ ꓫꓵꓽ ꓢ ꓝꓸ ꓗꓪ ꓐꓰ ꓢ ꓕꓳꓼ ꓗꓪ ꓐꓰ ꓙꓻ ꓡꓯꓽ ꓘꓳ ꓠꓲꓹ ꓫꓵˍ ꓡꓳ꓿ ꓖꓳ ꓠꓬꓲ ꓓ-ꓪꓴ ꓬꓲ ꓚꓰ ꓪꓴꓸ ꓕꓳ ꓶ 12 ꓕꓱ 1 ꓝꓲꓸ ꓗꓪ ꓐꓰ 5 ꓝꓲꓸ ꓗꓪ ꓛꓲ ꓕꓲ ꓠꓬꓲꓽ ꓘꓶꓽ ꓵ ꓓꓴ ꓥꓳ꓿ ꓬꓲ ꓚꓰ ꓪꓴꓸ 12 ꓕꓱ 1 ꓝꓲꓸ ꓗꓪ ꓐꓰ 5 ꓝꓲꓸ ꓗꓪ ꓛꓲ ꓓ-ꓪꓴ ꓖꓳ ꓗꓪ ꓐꓰ ꓵ ꓓꓴ ꓥꓳ꓿ ꓬꓲ ꓧꓪꓽ ꓧꓪ ꓡꓰ ꓮ-ꓐꓶ-ꓡ ꓔꓯ ꓠꓴ ꓠꓬ ꓠꓴ ꓟꓵꓽˍ ꓐꓰ ꓠꓴ ꓫꓵꓽ ꓠꓴ ꓧꓪˍ ꓐꓰ ꓠꓴ ꓐꓹ ꓐ ꓕꓲ ꓦꓲ ꓢꓴ ꓔꓯ ꓧꓹ ꓔ ꓬꓰ ꓢꓲ ꓠꓴ ꓔꓯ ꓥꓪ ꓟꓳꓸ ꓖꓶ ꓠꓹ ꓟ ꓟꓵꓽ ꓗꓪ ꓙꓰ꓿ ꓥꓪ ꓡꓰ ꓠꓴ ꓔꓯ ꓞꓳ ꓫꓵꓽ ꓓꓽ ꓟ ꓕꓲ ꓫꓵꓽ ꓒꓬꓱꓼ ꓡ ꓝꓲ ꓢꓲ ꓠꓴ ꓔꓯ ꓶꓼ ꓙꓳ ꓫꓱꓸ ꓙꓳ ꓝꓲ ꓢꓲ ꓠꓬꓲ ꓠꓴ ꓟꓲ ꓔꓯ ꓪꓴꓽˍ ꓟ ꓒꓬꓱꓼ ꓡ ꓝꓲˍ ꓥꓳ꓿ ꓠꓴ ꓟꓲ ꓢꓴ ꓔꓯ ꓶꓼ ꓙꓳ ꓫꓱꓸ ꓙꓳ ꓝꓲˍ ꓥꓳ꓿ ꓠꓴ ꓔꓯ ꓶꓼ ꓥꓳꓽ ꓙꓱꓽ ꓖꓶ ꓢꓴ ꓔꓯ ꓠꓬ ꓥꓪ ꓡꓰ ꓬꓲ ꓪꓽ ꓔꓯ ꓟꓲ ꓶꓼ ꓙꓳ ꓫꓱꓸ ꓙꓳ ꓝꓲˍ ꓥꓳ꓿ ꓠꓴ ꓔꓯ ꓙꓱꓽ ꓢꓴ ꓔꓯ ꓠꓬ ꓥꓪ ꓡꓰ ꓬꓲ ꓔꓯ ꓙꓱꓽˍ ꓥꓳ꓿ ꓖꓳ ꓡꓱ ꓢꓲ ꓟꓲ ꓠꓯ ꓗꓪ ꓟ ꓞꓳ ꓫꓵꓽ ꓐꓴ ꓮꓽ ꓙꓵ ꓠꓬ ꓠꓴ ꓗꓪ ꓐꓰ ꓶꓼ ꓙꓳ ꓫꓱꓸ ꓙꓳˍ ꓥꓳ ꓐꓯˍ ꓡꓳ꓿ 4 ꓝꓲꓸ ꓗꓪ ꓖꓳ ꓡꓱ ꓢꓲ ꓮ-ꓐꓶ-ꓡ ꓠꓬ ꓬꓲ ꓧꓳꓽ ꓧꓪꓽ ꓡꓰ ꓬꓲ ꓔꓯ ꓐꓯ ꓖꓶ ꓗꓷ ꓟ ꓡꓰ ꓐꓰ ꓙꓰˍ ꓡꓳ꓿ ꓡꓴꓽ-ꓔꓷꓼ ꓟꓲ ꓬꓲ ꓔꓯ ꓛꓳ ꓙꓰˍ ꓡꓳ꓿ ꓧ-ꓣ-ꓠ ꓗꓪ ꓐꓰ ꓓꓳ ꓙꓰˍ ꓕꓯ ꓮ-ꓐꓶ-ꓡ ꓠꓬ 75 ꓘꓳꓼ ꓡꓳˍ ꓡꓳ꓿ ꓠꓬꓲꓸ ꓠꓬꓲ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓹ ꓟ ꓠꓬ ꓬꓲ ꓚꓰ ꓬꓲ ꓪꓴꓸ ꓕꓳ ꓶ 12 ꓕꓱ ꓗꓪ ꓐꓰ ꓕꓲ ꓠꓬꓲꓽ ꓘꓶꓽ ꓙꓻ ꓡꓯꓽ ꓘꓳ ꓠꓲꓹ ꓫꓵˍ ꓡꓳ꓿ ꓓ-ꓪꓴ ꓣꓳ ꓕꓱ ꓗꓪ ꓮ ꓡꓲ ꓟꓳꓻˍ ꓡꓳ ꓐꓯ ꓠꓬ ꓮ-ꓐ-ꓡ-ꓦ ꓕꓱ ꓕꓲ ꓣꓳ ꓜꓶꓻ ꓦꓬꓼ ꓠꓬꓲ ꓕꓱ ꓕꓲ ꓜꓶꓻ ꓔꓯ ꓣꓳ ꓡꓳꓸˍ ꓕꓯ ꓮ ꓡꓲ ꓗꓹ ꓡꓳ ꓐꓯ ꓠꓬ ꓪꓴ-ꓢ ꓡꓰ ꓪꓴꓽ-ꓣ ꓟꓵꓽ ꓐꓯˍ ꓟ ꓕꓲ ꓟꓵꓽ ꓗꓪ ꓮ-ꓐ-ꓡ-ꓦ ꓔꓯ ꓪꓴ-ꓢ ꓡꓰ ꓘꓴ ꓓꓳ ꓡ ꓟ꓿ ꓪꓴꓽ-ꓣ ꓟꓵꓽ ꓐꓯˍ ꓟ ꓖꓳ ꓕꓲ ꓟꓵꓽ ꓠꓬ ꓠꓲꓽ ꓐꓬꓱꓽ ꓫꓵ ꓐꓬꓱꓽ ꓔꓯ ꓪꓴꓸ ꓓꓵ ꓕꓵꓼ ꓢꓴ ꓐꓯ ꓖꓴ ꓟꓽ ꓓ꓿ ꓠꓲꓽ ꓖꓴ ꓢꓲ ꓖꓴ ꓢꓴˍ ꓟꓲ ꓙꓳˍ ꓥꓳ꓿ ꓠꓲꓽ ꓐꓬꓱꓽ ꓫꓵ ꓐꓬꓱꓽ ꓔꓯ ꓠꓬ ꓪ ꓜꓲ ꓢꓲ ꓠꓬꓲ ꓪꓴꓸ ꓓꓵ ꓕꓵꓼˍ ꓟ ꓪꓴ-ꓢ ꓮꓽ ꓟꓬꓹ ꓫꓵꓽ ꓚꓲ ꓛꓬ ꓗꓪ ꓓꓵꓽ ꓙ ꓛꓲ ꓡ ꓢꓲ ꓠꓲ ꓡ ꓞꓳ ꓗꓪ ꓐꓰ ꓓꓵꓽ ꓙ ꓓꓳ ꓡ ꓟ ꓗꓪ ꓐꓰ ꓬꓰ ꓓꓳ ꓡ ꓟ ꓐꓯ ꓖꓴ ꓟꓽ ꓓ ꓐꓲ ꓞꓹ ꓟ ꓟꓵꓽ ꓕꓲ ꓟꓵꓽ ꓥ ꓡꓳ ꓐꓰ ꓣꓳ ꓕꓱ ꓡꓰ ꓢꓳ ꓪ ꓡꓳ꓿ ꓖꓳ ꓡꓱ ꓥ ꓟꓲ ꓕꓱ ꓡꓱ ꓫꓵꓽ ꓠꓲꓽ ꓐꓬꓱꓽ ꓢꓲ ꓐꓬꓱꓽ ꓔꓯ ꓪꓴꓸ ꓓꓵ ꓕꓵꓼ ꓠꓬꓲ ꓠꓲꓽ ꓖꓴ ꓢꓲ ꓖꓴ ꓗꓹ ꓟ ꓕꓱ ꓡꓱ ꓫꓵꓽ ꓪꓴ-ꓢ ꓠꓬ ꓐꓯ ꓖꓴ ꓟꓽ ꓓ꓿ ꓕꓱ ꓟ ꓖꓶ ꓥꓪ ꓚꓲ ꓙꓲ ꓪꓴ-ꓢ ꓥꓳ꓾ ꓖꓳ ꓟ ꓖꓶ ꓥꓪ ꓪꓴ-ꓢ ꓥꓳ ꓐꓯ ꓢꓲ ꓚꓲ ꓛꓬ ꓗꓪ ꓐꓰ ꓢꓲ ꓓꓳ ꓡ ꓟ꓾ ꓚꓲ ꓛꓬ ꓗꓪ ꓐꓰ ꓓꓵꓽ ꓙꓽ ꓓꓳ ꓡ ꓟ ꓕꓱ ꓡꓱ ꓫꓵꓽ ꓦꓬꓼ ꓠꓬꓲ ꓗꓳꓸ ꓞꓹ ꓢꓲ ꓠꓬꓲ ꓕꓱ ꓡꓱ ꓫꓵꓽ ꓠꓯꓸꓼ ꓗꓪ ꓪꓴꓽ ꓡ ꓢꓴ ꓢꓯꓸ ꓔꓬ ꓢꓴ ꓞꓳ ꓙꓳ ꓔꓬ ꓢꓴ ꓮ ꓡꓲ ꓥ ꓟ ꓟꓵꓽ ꓥ ꓡꓳ ꓐꓰ ꓣꓳ ꓢꓷꓸ ꓐ ꓡ ꓡꓳ꓿ ꓖꓳ ꓡꓱ ꓥ ꓟꓲ ꓮ-ꓐꓶ-ꓡ ꓐꓯˍ ꓟ ꓕꓲ ꓣꓳ ꓡ ꓞꓳ ꓕꓲ ꓣꓳ ꓠꓬ ꓖꓳ ꓡꓱ ꓫꓵꓽ ꓠꓯꓸꓼ ꓗꓪ ꓕꓱ ꓞꓹ ꓟ ꓮ ꓡꓲ ꓕꓲ ꓫꓵ ꓮ ꓡꓲ ꓕꓲ ꓣꓳ ꓕꓱ ꓞꓹ ꓐꓯ ꓮ-ꓐꓶ-ꓡ ꓐꓯ ꓕꓲ ꓣꓳ ꓕꓲ ꓣꓳ ꓕꓱ ꓞꓹ ꓐꓴ꓿ ꓖꓳ ꓡꓱ ꓮ-ꓐꓶ-ꓡ ꓐꓯˍ ꓟ ꓕꓲ ꓣꓳ ꓔꓯ ꓪꓴ-ꓢ ꓡꓰ ꓢꓲ ꓓꓳ ꓡ ꓢꓲ ꓠꓲ ꓬꓲ ꓔꓯ ꓠꓬ ꓮꓽ ꓟ ꓪꓴꓸ ꓓꓵ ꓕꓵꓼ ꓔꓬ ꓟ ꓐꓰ ꓟꓽ ꓫꓱꓸ ꓟ꓾ ꓮ ꓡꓲ ꓕꓲ ꓣꓳˍ ꓟꓲ ꓠꓲꓽ ꓐꓬꓱꓽ ꓢꓲ ꓐꓬꓱꓽ ꓔꓯ ꓪꓴꓸ ꓓꓵ ꓕꓵꓼ ꓔꓬ ꓟ ꓐꓰ ꓟꓽ ꓫꓱꓸ ꓟ ꓪꓴ-ꓢ ꓕꓲ ꓣꓳ ꓮ-ꓐꓶ-ꓡ ꓐꓯˍ ꓟ ꓕꓲ ꓣꓳ ꓔꓯ ꓟꓳꓸ ꓖꓶ ꓐ ꓡ ꓟꓳꓸ ꓖꓶ ꓡ ꓡꓳ ꓐꓰ ꓢꓷꓸ ꓐ ꓡ ꓡꓳ꓿ ꓖꓳ ꓡꓱ ꓠꓬꓲ ꓦꓬꓼ ꓠꓬꓲ ꓖꓳ ꓕꓲ ꓠꓬꓲ ꓗꓪ ꓠꓬ ꓮ-ꓐꓶ-ꓡ ꓕꓲ ꓣꓳ ꓔꓯ ꓘꓴ ꓓꓳ ꓡ ꓟ ꓑꓶꓸ ꓓꓴ ꓬꓲ ꓔꓯ ꓢꓲ ꓓꓳ ꓡ ꓟ ꓑꓶꓸ ꓓꓴ ꓠꓬ ꓪꓴ-ꓢ ꓠꓬ ꓮꓽ ꓟꓬꓹ ꓟ ꓟꓽ ꓙꓳ꓿ ꓕꓱ ꓟ ꓖꓶ ꓪꓴ-ꓢ ꓥꓳ ꓙꓳ꓾ ꓖꓳ ꓟ ꓖꓶ ꓪꓴ-ꓢ ꓐꓯ ꓓꓴ ꓟꓽ ꓙꓳ꓿ ꓪꓴ-ꓢ ꓠꓬ ꓕꓲ ꓞꓲꓼ ꓕꓲ ꓑ ꓟ ꓪꓴ-ꓢ ꓞꓼ ꓣꓳ ꓕꓲ ꓗꓴ ꓓꓵꓽ ꓟ ꓪꓴ-ꓢ ꓕꓲ ꓪꓴ-ꓢ ꓙꓳˍ ꓡꓳ ꓐꓯˍ ꓟ ꓟꓳꓸ ꓓꓳ ꓡ ꓟ ꓠꓬ ꓮ-ꓐꓶ-ꓡ ꓕꓲ ꓣꓳ ꓦꓬꓼ ꓠꓬꓲ꓾ ꓮ-ꓐꓶ-ꓡ-ꓦ ꓕꓲ ꓣꓳ ꓦꓬꓼ ꓠꓬꓲ ꓗꓪ ꓐꓰ ꓪꓴ-ꓢ ꓥꓳ ꓐꓯˍ ꓟ ꓟꓲ ꓠꓬꓲ ꓗꓪ ꓛꓲ ꓣꓳ ꓪꓴꓸ ꓓꓵ ꓕꓵꓼ ꓔꓬ ꓟ꓾ ꓫꓱꓸ ꓖꓶ ꓔꓬ ꓟ꓾ ꓦ ꓡꓱ ꓔꓬ ꓟ ꓕꓲ ꓕꓲ ꓣꓳ ꓠꓬ ꓮ ꓗꓪ ꓙꓳ ꓢꓲ ꓓꓳ ꓡꓳ ꓫꓵꓽ ꓥ꓿ ꓮ ꓡꓲ ꓗꓪ ꓙꓳ ꓬꓲ ꓪꓴꓸ ꓔꓴ ꓡ ꓐꓯ ꓙ ꓮ-ꓐꓶ-ꓡ-ꓦ ꓜꓲ ꓦꓬꓼ ꓠꓬꓲ ꓗꓪ ꓐꓰ ꓪꓴꓸ ꓔꓴ ꓡ ꓟ ꓥ꓿ ꓖꓳ ꓕꓲ ꓠꓬꓲ ꓗꓪ ꓐꓰ ꓢꓲˍ ꓡꓰ ꓠꓲꓽ ꓐꓬꓱꓽ ꓢꓲ ꓐꓬꓱꓽ ꓔꓯ ꓪꓴꓸ ꓓꓵ ꓝꓲ ꓙꓳ ꓥ ꓟꓲ ꓮ-ꓐꓶ-ꓡ-ꓦ ꓜꓶꓻ ꓦꓬꓼ ꓠꓬꓲ ꓮ-ꓐꓶ-ꓡ-ꓦ ꓕꓲ ꓕꓲ ꓣꓳ ꓗꓪ ꓐꓰ ꓕꓲ ꓚ ꓕꓲ ꓚ ꓕꓲ ꓚ ꓪꓴ-ꓢ ꓠꓬ ꓕꓲ ꓣꓳ ꓔꓬ ꓥ꓾ ꓕꓲ ꓞꓲꓼ ꓕꓲ ꓑ ꓟ ꓪꓴ-ꓢ ꓠꓬ ꓕꓲ ꓪꓴ-ꓢ ꓕꓲ ꓞꓲꓼ ꓞꓼ ꓣꓳ ꓕꓲ ꓗꓴꓸ ꓓꓵ ꓕꓲ ꓣꓳ ꓓꓰ ꓥ ꓐꓯˍ ꓟ ꓠꓬ ꓮ-ꓐꓶ-ꓡ-ꓦ ꓜꓶꓻ ꓦꓬꓼ ꓠꓬꓲ ꓗꓪ ꓐꓰ ꓣꓳ ꓢꓷꓸ ꓐ ꓡ ꓟ ꓥꓳ ꓐꓰ ꓓꓽ ꓪꓴꓸ ꓢꓷꓸ ꓐ ꓡ ꓡꓳ꓿ ꓖꓳ ꓡꓱ ꓠꓬꓲ ꓕꓲ ꓗꓪ ꓡꓰ ꓐꓯˍ ꓡꓳ ꓐꓯ ꓠꓬ ꓕꓲ ꓗꓪ ꓬꓲ ꓔꓯ ꓫꓸ ꓪ ꓠꓬ ꓮꓽ ꓗꓶꓸ ꓕꓲ ꓗꓪ ꓬꓲ ꓔꓯ ꓪꓴ-ꓢ ꓫꓸ ꓕꓱˍ ꓟ ꓐꓯ ꓘꓶꓽ ꓔꓯ ꓡꓳꓸ ꓠꓬꓲ ꓠꓬ ꓠꓲꓹ ꓟ ꓠꓯꓸꓼ ꓗꓪ ꓖꓶ ꓗꓹ ꓛꓲꓽ ꓓꓴ ꓓꓵꓽ ꓙꓽ ꓟꓶ ꓓꓴ ꓠꓲꓹ ꓟ ꓫ ꓓꓴ ꓕꓲ ꓒꓳꓹ ꓗꓪ ꓥ ꓟꓲ ꓠꓲꓹ ꓟ ꓙꓽ ꓫ ꓓꓴ ꓕꓱ ꓡꓱ ꓫꓵꓽ ꓫꓸ ꓪ ꓕꓱ ꓔ ꓐꓷ ꓕꓲ ꓗꓪ ꓮꓸ ꓫꓵ ꓑꓶꓸ ꓓꓴ ꓕꓱ ꓡꓱ ꓐꓯˍ ꓡꓳ ꓐꓯ ꓠꓬ ꓕꓲ ꓗꓪ ꓬꓲ ꓔꓯ ꓙ ꓟꓳ ꓘꓶꓽ ꓪꓴ-ꓢ ꓐꓰ ꓕꓲ ꓪꓺꓼ ꓮ-ꓐ-ꓡ-ꓦ ꓔꓲ ꓔꓳꓹ ꓜꓳꓽ ꓟꓶ ꓢꓲ ꓠꓲ ꓪꓴ-ꓢ ꓐꓰ ꓠꓬꓲꓽ ꓘꓳ ꓚ ꓗꓪ ꓫꓸ ꓕꓱ ꓡꓯꓽ ꓘꓳˍ ꓟ ꓪꓴ-ꓢ ꓡꓰ ꓮ-ꓐ-ꓡ-ꓦ ꓔꓯ ꓒꓬꓱꓽ ꓔꓳꓹ ꓟꓬ ꓔꓳꓹ ꓕꓱ ꓡꓯꓽ ꓘꓳˍ ꓟ ꓬꓲ ꓐꓯ ꓘꓶꓽ ꓐꓯ ꓘꓶꓽ ꓥ ꓟ ꓑꓶꓸ ꓓꓴ ꓠꓲ ꓮ ꓡꓲ ꓫꓵꓽ ꓥ ꓓ-ꓪꓴ ꓠꓬ ꓬꓲ ꓔꓯ ꓶꓼ ꓙꓳ ꓫꓱꓹ ꓙꓳ ꓝꓲˍ ꓟ꓾ ꓬꓲ ꓔꓯ ꓮꓽ ꓙꓵ ꓟ ꓗꓴꓷꓼ ꓗꓪ ꓟ ꓟꓬꓽˍ ꓟ ꓮꓽ ꓐ ꓓꓽ ꓟ ꓒꓬꓱꓼ ꓡ ꓝꓲˍ ꓟ꓾ ꓬꓲ ꓔꓯ ꓶꓼ ꓥꓳꓽ ꓙꓱꓽ ꓖꓶˍ ꓟ꓾ ꓮ-ꓐ-ꓡ-ꓦ ꓔꓯ ꓙꓵꓻ ꓢꓴ꓾ ꓮ-ꓐ-ꓡ-ꓦ ꓔꓯ ꓘꓴꓻ ꓣꓴ ꓢꓴ꓾ ꓬꓲ ꓐꓯ ꓘꓶꓽ ꓔꓯ ꓒꓵꓽ ꓛꓳ ꓢꓴ ꓥ ꓟꓲ ꓶꓼ ꓥꓳꓽ ꓙꓱꓽ ꓟꓶˍ ꓟ꓾ ꓶꓼ ꓙꓳ ꓫꓱꓹ ꓙꓳ ꓟꓶˍ ꓟ꓿ ꓝꓮꓲ ꓬꓲ ꓔꓯ ꓟꓽ ꓠꓲꓹ ꓬꓲꓼ ꓢꓴ꓾ ꓬꓲ ꓔꓯ ꓟꓽ ꓙꓵꓻ ꓢꓴ꓾ ꓬꓲ ꓔꓯ ꓔꓳꓹ ꓢꓴ꓾ ꓬꓲ ꓔꓯ ꓗꓸ ꓧꓪ ꓢꓴ ꓠꓬ ꓙꓱꓽ ꓘꓶꓽ ꓟꓶˍ ꓟ ꓕꓱ ꓡꓰ ꓥ ꓐꓷ ꓕꓲ ꓠꓬꓲ ꓫꓵ꓿ ꓐꓯ ꓠꓲꓹ ꓫꓵˍ ꓟ ꓠꓬ the blessing ꓝꓲ ꓐꓯ ꓓꓴ ꓟ ꓠꓯ ꓶꓼ ꓤ ꓫꓵꓸ ꓤ and curse ꓙꓱꓽ ꓘꓶꓽ꓿ ꓪꓴ-ꓢ ꓐꓰ ꓔꓳꓹ ꓜꓳꓽ ꓡ ꓟ ꓜꓶꓻ ꓦꓬꓼ ꓠꓬꓲ ꓠꓬꓲꓽ ꓫꓵꓽ ꓙꓳˍ ꓐꓷ꓿ ꓕꓲ ꓫꓵꓽ ꓠꓬ ꓶꓼ ꓤ ꓫꓵꓸ ꓤ ꓶꓼ ꓙꓳ ꓫꓱꓹ ꓙꓳˍ ꓟ꓿ ꓠꓯꓹ ꓕꓲ ꓫꓵꓽ ꓠꓬ ꓙꓱꓽ ꓘꓶꓽ ꓟꓶˍ ꓟ꓿ ꓕꓱ ꓡꓱ ꓫꓵꓽ ꓗꓪ ꓐꓰ ꓮ-ꓐ-ꓡ-ꓦ ꓐꓰ ꓙꓻ ꓡꓯꓽ ꓘꓳˍ ꓡꓳ ꓐꓰ ꓣꓳ ꓕꓱ ꓗꓪ ꓢꓷꓸ ꓐ ꓡ ꓡꓳ꓿ ꓖꓳ ꓡꓱ ꓠꓬꓲ ꓬꓲ ꓪꓴꓸ ꓕꓯ ꓠꓬ ꓮ-ꓐ-ꓡ-ꓦ ꓔꓯ ꓪꓴ-ꓢ ꓡꓰ ꓬꓲ ꓔꓯ ꓘꓴꓻˍ ꓕꓯ ꓠꓬ ꓮ ꓡꓲ ꓥ ꓐꓯ ꓠꓬ ꓮ-ꓐ-ꓡ-ꓦ ꓐꓰ ꓬꓲ ꓔꓯ ꓘꓴꓻˍ ꓕꓯ ꓠꓬ ꓬꓲ ꓠꓬ ꓮ ꓡꓲ ꓗꓷ ꓡꓰ꓿ ꓬꓲ ꓠꓬ ꓓꓵꓽ ꓙꓽ ꓟꓶ ꓓꓴ ꓓꓵꓽ ꓙꓽ ꓮ ꓓꓴ ꓖꓶˍ ꓟꓲ ꓗꓷ ꓡꓰ ꓐꓷˍ ꓥꓳ꓿ ꓣꓳ ꓐꓷˍ ꓠꓬ ꓕꓱ ꓡꓱ ꓫꓵꓽ ꓠꓲꓽ ꓐꓬꓱꓽ ꓢꓲ ꓐꓬꓱꓽ ꓓꓴ ꓓꓴ ꓕꓵꓼ ꓔꓯ ꓟ ꓠꓯꓸꓼ ꓗꓪ ꓦ ꓦ ꓟꓴ ꓟꓴ ꓠꓬ ꓟꓴꓽ ꓗꓪ ꓗꓪ ꓐꓰ ꓥ ꓥ ꓣꓳ ꓮ ꓡꓲ ꓢꓲ ꓫꓸ ꓕꓱ ꓣꓳ ꓟꓽ ꓢꓷ ꓟꓽ ꓥ꓿ ꓠꓬ ꓟꓴꓽ ꓗꓪ ꓕꓱ ꓠꓬꓲ ꓟꓽ ꓢꓷ꓾ ꓬꓲ ꓠꓲꓹ ꓟ ꓕꓱ ꓠꓬꓲ ꓟꓽ ꓢꓷ꓾ ꓬꓲ ꓠꓸ ꓑꓳ ꓑ ꓙꓽ ꓕꓱ ꓟꓽ ꓢꓷ ꓥ ꓪꓴꓸ ꓟꓯꓼ ꓐꓯ ꓟꓽ ꓐ ꓡ꓿ ꓮ ꓡꓲ ꓖꓶ ꓮ-ꓐ-ꓡ-ꓦ ꓠꓬ ꓮ-ꓐ-ꓡ-ꓦ ꓔꓯ ꓠꓬ ꓪꓴ-ꓢ ꓡꓰ ꓘꓴˍ ꓡꓳ꓾ ꓪꓴ-ꓢ ꓡꓰ ꓫꓸ ꓕꓱˍ ꓡꓳ ꓐꓰ ꓫꓬꓹ ꓕꓳ ꓪ ꓐꓯˍ ꓡꓳ꓿ ꓖꓳ ꓡꓱ ꓠꓬꓲ ꓬꓲꓼ ꓤ ꓠꓬꓲ ꓤ ꓐꓴˍ ꓡꓰ ꓠꓬꓲꓸ ꓠꓬꓲ ꓣꓳ ꓮ-ꓐ-ꓡ-ꓦ ꓐꓷˍ ꓠꓬ ꓠꓬꓲꓸ ꓠꓬꓲ ꓮ-ꓐ-ꓡ-ꓦ ꓡꓰ ꓐꓰ ꓣꓳ ꓬꓲˍ ꓡꓰ ꓬꓲ ꓜꓶꓻ ꓦꓬꓼ ꓠꓬꓲ ꓠꓯꓸꓼ ꓗꓪ ꓣꓳ ꓕꓱ ꓞꓹ ꓐꓷˍ ꓠꓬ ꓮꓽ ꓧꓪꓹ ꓕꓱ ꓡꓱ ꓫꓵꓽ ꓫꓸ ꓪ ꓕꓯ ꓥ ꓟꓲ ꓟꓽ ꓕꓱ ꓡ ꓠꓬꓲ ꓠꓲꓽ ꓐꓬꓱꓽ ꓢꓲ ꓐꓬꓱꓽ ꓔꓯ ꓪꓴꓸ ꓓꓵ ꓕꓱˍ ꓠꓬ ꓫꓸ ꓪ ꓟꓽ ꓑ ꓙꓽ꓾ ꓐꓯ ꓘꓶꓽ ꓟꓽ ꓑ ꓙꓽ꓾ ꓐ ꓙꓽ ꓢꓴ ꓟꓽ ꓙꓳ꓿ ꓣꓳ ꓢꓲ ꓕꓲ ꓒꓳꓹ ꓗꓪ ꓐꓰˍ ꓡꓰ ꓪꓴꓸ ꓓꓵ ꓕꓱ ꓠꓬꓲ ꓫꓵˍ ꓡꓰ ꓥ꓿ ꓠꓴ ꓠꓬ ꓛꓲ ꓫꓸ ꓕꓱˍ ꓟꓲ ꓠꓲꓽ ꓐꓬꓱꓽ ꓢꓲ ꓐꓬꓱꓽ ꓠꓴ ꓖꓶ ꓖꓶ ꓜꓽ ꓗꓹ ꓜꓽ ꓗꓷ ꓜꓽ ꓜꓽ ꓐꓯ ꓛꓬꓹ ꓖꓶ ꓗꓹ ꓧꓪꓽ ꓘꓰꓸ ꓟ ꓛꓬꓹ ꓖꓶ ꓟꓶ ꓥ꓿ ꓟꓴꓽ ꓘꓴꓽ ꓜꓴ ꓠꓴ ꓜꓴ ꓠꓴ ꓟ ꓟꓶ ꓙꓬ ꓛꓬꓹ ꓖꓶ ꓦ ꓢꓲ ꓖꓳ ꓡꓱ ꓣꓳ ꓡꓳꓹ ꓟꓳ ꓐ ꓡ ꓠꓲꓽ ꓖꓴ ꓢꓴ ꓖꓴ ꓢꓴ ꓥ ꓟꓲ ꓖꓳ ꓡꓱ ꓟꓲ ꓫꓸ ꓕꓱ ꓡ ꓡꓳ꓿ ꓠꓲꓽ ꓖꓴ ꓢꓲ ꓖꓴˍ ꓟ ꓗꓪ ꓐꓰ ꓠꓲꓽ ꓐꓬꓱꓽ ꓢꓲ ꓐꓬꓱꓽ ꓗꓪ ꓐꓰ ꓣꓳ ꓔꓯ ꓫꓸ ꓕꓱ ꓡ ꓡꓳ ꓐꓱ ꓫꓵꓽ ꓠꓯ ꓥꓪ ꓫꓬꓹ ꓕꓳ ꓗꓪ ꓟꓽ ꓑ ꓙꓽ ꓖꓴ ꓗꓪ꓿ ꓖꓳ ꓡꓱ ꓥ ꓟꓲ ꓮ-ꓐ-ꓡ-ꓦ ꓔꓯ ꓠꓬ ꓪꓴ-ꓢ ꓡꓰ ꓫꓸ ꓕꓱˍ ꓡꓳ꓿ ꓫꓸ ꓕꓱˍ ꓟ ꓡꓰ ꓐꓰ ꓮ-ꓐ-ꓡ-ꓦ ꓥ ꓟꓲ ꓮ ꓡꓲ ꓓꓴ ꓟꓽ ꓙꓳ꓿ ꓠꓲꓹ ꓟ ꓠꓯꓸꓼ ꓗꓪ ꓟꓽ ꓥ ꓦ ꓦ ꓟꓴ ꓟꓽ ꓗꓷ ꓡꓰ ꓮ ꓡꓲ ꓐꓯˍ ꓬꓲ ꓘꓴˍ ꓟ ꓘꓴ ꓘꓶꓽ ꓔꓯ ꓙꓵꓻˍ ꓡꓳ ꓐꓯˍ ꓡꓳ꓿ ꓮ ꓟꓯꓸ꓿ ꓮ-ꓐ-ꓡ-ꓦ ꓠꓬ ꓪꓴ-ꓢ ꓔꓯ ꓙꓵꓻˍ ꓡꓳ꓿ ꓮ ꓟꓯꓸ꓿ ꓕꓯ ꓕꓲ ꓘꓶꓽ ꓥ ꓕꓱ ꓮꓽ ꓘꓶꓸ ꓗꓹ ꓛꓲ ꓥ ꓕꓲ ꓟ ꓟꓲ ꓣꓳ ꓢꓳ ꓠꓹ ꓟ ꓬꓲ ꓪꓴꓸ ꓕꓲ ꓕꓳ ꓠꓬ ꓮ-ꓐ-ꓡ-ꓦ ꓪꓴ-ꓢ ꓔꓯ ꓙꓵꓽ ꓗꓷˍ ꓡꓳ꓿ ꓙꓵꓽˍ ꓡꓳ ꓡꓰ ꓟꓽ ꓐꓯ ꓢꓲ ꓙꓵꓽ ꓗꓷˍ ꓡꓳ ꓐꓯˍ ꓕꓲ ꓗꓪ ꓧꓪ ꓒꓴ ꓫꓵꓽ ꓥꓳ ꓡꓳꓸ ꓠꓬꓲ ꓬꓲ ꓠꓯ past tense ꓗꓷ ꓖꓶ ꓙꓳ ꓥ꓿ ꓙꓵꓽ ꓗꓷ ꓐꓱ ꓫꓵꓽ ꓙꓵꓻ ꓢꓲꓽ ꓠꓲ ꓟꓽ ꓐꓯˍ꓿ ꓮ-ꓐ-ꓡ-ꓦ ꓔꓯ ꓪꓴ-ꓢ ꓡꓰ ꓫꓸ ꓕꓱ ꓗꓷ ꓟ ꓕꓲ ꓑꓹ ꓗꓪ ꓡꓰ ꓮ-ꓐ-ꓡ-ꓦ ꓠꓬ ꓙꓵꓽ ꓗꓷꓳ ꓐꓱ ꓫꓵꓽ꓿ ꓬꓲ ꓙꓵꓽ ꓗꓷꓳ ꓙꓳ ꓪꓴ-ꓢ ꓔꓯ ꓕꓱ ꓗꓷ ꓕꓽ ꓡꓰ ꓙꓵꓽ ꓗꓷꓳ ꓐꓱ ꓫꓵꓽ꓿ ꓮ ꓡꓲ ꓥ ꓢꓶ ꓖꓳ ꓡꓱ ꓥ ꓢꓶ ꓟꓽ ꓓꓴꓽ ꓙꓽ ꓟꓬꓽ ꓠꓬꓲ ꓙꓳ ꓙꓵꓽ ꓗꓷꓳ꓿ ꓙꓵꓽ ꓗꓷ ꓗꓸ ꓠꓯꓸ ꓠꓬ ꓡꓰ ꓬꓰˍ ꓐꓯ ꓠꓬ ꓮ ꓡꓲ ꓧꓳꓽ ꓬꓰˍ ꓡꓰ ꓖꓼ ꓣꓳ꓿ ꓮ ꓡꓲ ꓧꓳꓽˍ ꓮ-ꓐ-ꓡ-ꓦ ꓟꓽ ꓥ꓾ ꓠꓴ ꓠꓬ ꓠꓴ ꓟꓵꓽ ꓔꓯ ꓛꓬꓹ ꓦꓲ꓾ ꓠꓴ ꓮꓽ ꓐꓽ ꓮ ꓟ ꓗꓷ ꓛꓬꓹ ꓦꓲ꓾ ꓠꓴ ꓫꓵꓽ ꓠꓴ ꓗꓪ ꓗꓷ ꓛꓬꓹ ꓦꓲ꓾ ꓙꓳˍ ꓟ ꓥ ꓟꓲ ꓟꓯꓻ ꓟꓽ ꓐ ꓡꓳ ꓫꓵꓽ꓾ ꓚꓱꓸ ꓟꓽ ꓐ ꓡꓳ ꓫꓵꓽ꓾ ꓮꓽ ꓙꓵ ꓖꓴ ꓙꓳ ꓥ ꓟꓲ ꓛꓬꓹ ꓦꓲ ꓐꓯˍ ꓟ ꓟꓽ ꓥ ꓡ꓿ ꓖꓳ ꓡꓱ ꓫꓵꓽ ꓫꓸ ꓕꓱ ꓗꓷ ꓠꓬ ꓮ-ꓐ-ꓡ-ꓦ ꓠꓬ ꓮꓽ ꓐꓽ ꓮ ꓟ ꓔꓯˍ ꓟꓲ ꓮ ꓠꓬꓲ ꓠꓲꓹ ꓟ ꓥꓪ ꓥ ꓟꓲ ꓙꓵꓽ ꓗꓷꓳ ꓐꓯˍ ꓟ ꓕꓱ ꓕꓲ ꓘꓶꓽ ꓗꓪ ꓐꓰ ꓪꓴ-ꓢ ꓠꓯꓸꓼ ꓗꓪ ꓙꓵꓽ ꓗꓷꓳ ꓐꓯˍ ꓟ ꓑꓶꓸ ꓓꓴ ꓠꓲ ꓬꓲ ꓙꓵꓽ ꓗꓷ ꓟ ꓑꓶꓸ ꓓꓴ ꓠꓬꓲ ꓪꓴ-ꓢ ꓗꓸ ꓠꓯꓸ ꓢꓲ ꓗꓪ ꓛꓳ ꓡꓰꓳ꓿ ꓪꓴ-ꓢ ꓗꓸ ꓠꓯꓸ ꓢꓲ ꓗꓪ ꓛꓳ ꓙꓰꓳ꓿ ꓗꓸ ꓠꓯꓸ ꓢꓴ ꓮꓽ ꓐꓽ ꓮ ꓟ ꓫꓵꓽ ꓤ ꓧꓪ ꓤ ꓮ ꓠꓬꓲ ꓛꓲ ꓬꓲ ꓟꓵꓽ ꓔꓯ ꓠꓲꓹ ꓢꓲꓽ ꓙꓬ ꓥ ꓟꓲ ꓠꓲꓹ ꓥꓳ ꓥ ꓟꓲ ꓖꓳ ꓟ ꓔꓯ ꓟꓽ ꓒꓳꓹ ꓒꓳꓹ ꓟꓲꓸ ꓙꓬ ꓫꓵ ꓗꓪ ꓪꓴ-ꓢ ꓟꓲꓸ ꓙꓬ ꓗꓪ ꓧꓳꓽˍ ꓟ ꓔꓯ ꓖꓼ ꓙꓰˍ ꓡꓳ꓿ ꓠꓬꓲꓸ ꓠꓬꓲ ꓮꓽ ꓐꓽ ꓟ ꓣꓱꓽ ꓢꓴ ꓬꓲꓼ ꓤ ꓤ ꓐꓴˍ ꓡꓰ ꓠꓬꓲꓸ ꓠꓬꓲ ꓠꓴ ꓜꓶꓻˍ ꓐꓰ ꓥꓪ ꓜꓶꓻ ꓦꓬꓼ ꓠꓬꓲ ꓗꓪ ꓮ ꓡꓲ ꓫꓵꓽ ꓦꓬꓼ ꓠꓬꓲ ꓗꓪ ꓣꓳ ꓕꓱ ꓞꓹ ꓣꓳ ꓪꓴ-ꓢ ꓔꓯ ꓦ ꓡꓱˍ ꓐꓯˍ ꓟ ꓗꓪ ꓣꓳ ꓚꓵ ꓚꓵ ꓮ-ꓐ-ꓡ-ꓦ ꓡꓰ ꓙꓵꓽ ꓗꓷ ꓢꓲ ꓣꓳ ꓛꓳ ꓔꓬ ꓟ ꓬꓲ ꓤ ꓠꓱ ꓐꓴ ꓥ ꓡ꓿ ꓮ ꓡꓲ ꓡ ꓥ ꓢꓶ ꓮ ꓡꓲ ꓥ ꓢꓶ ꓐꓯ ꓖꓪ ꓡꓯꓽ ꓘꓳ ꓡꓯꓼ ꓶꓸ ꓮ ꓮ ꓐꓰ ꓫꓱꓽ ꓔꓬ ꓟ ꓜꓶꓻ ꓦꓬꓼ ꓠꓬꓲ ꓥ ꓡ꓿ ꓠꓬꓲꓸ ꓠꓬꓲ ꓣꓳ ꓐꓱ ꓣꓳ ꓚꓲ ꓛꓬ ꓟꓲ ꓠꓬꓲ ꓓꓴ ꓫꓵꓽ ꓠꓬꓲ ꓓꓴ ꓣꓳ ꓠꓲꓹ ꓟ ꓔꓯ ꓜꓻ ꓠꓬꓲ ꓓꓴ ꓬꓲ ꓐꓯ ꓘꓶꓽ ꓥ ꓡꓳ꓿ ꓮ-ꓐ-ꓡ-ꓦ ꓠꓬ ꓬꓲ ꓚꓲ ꓛꓬ ꓮꓸ ꓫꓵ ꓗꓪ ꓟꓽ ꓓꓵꓽ ꓙꓳ ꓬꓲ ꓠꓬ ꓙꓵꓽ ꓗꓷꓳ ꓐꓯˍ ꓟ ꓪꓴ-ꓢ ꓕꓱ ꓕꓲ ꓣꓳ ꓗꓸ ꓠꓯꓸ ꓢꓲ ꓗꓪ ꓡꓯꓽ ꓘꓳ ꓐꓯˍ ꓥ ꓟꓲ ꓬꓲ ꓙꓰꓳ꓾ ꓡꓯꓼ ꓶꓸ ꓐꓯˍ ꓥ ꓟꓲ ꓬꓲ ꓙꓰꓳ꓿ ꓮ ꓡꓲ ꓕꓲ ꓒꓳꓹ ꓗꓪ ꓟꓲ ꓬꓲ ꓪꓴ-ꓢ ꓠꓲ ꓕꓲ ꓛꓱꓼ ꓡꓯꓼ ꓐꓯ ꓠꓬ ꓬꓲ ꓗꓪ ꓖꓼ ꓙꓰꓳ꓿ ꓖꓳ ꓕꓲ ꓛꓱꓼ ꓗꓪ ꓙꓰ ꓐꓯ ꓠꓬ ꓖꓳ ꓕꓲ ꓛꓱꓼ ꓗꓪ ꓖꓼ ꓙꓰꓳ꓿ ꓬꓲ ꓚꓲ ꓛꓬ ꓗꓪ ꓐꓰ ꓓꓵꓽ ꓙ ꓚꓱꓹ ꓩꓲ-ꓡꓲ꓾ ꓲ-ꓟꓳ-ꓫꓴ-ꓠꓴ ꓩꓲ-ꓡꓲ ꓕꓲ ꓟ ꓠꓲ ꓟꓽ ꓥ꓿ ꓲ-ꓟꓳ-ꓫꓴ-ꓠꓴ ꓩꓲ-ꓡꓲ ꓐꓯ ꓓꓴ ꓟ ꓠꓬ ꓡꓰ ꓫꓵꓽ ꓥ꓿ ꓣꓳ ꓘꓽ ꓜꓸ ꓟꓳ ꓕꓲ ꓟ꓾ ꓣꓳ ꓠꓲꓹ ꓟ ꓕꓱ ꓕꓲ ꓟ ꓘꓽ ꓜꓸ ꓟꓳ ꓕꓲ ꓟ ꓩꓲ-ꓡꓲ ꓕꓲ ꓟ ꓡꓰ ꓟꓽ ꓖꓼ ꓠꓬ꓿ ꓬꓲ ꓡꓯꓼ ꓒꓯꓹ ꓗꓪ ꓐꓰ ꓑꓰꓹ ꓜꓲꓽ ꓪ ꓟ ꓗꓪ ꓐꓰ ꓙꓰ ꓠꓬꓲ ꓣꓳ ꓢꓲ ꓥ꓿ ꓟꓲ ꓟꓲ ꓟ ꓦꓬꓼ ꓠꓬꓲ ꓗꓪ ꓣꓳ ꓥ ꓟꓲ ꓪꓴ-ꓢ ꓔꓯ ꓦ ꓡꓱ ꓟ ꓗꓪ ꓩꓲ-ꓡꓲ ꓓꓰ ꓟ ꓠꓲ ꓗꓹ ꓛꓲ ꓕꓽ ꓕꓲ ꓫꓵꓽ꓾ ꓟꓽ ꓗꓹ ꓛꓲ ꓕꓽ ꓕꓲ ꓫꓵꓽ꓿ ꓠꓲꓹ ꓟ ꓕꓲ ꓕꓲ ꓢꓴ ꓡ ꓐꓯ ꓠꓬ ꓮ ꓠꓹ ꓕꓲ ꓟ ꓡ ꓪꓴ-ꓢ ꓡꓰ ꓟꓲꓽ ꓬꓲ ꓪꓽ ꓟ ꓐꓯ ꓢꓲ ꓦ ꓑ ꓫꓸ ꓓꓴ ꓟ ꓙꓳ ꓡꓰ ꓟꓽ ꓗꓷ ꓡ ꓐꓯ ꓮ ꓡꓲ ꓗꓷ ꓬꓰ ꓟꓲ ꓣꓳ ꓠꓬ ꓪꓴꓸ ꓔꓲ ꓑ ꓓꓵꓽ ꓙꓽ ꓚꓱꓹ ꓠꓯꓸꓼ ꓗꓪ ꓕꓱ ꓡꓱ ꓦꓬꓼ ꓠꓬꓲ ꓗꓴꓸ ꓠꓬꓲ ꓢꓴ ꓐꓯ ꓖꓴ ꓟꓽ ꓓ꓿ ꓖꓳ ꓡꓱ ꓥ ꓟꓲ ꓕꓱ ꓗꓪ ꓮ-ꓐ-ꓡ-ꓦ ꓠꓬ ꓬꓲ ꓖꓳ ꓡꓱ ꓟꓽ ꓥ꓾ ꓬꓲ ꓠꓬ ꓕꓲ ꓐꓯ ꓙ ꓕꓲ ꓡꓰ ꓗꓸ ꓠꓯꓸ ꓢꓴ ꓗꓪ ꓖꓼ ꓙꓰ ꓔꓬ ꓡꓳ꓿ ꓲ-ꓟꓳ-ꓫꓲ-ꓠꓴ ꓕꓲ ꓟ ꓠꓬ ꓥ ꓐꓷ ꓠꓬ ꓬꓲ ꓠꓯ ꓗꓸ ꓠꓯꓸ ꓢꓴ ꓗꓪ ꓒꓳꓹ ꓡ ꓙꓰꓳ꓿ ꓮꓸ ꓫꓵ ꓑꓶꓸ ꓓꓴ ꓮ-ꓐ-ꓡ-ꓦ ꓬꓲ ꓜꓶꓻ ꓦꓬꓼ ꓠꓬ ꓒꓣꓳ-ꓢꓯꓸ ꓕꓲ ꓟ ꓥ꓿ ꓒꓣꓳ-ꓢꓯꓸ ꓐꓯ ꓕꓽ ꓠꓬ ꓮ ꓡꓲ ꓫꓵꓽ ꓐꓯ ꓐꓯ ꓠꓬ ꓕꓲ ꓕꓳꓼ ꓕꓳꓼ ꓢꓲ ꓠꓽ ꓣꓱꓽ ꓫꓵꓽ ꓟꓽ ꓥ꓾ ꓠꓬꓲꓽ ꓕꓳꓼ ꓠꓬꓲꓽ ꓖ ꓖꓼ ꓠꓽ ꓣꓱꓽ ꓫꓵꓽ ꓟꓽ ꓥ꓿ ꓕꓲ ꓖ ꓕꓲ ꓖ ꓕꓲ ꓖ ꓜꓻ ꓕꓲ ꓖ ꓜꓻ ꓕꓲ ꓖ ꓜꓻ ꓕꓲ ꓖ ꓖ ꓢꓲ ꓠꓲ ꓖ ꓐꓲ ꓡꓰ ꓗꓪ ꓛꓲ ꓛꓲ ꓒꓯꓹ ꓖꓼ ꓕꓽ ꓛꓲ ꓖ ꓖꓼ ꓕꓯ ꓖ ꓐꓲ ꓡꓰ ꓗꓪ ꓛꓲ ꓖ ꓠꓴ ꓫꓵꓽ ꓙ ꓫꓱꓽ ꓓꓴ ꓫꓬꓼ ꓙꓰ ꓥ꓿ ꓮꓽ ꓟꓲ ꓦ ꓡꓱ ꓓꓳ ꓟ ꓟꓲ ꓮꓽ ꓟꓲ ꓪꓽ ꓘꓴ ꓓꓳ ꓟ ꓐꓯ ꓦ ꓠꓯꓼ ꓘꓴ ꓟꓽ ꓛꓲ ꓐꓱ ꓫꓵꓽ ꓟꓽ ꓥ꓿ ꓖꓳ ꓡꓱ ꓮ-ꓐ-ꓡ-ꓦ ꓔꓯ ꓘꓴ ꓟ ꓦꓬꓼ ꓠꓬꓲ ꓠꓬ ꓠꓲꓹ ꓞ ꓒꓬꓱꓼ ꓡ ꓟ ꓟꓽ ꓙꓳ꓿ ꓮꓽ ꓜ ꓮꓽ ꓜ ꓮꓽ ꓜ ꓮꓽ ꓜ ꓠꓬꓲꓸ ꓠꓬꓲ ꓣꓳ ꓜꓶꓻ ꓦꓬꓼ ꓠꓬꓲ ꓟ ꓕꓲ ꓧꓳꓸ ꓠꓬ ꓪꓴ-ꓢ ꓡꓰ ꓟꓲꓽ ꓬꓰ ꓡ ꓟ ꓠꓬ ꓮ ꓠꓯ ꓪꓴ-ꓢ ꓠꓲꓹ ꓞ ꓬꓰ ꓡꓯꓼ ꓟ ꓮ ꓟꓬ ꓔꓲ ꓡꓯꓼ ꓓꓰꓽ ꓟꓲ ꓪꓴ-ꓢꓺꓳ꓿ ꓞꓽ ꓞꓽ ꓬꓰ ꓡꓯ ꓪꓴ ꓥꓪ ꓔꓲ ꓠꓲꓹ ꓞ ꓠꓲꓹ ꓫꓵ ꓠꓲꓹ ꓠꓲꓹ ꓟ ꓕꓲ ꓕꓲ ꓟ ꓟ ꓮꓽ ꓘꓶꓸ ꓒꓬꓱꓼ ꓡ ꓝꓲ ꓠꓲꓹ ꓫꓵ ꓟ ꓐꓲ ꓞꓹ ꓟ ꓣꓳ ꓙꓲ-ꓢꓴ ꓞꓲ ꓤ ꓐꓯ ꓖꓴ ꓟꓽ ꓓ꓿ ꓖꓳ ꓡꓱ ꓥ ꓟꓲ ꓮ ꓐꓶ ꓡ ꓕꓲ ꓕꓲ ꓣꓳ ꓔꓯ ꓡꓳꓸ ꓠꓬꓲ ꓕꓯ ꓮ-ꓐ-ꓡ-ꓦ ꓕꓲ ꓕꓲ ꓣꓳ ꓞꓲ ꓦꓬꓼ ꓠꓬꓲ ꓡꓳꓸ ꓠꓬꓲ ꓕꓯ ꓠꓬ ꓬꓲ ꓠꓬ ꓒꓣꓳ-ꓢꓯꓸ ꓕꓲ ꓟ ꓗꓪ ꓕꓱ ꓡꓰ ꓕꓲ ꓚ ꓕꓲ ꓚ ꓕꓲ ꓚ ꓕꓱ ꓡꓱ ꓖꓳꓼ ꓠꓬ ꓖꓳ ꓡꓱ ꓖꓳꓼ꓾ ꓕꓱ ꓡꓱ ꓖꓳꓼ ꓠꓬ ꓖꓳ ꓡꓱ ꓖꓳꓼ꓿ ꓪꓴ-ꓢ ꓠꓬ ꓮ ꓡꓲ ꓬꓲ ꓔꓯ ꓧꓳꓽ ꓔꓬ ꓟ꓾ ꓬꓲ ꓔꓯ ꓮ ꓡꓲ ꓟ ꓐꓯ ꓔꓬ ꓟ꓾ ꓮ ꓡꓲ ꓫꓸ ꓕꓱ ꓔꓬ ꓟ ꓔꓯ ꓫꓸ ꓕꓱ ꓘꓶꓽ ꓔꓯ꓾ ꓪꓴ-ꓢ ꓬꓲ ꓔꓯ ꓟꓳꓸ ꓖꓶ ꓔꓬ ꓟ ꓐꓯ ꓘꓶꓽ ꓔꓯ ꓓꓰꓽ ꓖꓼ ꓔꓬ ꓟ ꓛꓳ ꓔꓬ ꓟ ꓮ-ꓐ-ꓡ-ꓦ ꓕꓲ ꓕꓲ ꓣꓳ ꓥ ꓐꓷ꓿ ꓖꓳ ꓠꓬꓲ ꓣꓳ ꓜꓶꓻ ꓦꓬꓼ ꓠꓬꓲ ꓗꓪ ꓟꓲ ꓮꓽ ꓐ ꓟ ꓣꓳ ꓢꓴ ꓬꓲꓼ ꓠꓬ ꓤ ꓐꓴ ꓡꓰ ꓣꓳ ꓦ ꓡꓱ ꓐꓳ ꓔꓬ ꓟ ꓪꓴ-ꓢ ꓕꓲ ꓕꓲ ꓣꓳ ꓗꓸ ꓠꓯꓸ ꓢꓲ ꓗꓪ ꓣꓳ ꓙꓵꓻ ꓗꓷ ꓕꓯ ꓣꓳ ꓠꓬ ꓡꓰ ꓥ꓿ ꓣꓳ ꓠꓬ ꓖꓳ ꓕꓲ ꓖꓳ ꓕꓲ ꓖꓳ ꓖꓳ ꓙꓳ ꓙ ꓚꓱꓹ ꓗꓪ ꓖꓰ ꓓꓴ ꓟꓽ ꓥꓳ꓿ ꓣꓳ ꓠꓬ ꓡꓰ ꓫꓵꓽ ꓗꓪ ꓖꓰ ꓓ꓾ ꓣꓳ ꓠꓬ ꓠꓲꓹ ꓟ ꓠꓯꓸꓼ ꓗꓪ ꓐꓰ ꓦ ꓠꓯꓸꓼ ꓗꓪ ꓐꓰ ꓢꓲ ꓣꓴ ꓗꓴˍ ꓟ ꓓꓲ-ꓢꓷ-ꓟꓯꓼ ꓐꓯ ꓠꓴ ꓟ ꓔꓯ ꓟ ꓢꓲ-ꓑꓱ-ꓛꓴ ꓓꓲ-ꓢꓷ-ꓟꓯꓼ꓾ ꓠꓲꓹ ꓟ ꓠꓯꓸꓼ ꓗꓪ ꓦ ꓠꓯꓸꓼ ꓗꓪ ꓐꓰ ꓢꓲ ꓣꓴ ꓓꓳ ꓡ ꓟ ꓢꓲ ꓣꓴ ꓐ ꓡ ꓟ ꓕꓱ ꓡꓱ ꓫꓵꓽ ꓡꓯꓼ ꓫꓴ ꓕꓱ ꓡꓱ ꓫꓵꓽ ꓦ ꓧꓳꓽ ꓟꓳꓸ ꓖꓶˍ ꓟ ꓗꓪ ꓐꓰ ꓣꓳ ꓛꓳ ꓫꓱꓽ ꓠ ꓗꓹ ꓡꓳ꓿ ꓣꓳ ꓚꓲ ꓛꓬ ꓲ-ꓟꓳ-ꓫꓲ-ꓠꓴ ꓩꓲ-ꓡꓲ ꓓꓰ ꓟ ꓟ ꓠꓲ ꓡꓰ ꓙꓲ ꓚꓪ ꓐꓷˍ ꓠꓬ ꓣꓳ ꓠꓬ ꓗꓸ ꓠꓯꓸ ꓢꓴ ꓒꓳꓹ ꓬꓲꓼ ꓠꓹ ꓟ ꓠꓯ ꓮꓽ ꓘꓶꓸ ꓢ꓿ ꓣꓳ ꓘꓽ ꓜꓽ ꓟꓳ ꓕꓲ ꓟ ꓔꓯ ꓣꓳ ꓓꓵꓽ ꓙꓽ ꓔ ꓟ ꓕꓲ ꓑꓹ ꓕꓲ ꓒꓳꓹ ꓓꓵꓽ ꓙꓽ ꓗꓴˍ ꓟ ꓠꓲꓹ ꓟ ꓕꓲ ꓔꓱꓹ ꓙꓳˍ ꓡꓳ꓿ ꓖꓳ ꓟ ꓠꓯꓸꓼ ꓗꓪ ꓮꓽ ꓘꓶꓸ ꓠꓯꓸ ꓡ ꓟ ꓕꓲ ꓔꓱꓹ ꓠꓬ ꓦ ꓕꓲ ꓔꓱꓹ ꓗꓪ ꓥ ꓡꓳ꓿ ꓦ ꓕꓲ ꓔꓱꓹ ꓟ spiritual level ꓖꓳ ꓕꓲ ꓟ ꓟ ꓗꓪ ꓣꓳ ꓕꓳ ꓛꓲ ꓕꓯ ꓢꓲ ꓠꓬꓲ ꓣꓳ ꓠꓬ ꓕꓶꓻ ꓡꓰ ꓟ ꓒꓬꓱꓼ ꓡꓳ ꓫꓵꓽ ꓥ ꓐꓯ ꓓꓴ ꓗꓪ ꓟꓳꓻ ꓟꓳ ꓐ ꓡ ꓡꓳ꓿ ꓖꓳ ꓡꓱ ꓠꓬꓲ ꓠꓬꓲ ꓮ ꓟ ꓮ ꓟ ꓥ ꓟꓬ ꓡꓱ ꓫꓵꓽ ꓗꓪ ꓥ ꓟꓲ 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 ꓦꓬꓼ ꓠꓬꓲ ꓗꓪ ꓠꓬ ꓣꓳ ꓢꓲ ꓣꓳ ꓠꓹ ꓟ ꓦꓬꓼ ꓠꓬꓲ ꓒꓬꓱꓼ ꓡꓳ꓿ ꓮ-ꓐ-ꓡ-ꓦ ꓡꓰ ꓐꓰ ꓢꓲ ꓣꓳ ꓗꓪ ꓟ ꓦ ꓗꓪ ꓟ ꓢꓲ ꓣꓳ ꓠꓲꓹ ꓕꓲ ꓟ ꓙꓳ ꓠ ꓔ꓿ ꓮ-ꓐ-ꓡ-ꓦ ꓠꓬ ꓬꓲ ꓠꓬ ꓢꓲ ꓣꓳ ꓥꓳꓽ ꓡꓰ ꓟ ꓙꓳ꓿ ꓕꓲ ꓞꓲꓼ ꓕꓲ ꓑ ꓟ ꓪꓴ-ꓢ ꓡꓰ ꓬꓲ ꓔꓯ ꓘꓴꓻ ꓕꓯ ꓠꓬ ꓕꓲ ꓟ ꓠꓬ ꓕꓲ ꓕꓲ ꓣꓳ ꓠꓬ ꓚꓵ ꓚꓵ ꓟ ꓪꓴ-ꓢ ꓥꓳ ꓐꓯ ꓢꓲ ꓬꓲ ꓙꓵꓽ ꓗꓷꓳ ꓐꓯ꓿ ꓕꓲ ꓟ ꓡꓱ ꓫꓵꓽ ꓥ ꓢꓲ ꓬꓲ ꓕꓲ ꓡꓱ ꓫꓵꓽ ꓟꓽ ꓗꓷ ꓡꓰ꓿ ꓮꓸ ꓫꓵ ꓑꓶꓸ ꓓꓴ ꓬꓲ ꓠꓯꓸꓼ ꓗꓪ ꓕꓶꓻ ꓞꓹ ꓟ ꓢꓲ ꓠꓲꓹ꓾ ꓬꓲ ꓠꓯꓸꓼ ꓗꓪ ꓙꓳˍ ꓟ ꓠꓲꓹ ꓟ ꓕꓶꓻ ꓞꓹ ꓟ ꓢꓲ ꓠꓲꓹ ꓕꓲ ꓟ ꓙꓳˍ ꓬꓲ ꓔꓯ꓿ ꓢꓲ ꓠꓲꓹ ꓕꓲ ꓕꓲ ꓟ ꓟ ꓗꓪ ꓬꓲ ꓢꓲ ꓐ ꓡꓳ ꓫꓵꓽ ꓥ꓿ ꓡ ꓞꓳ ꓚꓲ ꓛꓬ ꓗꓪ ꓐꓰ ꓲ-ꓟꓳ-ꓫꓲ-ꓠ ꓕꓲ ꓒꓳꓹ ꓗꓪ ꓬꓲ ꓓꓵꓽ ꓙ ꓚꓱꓹ ꓗꓪ ꓢꓲ ꓓꓳ ꓡ ꓐꓷˍ ꓠꓬ ꓠꓲꓽ ꓠꓬ ꓬꓲ ꓦ ꓬꓲ ꓔꓴ ꓪꓯ ꓖꓴ ꓟꓽ ꓓ꓿ ꓠꓲꓽ ꓐꓬꓱꓽ ꓢꓲ ꓐꓬꓱꓽ ꓠꓬ ꓐꓯ ꓖꓴ ꓟꓽ ꓓ꓿ ꓕꓲ ꓟ ꓔꓯ ꓮ ꓣꓳ ꓟꓬ ꓢꓶꓽ ꓗꓪ ꓟꓳꓻ ꓐ ꓡ ꓟ ꓔꓯ ꓮ ꓕꓲ ꓟ ꓤ ꓠꓶꓸ ꓤ ꓪꓽ ꓠꓬꓲ ꓠꓬꓲ ꓔ ꓠꓲ ꓕꓲ ꓟ ꓤ ꓢꓲ ꓩꓴ ꓢꓯꓼ ꓐꓯ ꓐꓷˍ ꓥꓳ꓿ ꓮ ꓖꓳ ꓟ ꓤ ꓠꓶꓸ ꓤ ꓪꓽ ꓠꓬꓲ ꓠꓬꓲ ꓔ ꓠꓲ ꓖꓳ ꓟ ꓤ ꓐꓷ ꓬꓰ ꓐ ꓡ ꓥ ꓔꓯ ꓬꓰ ꓙ ꓐ ꓡ ꓥ ꓔꓯ ꓪꓴꓸ ꓟ ꓢꓲ ꓥꓳ ꓡ꓿ ꓖꓳ ꓡꓱ ꓥ ꓟꓲ ꓮ-ꓐ-ꓡ-ꓦ ꓠꓬ ꓟꓬ ꓢꓶꓽ ꓗꓪ ꓐꓰ ꓟꓽ ꓟꓳ꓾ ꓟꓽ ꓟꓳ ꓥ ꓟꓲ ꓬꓲ ꓠꓲꓹ ꓟ ꓠꓯꓸ ꓗꓪ ꓙꓽ ꓗꓴꓸ ꓠꓲꓹ ꓪꓴ-ꓢ ꓗꓪ ꓡ ꓟ ꓢꓲ ꓠꓲꓹ ꓗꓪ ꓐꓰ ꓪꓴ-ꓢ ꓔꓯ ꓢꓲ ꓐ ꓡ ꓡꓳ꓿ ꓮ ꓟꓯ꓿ ꓠꓴ ꓐꓰ ꓥ ꓟꓳꓻ ꓟꓽ ꓐ ꓡ ꓟ ꓜꓲꓽ ꓟꓽ ꓐ ꓡ ꓟ ꓔꓯ ꓢꓲ ꓐ ꓡ ꓟ ꓕꓲ ꓟ ꓠꓬ ꓪꓴ-ꓢ ꓗꓪ ꓡ ꓟ ꓔꓱꓹ ꓚꓵˍ ꓟ ꓦ ꓔꓱꓹ ꓚꓵˍ ꓟ ꓬꓲ ꓙꓽ ꓗꓴꓸ ꓠꓲꓹ ꓗꓪ ꓢꓲ ꓐ ꓡꓳ ꓢꓲ ꓥ꓿ ꓟꓲ ꓟꓲ ꓠꓴ ꓚꓲ ꓛꓬ ꓟꓳꓻ ꓐ ꓡ ꓟ ꓣꓳ ꓓꓵꓽ ꓙꓽ ꓐ ꓡ ꓟ ꓣꓳ ꓣꓳ ꓢꓯꓼ ꓕꓵꓼ ꓐ ꓡ ꓟ ꓣꓳ ꓕꓱ ꓐ ꓡ ꓟ ꓗꓪ ꓕꓲ ꓔꓱꓹ ꓗꓪ ꓐꓬ ꓡꓰ ꓢꓲ ꓣꓴ ꓐ ꓡ ꓐꓷˍ ꓠꓬ ꓢꓲ ꓩ ꓐꓷˍ ꓠꓬ ꓣꓳ ꓢꓲ ꓥꓳ ꓡꓰ꓿ ꓖꓳ ꓠꓬꓲ ꓠꓬ ꓮ-ꓐ-ꓡ-ꓦ ꓜꓲꓼ ꓠꓬꓲ ꓗꓪ ꓣꓳ ꓠꓯꓸꓼ ꓗꓪ ꓟ ꓡꓰ ꓢꓲ ꓣꓴ ꓠ ꓔ꓾ ꓔꓱꓹ ꓚꓵˍ ꓟ ꓪꓴ-ꓢ ꓠꓯꓸꓼ ꓗꓪ ꓡꓰ ꓛꓳ ꓠ ꓔ꓾ ꓔꓱꓹ ꓚꓵˍ ꓟ ꓪꓴ-ꓢ ꓐꓬ ꓡꓰ ꓙꓻ ꓡꓯꓽ ꓘꓳ ꓠ ꓔ꓾ ꓟꓲ ꓠꓯ ꓦꓬꓼ ꓠꓬꓲ ꓠꓬꓲ ꓠꓬ ꓙꓲ ꓣꓴ ꓓꓴ ꓥꓳ꓿ ꓟꓲ ꓠꓯ ꓠꓬ ꓠꓻ ꓪꓴꓽ ꓔꓬ ꓟ ꓦꓬꓼ ꓠꓬꓲ ꓥ ꓡꓳ꓿ ꓡꓯꓽ ꓘꓳ ꓒꓳꓹ ꓥ ꓟꓲ ꓦ ꓡꓱ ꓐꓳ ꓓꓴ ꓟꓽ ꓙꓳ꓾ ꓡꓯꓼ ꓶꓸ ꓒꓳꓹ ꓥ ꓟꓲ ꓦ ꓡꓱ ꓐꓳ ꓓꓴ ꓟꓽ ꓙꓳ꓿ ꓡꓯꓽ ꓘꓳ ꓥ ꓟꓲ ꓐꓯ ꓖꓴ ꓟꓽ ꓓ꓾ ꓡ ꓞꓳ ꓠꓬ ꓓꓳꓽ ꓡꓰ ꓖꓴ꓾ ꓡꓯꓼ ꓶꓸ ꓥ ꓟꓲ ꓓꓳꓽ ꓡꓰ ꓖꓴ꓾ ꓣꓳ ꓮ ꓗꓪ ꓒꓳꓹ ꓡꓰ ꓐꓯ꓿ ꓣꓳ ꓒꓳꓹ ꓠꓹ ꓟ ꓕꓲ ꓚꓱꓹ ꓙꓳˍ ꓥ꓿ ꓮ-ꓐ-ꓡ-ꓦ ꓕꓲ ꓞꓲꓼ ꓕꓲ ꓑ ꓪꓴ-ꓢ ꓬꓲ ꓬꓲ ꓪꓴꓸ ꓙꓵꓽ ꓗꓷ ꓟ ꓪꓴ-ꓢ ꓕꓲ ꓟ ꓔꓯ ꓕꓲ ꓟ ꓔꓯ ꓟꓳꓼ ꓣꓳ ꓒꓳꓹ ꓠꓬ ꓡꓳ꓿ ꓖꓳ ꓟ ꓗꓪ ꓐꓰ ꓣꓳ ꓡꓲꓹ ꓙꓰ ꓐ ꓡ ꓥꓳ꓿ ꓖꓳ ꓡꓱ ꓠꓬꓲ ꓪꓴ-ꓢ ꓡꓰ ꓮ-ꓐ-ꓡ-ꓦ ꓔꓯ ꓘꓴꓻ ꓕꓯ ꓮꓽ ꓢꓳ ꓑ ꓬꓲ ꓔꓬ ꓟ ꓟꓵꓽ ꓗꓪ ꓓꓰꓽ ꓔꓬ ꓝꓲˍ ꓟ ꓟꓶ ꓖꓳ ꓗꓪ ꓐꓰ ꓬꓲ ꓔꓯ ꓘꓴꓻ ꓓꓳ ꓩꓴ ꓡ ꓡꓳ꓿ ꓠꓬꓲꓸ ꓠꓬꓲ ꓠꓴ ꓐꓰ ꓥꓪ ꓔꓯ ꓥ ꓟꓲ ꓣꓳ ꓓꓵꓽ ꓙ ꓚꓱꓹ ꓟꓲ ꓠꓯ ꓠꓲꓹ ꓡꓶꓽ ꓗꓪ ꓐꓰ ꓣꓳ ꓔꓯ ꓪꓴ-ꓢ ꓡꓰ ꓘꓴ ꓓꓳ ꓔꓬ ꓡꓳ꓿ ꓮ ꓟꓯ꓿ ꓠꓬꓲꓸ ꓠꓬꓲ ꓠꓴ ꓮꓽ ꓟꓲ ꓓꓵꓽ ꓙ ꓗꓷ ꓟ ꓠꓬꓲ ꓫꓵ ꓓꓵꓽ ꓙ ꓗꓷ ꓟ ꓠꓴ ꓓꓵꓽ ꓙ ꓚꓱꓹ ꓐꓲ ꓡꓵ ꓗꓪ ꓐꓰ ꓣꓳ ꓔꓯ ꓘꓴ ꓓꓳ ꓡ ꓢꓲ ꓖꓳ ꓟ ꓗꓪ ꓐꓰ ꓘꓴ ꓓꓳ ꓡ ꓢꓲ ꓣꓳ ꓔꓯ ꓠꓬ ꓬꓲ ꓫꓵꓼ ꓦꓬꓼ ꓠꓬꓲ ꓠꓯꓸꓼ ꓗꓪ ꓣꓳ ꓔꓯ ꓘꓴ ꓓꓳ ꓩꓴ ꓡ ꓘꓴ ꓓꓳ ꓩꓴ ꓡ ꓡꓳ꓿ ꓬꓲ ꓫꓵꓼ ꓦꓬꓼ ꓠꓬꓲ ꓐꓯ ꓟ ꓬꓲ ꓘꓴꓽ ꓗꓪ ꓘꓴ ꓓꓳ ꓡ ꓟ ꓗꓪ ꓠꓬ ꓬꓲ ꓫꓵꓼ ꓶꓼ ꓤ ꓫꓵꓸ ꓤ ꓬꓲ ꓫꓵꓼ ꓟꓶ ꓥꓳ꓿ ꓠꓴ ꓞꓳ ꓙꓳ ꓠꓹ ꓟ ꓗꓪ ꓠꓴ ꓠꓯꓸꓼ ꓗꓪ ꓶꓼ ꓛꓳ ꓫꓱꓸ ꓙꓳ ꓟ ꓬꓲ ꓫꓵꓼ ꓪꓴ-ꓢ ꓐꓯ ꓶꓼ ꓛꓳ ꓫꓱꓸ ꓙꓳ ꓬꓲ ꓫꓵꓼ ꓥ ꓟꓲ ꓠꓴ ꓘꓴ ꓣꓴ ꓟꓶ ꓥꓳ꓿ ꓖꓳ ꓠꓬꓲ ꓠꓬꓲ ꓮ ꓡꓲ ꓟ ꓦꓬꓼ ꓠꓬꓲ ꓜꓶꓻ ꓦꓬꓼ ꓠꓬꓲ ꓗꓪ ꓐꓰ ꓪꓴ-ꓢ ꓡꓰ ꓘꓴ ꓓꓳ ꓔꓬ ꓟ ꓠꓬ ꓬꓲ ꓡꓱ ꓬꓲ ꓐꓲꓽ ꓪꓴ-ꓢ ꓠꓲꓹ ꓒꓳꓹ ꓟ ꓬꓲ ꓗꓹ ꓟꓽ ꓛꓵꓽ ꓟ ꓦꓬꓼ ꓠꓬꓲ ꓗꓪ ꓐꓰ ꓣꓳ ꓔꓯ ꓠꓬ ꓠꓬꓲ ꓟꓳꓻ ꓓꓴ ꓐꓰ ꓗꓹ ꓛꓲ ꓟ ꓬꓲ ꓫꓵꓼ ꓦꓬꓼ ꓠꓬꓲ ꓬꓲ ꓫꓵꓼ ꓬꓲ ꓙꓲ ꓗꓪ ꓣꓳ ꓔꓯ ꓘꓴ ꓓꓳ ꓔꓬ꓿ ꓖꓳ ꓡꓱ ꓥ ꓟꓲ ꓬꓲ ꓗꓪ ꓘꓴ ꓓꓳ ꓟ ꓜꓶꓻ ꓦꓬꓼ ꓠꓬꓲ ꓠꓬ ꓟꓽ ꓢ꓿ ꓮꓸ ꓫꓵ ꓑꓶꓸ ꓟꓬ ꓢꓶꓽ ꓟꓲ ꓤꓲ ꓙꓰ ꓠꓽ ꓔꓬꓳ꓿ ꓖꓳ ꓡꓱ ꓥ ꓟꓲ ꓟꓬ ꓢꓶꓽ ꓠꓬ ꓟꓲꓸ ꓔꓬ ꓟ ꓡꓰ ꓐꓰ ꓟꓬ ꓔꓶ ꓕꓲ ꓣꓳ ꓡꓰ ꓐꓰ ꓫꓱꓽ ꓔꓬ ꓥ ꓟꓲ ꓠꓲꓹ ꓟ ꓠꓯꓸꓼ ꓗꓪ ꓦ ꓟꓬ ꓢꓶꓽ ꓠꓬ ꓒꓴ ꓔꓬ ꓡꓳ꓿ ꓮ ꓟꓯ꓿ ꓠꓲꓹ ꓟ ꓠꓯꓸꓼ ꓗꓪ ꓐꓰ ꓪꓴ-ꓢ ꓖꓶ ꓔ ꓟ ꓦ ꓟꓬ ꓢꓶꓽ ꓠꓯ ꓔꓶ ꓖꓶ ꓔꓬ꓿ ꓪꓴ-ꓢ ꓖꓳ ꓕꓲ ꓣꓳ ꓔꓯ ꓙꓵꓻ ꓗꓷ ꓕꓯ ꓠꓴ ꓦ ꓟꓬ ꓢꓶꓽ ꓟꓶ ꓥꓳ꓿ ꓦ ꓟꓬ ꓢꓶꓽ ꓦ ꓠꓲꓹ ꓟ ꓖꓳ ꓟ ꓠꓬ ꓫꓵꓽ ꓥ꓾ ꓪꓴ-ꓢ ꓔꓯ ꓜꓽ ꓜꓲꓼ ꓐ ꓡ ꓟ꓾ ꓪꓴ-ꓢ ꓔꓯ ꓧꓪ ꓗꓴ ꓟ꓾ ꓪꓴ-ꓢ ꓔꓯ ꓢꓷꓸ ꓐ ꓡ ꓟ꓾ ꓪꓴ-ꓢ ꓥꓳ ꓐꓰ ꓕꓲ ꓕꓲ ꓣꓳ ꓟ ꓚꓵ ꓚꓵ ꓪꓴ-ꓢ ꓥꓳ ꓐꓰ ꓣꓳ ꓢꓲ ꓗꓴ ꓟ ꓢꓲ ꓠꓲꓹ ꓕꓲ ꓟ ꓔꓯ ꓐꓯ ꓡꓳ꓿ ꓠꓬꓲꓸ ꓠꓬꓲ ꓟꓲ ꓠꓯ ꓗꓪ ꓣꓳ ꓮꓸ ꓫꓵ ꓥ꓾ ꓟꓲ ꓟꓲ ꓡ ꓞꓳ ꓠꓬ ꓐꓯ ꓖꓴ ꓟꓽ ꓓ꓾ ꓟꓲ ꓓꓳꓽ ꓙꓳ ꓢꓴ ꓟꓲ ꓙꓳ꓾ ꓜꓽ ꓘꓹ ꓒ ꓜꓽ ꓘꓹ ꓟ ꓟꓲ ꓐꓯ ꓖꓴ ꓟꓽ ꓓ꓾ ꓫꓸ ꓕꓱ ꓗꓴꓸ ꓢꓴ ꓟꓲ ꓐꓯ ꓖꓴ ꓟꓽ ꓓ꓾ ꓟꓸ ꓟꓲ ꓚ ꓪꓽ ꓠꓬꓲ ꓢꓴ ꓥ ꓟꓲ ꓐꓯ ꓖꓴ ꓟꓽ ꓓ꓿ ꓖꓳ ꓡꓱ ꓥ ꓟꓲ ꓣꓳ ꓠꓬ ꓟꓸ ꓟꓲ ꓚ ꓪꓽ ꓠꓬꓲ ꓒ ꓥ ꓘꓶꓽ꓾ ꓟꓶꓽ ꓡꓶꓻ ꓢꓸ ꓒ ꓥ ꓘꓶꓽ꓾ ꓓꓻ ꓒ ꓥ ꓘꓶꓽ꓾ ꓢꓲ ꓒ ꓥ ꓘꓶꓽ꓾ ꓪꓴ-ꓢ ꓔꓯ ꓖꓼ ꓪ ꓡꓰ ꓠꓹ ꓟ ꓮꓽ ꓘꓶꓸ ꓣꓳ ꓚꓬ ꓡꓳ꓿ ꓮ ꓟꓯ꓿ ꓪꓴ-ꓢ ꓗꓸ ꓠꓯꓸ ꓫꓵ ꓗꓪ ꓛꓳ ꓪ ꓡꓰ ꓠꓹ ꓟ ꓮꓽ ꓘꓶꓸ ꓣꓳ ꓚꓬ ꓥ꓿ ꓪꓴ-ꓢ ꓠꓯꓸꓼ ꓗꓪ ꓛꓳ ꓕꓯ ꓮ-ꓐ-ꓡ-ꓦ ꓬꓲ ꓕꓲ ꓦꓲ ꓬꓲ ꓬꓲ-ꓢ ꓤ ꓐꓴ ꓡꓰ ꓥꓪ ꓞꓳ ꓤ ꓪꓴ-ꓣ ꓟꓵꓽ ꓗꓪ ꓔꓬ ꓟ ꓡ ꓞꓳ ꓮꓽ ꓙꓵ ꓛꓳ ꓔꓬ ꓟ ꓥ꓿ ꓪꓴ-ꓣ ꓟꓵꓽ ꓗꓪ ꓔꓬ ꓟ ꓡ ꓞꓳ ꓮꓽ ꓙꓵ ꓠꓲꓽ ꓐꓬꓱꓽ ꓫꓵ ꓐꓬꓱꓽ ꓔꓯ ꓖꓳ ꓡꓱ ꓓꓴ ꓕꓵꓼ ꓔꓬ ꓢꓰꓽ꓿ ꓪꓴ-ꓢ ꓗꓸ ꓠꓯꓸ ꓫꓵ ꓗꓪ ꓛꓳ ꓢꓴ ꓠꓬ ꓠꓵˍ ꓡꓳ꓿ ꓠꓬꓲ ꓠꓬꓲ ꓟꓲ ꓠꓯ ꓗꓪ ꓠꓬ ꓞꓳ ꓤ ꓐꓯ ꓖꓴ ꓟꓽ ꓓ ꓙꓲꓽ ꓢꓲ ꓟꓸ ꓟꓲ ꓚ ꓒ ꓟꓲ ꓐꓯ ꓖꓴ ꓟꓽ ꓓ꓿ ꓖꓳ ꓗꓪ ꓮꓽ ꓧꓪꓹ ꓪꓴ-ꓢ ꓔꓬ ꓛꓳ ꓓꓵꓽ ꓙꓽ ꓔꓬ ꓟꓲ ꓔꓬ ꓥꓳ꓾ ꓓꓵꓽ ꓙꓽ ꓟꓲ ꓓꓵꓽ ꓙꓽ ꓥꓳ ꓡꓰ ꓥꓳ꓿ ꓠꓴ ꓦꓲ ꓗꓪ ꓠꓴ ꓙ ꓚ ꓗꓪ ꓪꓴ-ꓢ ꓔꓬ ꓡꓳ꓿ ꓖꓪ ꓬꓲ ꓒꓴ ꓞꓳ ꓤ ꓪꓽ ꓠꓬꓲ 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 ꓟ ꓗꓪ ꓔꓬ ꓫꓵ ꓟ ꓥ꓿ ꓞꓳ ꓤ ꓟꓶ ꓔꓴ ꓜꓲ ꓟ ꓗꓪ ꓓꓰꓽ ꓗꓪ ꓗꓹ ꓛꓲ ꓟꓴ ꓛꓲ ꓫꓱ ꓖꓶ ꓠꓲ ꓬꓰ ꓟ ꓗꓪ ꓔꓬ ꓐ ꓡ ꓟ ꓪꓴ-ꓢ ꓟꓽ ꓥ ꓢꓰꓽ꓿ ꓪꓴ-ꓢ ꓠꓬꓲ ꓠꓴ ꓬꓲ ꓔ ꓖꓴ ꓗꓪ ꓠꓴ ꓬꓲ ꓔ ꓐꓳ ꓗꓪ ꓠꓴ ꓜꓽ ꓜꓽ ꓔꓶ ꓗꓪ ꓜꓽ ꓜꓽ ꓗꓪ ꓗꓪ ꓮꓽ ꓙꓵ ꓗꓪ ꓖꓳ ꓕꓲ ꓣꓳ ꓠꓴ ꓙꓲ ꓖꓳ ꓕꓲ ꓣꓳ ꓔꓯ ꓙꓲ ꓗꓷ ꓐꓷ ꓠꓬ ꓪꓴ-ꓢ ꓖꓳ ꓟ ꓠꓴ ꓐꓰ ꓔꓬ꓿ ꓖꓳ ꓠꓬꓲ ꓟꓲ ꓠꓯ ꓞꓳ ꓤ ꓗꓪ ꓓꓵꓽ ꓙ ꓠꓬꓲ ꓔ ꓣꓳ ꓠꓬ ꓮꓽ ꓘꓶꓸ ꓓꓵꓽ ꓙ ꓥꓳ ꓡꓰ ꓫꓵ ꓐꓯ ꓖꓴ ꓟꓽ ꓓ ꓬꓲ ꓤ ꓤ ꓐꓴ ꓡꓰ꓿ ꓣꓳ ꓠꓬ ꓟꓬ ꓢꓶꓽ ꓟꓳꓻ ꓐ ꓡ ꓟ ꓗꓪ ꓡꓳꓸ ꓐ ꓡ ꓟ ꓕꓲ ꓔꓱꓹ ꓗꓪ ꓡꓰ ꓣꓳ ꓖꓼ ꓔꓬ ꓟ ꓑꓶꓸ ꓓꓴ ꓠꓲ ꓮꓽ ꓧꓪꓹ ꓧꓪ ꓮ ꓕꓯꓽ ꓕꓯ ꓣꓳ ꓠꓬ ꓢꓲ ꓣꓳ ꓟ ꓠꓲꓹ ꓟ ꓢꓲ ꓣꓳ ꓟ ꓚꓱꓹ ꓗꓪ ꓢꓲ ꓣꓳ ꓥꓳꓽ ꓡꓰ ꓟ ꓘꓶꓸ ꓙꓳ꓿ ꓳ ꓕꓱ ꓡꓱ ꓐꓴ ꓫꓵꓽ꓾ ꓳ ꓥꓳꓽ ꓣꓳ ꓟ꓾ ꓳ ꓛꓬ ꓡꓰ ꓟ꓾ ꓕꓱ ꓡꓱ ꓢꓷꓸ ꓐꓴ ꓫꓵꓽ ꓐꓯ ꓠꓴ ꓮꓽ ꓘꓶꓸ ꓑ ꓙꓽ ꓠꓬ ꓣꓳ ꓡꓰ ꓢꓴ ꓥꓳꓽ ꓗꓪ ꓧꓶꓸ ꓕꓯ ꓡꓰ ꓕꓱ ꓡꓱ ꓐꓯ ꓜꓳꓽ ꓠ ꓔꓳ ꓫꓵꓽ꓿ ꓕꓱ ꓟ ꓟꓽ ꓥ ꓢꓲꓽ ꓐꓷˍ ꓟ ꓕꓱ ꓡꓱ ꓐꓷˍ ꓐꓯ ꓠꓴ ꓮ ꓕꓯꓽ ꓟ ꓕꓯ ꓕꓱ ꓡꓱ ꓫꓵꓽ ꓣꓳ ꓑ ꓙꓽ ꓚꓳˍ ꓡꓳ꓿ ꓖꓳ ꓡꓱ ꓟꓽ ꓗꓷ ꓡꓰ ꓠꓹ ꓟ ꓮ-ꓐ-ꓡ-ꓦ ꓠꓬ ꓕꓱ ꓡꓱ ꓫꓵꓽ ꓟꓽ ꓐꓯ꓿ ꓮ-ꓐ-ꓡ-ꓦ ꓔꓯ ꓘꓴˍ ꓟ ꓗꓪ ꓠꓬ ꓮꓳ ꓕꓱ ꓡꓱ ꓥꓳ ꓫꓵꓽ ꓖꓳ ꓡꓱ ꓥꓳ ꓫꓵꓽ ꓟꓽ ꓐꓯ ꓙ꓿ ꓬꓲ ꓠꓬ ꓪꓴ-ꓢ ꓫꓸ ꓕꓱ ꓡ ꓕꓯ ꓕꓯ ꓥ ꓟꓲ ꓟꓲ ꓠꓯ ꓗꓪ ꓟꓳꓼ ꓡꓰˍ ꓡꓳ ꓐꓯˍ ꓡꓳ꓿ ꓮ ꓟꓯ꓿ ꓪꓴ-ꓢ ꓬꓲ ꓔꓯ ꓫꓸ ꓕꓱ ꓡ ꓬꓲ ꓠꓬ ꓘꓵꓽ ꓠ ꓝꓲꓸ ꓖꓶ ꓢꓲ ꓟꓳꓼ ꓡꓰˍ ꓡꓳ꓿ ꓕꓲ ꓠꓬ ꓗꓴ ꓛꓲ ꓒꓵꓽˍ ꓟ ꓪꓴ-ꓢ ꓔꓯ ꓕꓲ ꓠꓬ ꓗꓪ ꓛꓲ ꓟꓶꓽ ꓫꓵꓽ ꓗꓴˍ ꓟ ꓮ-ꓐ-ꓡ-ꓦ꓿ ꓕꓱ ꓡꓱ ꓫꓵꓽ ꓕꓲ ꓣꓳ ꓠꓬ ꓶꓼ ꓙꓳ ꓫꓱꓹ ꓙꓳˍ ꓟ ꓘꓴꓽ ꓣꓳ ꓟꓶ ꓒꓴꓽˍ ꓟ꓿ ꓖꓳ ꓡꓱ ꓠꓬꓲꓸ ꓠꓬꓲ ꓣꓳ ꓠꓯꓸꓼ ꓗꓪ ꓣꓳ ꓜꓶꓻ ꓦꓬꓼ ꓠꓬꓲ ꓗꓪ ꓮ-ꓐ-ꓡ-ꓦ ꓡꓰ ꓐꓰ ꓣꓳ ꓠꓲꓹ ꓟ ꓠꓯꓸꓼ ꓗꓪ ꓙꓵꓽ ꓗꓷˍ ꓟ ꓠꓲꓹ ꓟ ꓙꓳ ꓝꓲ ꓡꓯ꓿ ꓳ ꓪꓴ-ꓢ ꓠ ꓗꓪ ꓧꓳꓽ ꓡꓰ ꓓꓴ ꓬꓰ꓾ ꓪꓴ-ꓢ ꓗꓪ ꓥ꓾ ꓮ ꓕꓽ ꓥ꓾ ꓮ ꓡꓲ ꓗꓪ ꓧꓳꓽ ꓬꓰ ꓐꓯ ꓫꓵꓽ ꓕꓲ ꓘꓶꓹ ꓟꓽ ꓠ ꓠꓬꓲ꓿ ꓮ ꓡꓲ ꓙꓳ ꓐꓯ ꓪꓴ-ꓢ ꓠꓴ ꓮꓽ ꓢꓳꓸ ꓕꓲ ꓫꓵꓽ ꓮ ꓟꓶ ꓕꓲ ꓫꓵꓽ ꓫꓵꓽ ꓟꓽ ꓐꓯ꓿ ꓖꓳ ꓬꓲ ꓪꓴ-ꓢ ꓐꓯˍ ꓟ ꓬꓲ ꓔꓯ ꓫꓸ ꓕꓱ ꓟ ꓗꓪ ꓡꓰ ꓠꓴ ꓗꓪ ꓙꓰ ꓐꓯ ꓕꓽ ꓗꓪ ꓗꓪ ꓙꓰ꓾ ꓠꓴ ꓗꓪ ꓬꓲ ꓔ ꓐꓯ ꓕꓽ ꓗꓪ ꓬꓲ ꓔ꓿ ꓛꓴꓽ ꓑꓳ ꓕꓲ ꓢꓰ ꓔꓯ ꓔ꓾ ꓪ ꓝꓲ ꓮ ꓡꓲ ꓕꓲ ꓫꓵ ꓔꓯ ꓔ ꓟꓽ ꓥ꓾ ꓡ ꓐ ꓕꓲ ꓢꓰ ꓔꓯ ꓔ꓿ ꓪꓴ-ꓢ ꓟꓲꓽ ꓙꓬ ꓗꓪ ꓬꓸ ꓫꓵ ꓙꓲ ꓟꓶ ꓓꓴ ꓟꓽ ꓙꓳ꓿ ꓮꓸ ꓫꓵ ꓑꓶꓸ ꓓꓴ ꓮ-ꓐ-ꓡ-ꓦ ꓕꓱ ꓕꓲ ꓣꓳ ꓪꓴ-ꓢ ꓔꓯ ꓚꓵ ꓚꓵ ꓙꓵꓻ ꓗꓷ ꓟ ꓑꓶꓸ ꓓꓴ ꓥ ꓡꓳ꓿ ꓠꓬꓲꓸ ꓠꓬꓲ ꓣꓳ ꓜꓶꓻ ꓦꓬꓼ ꓠꓬꓲ ꓗꓪˍ ꓟꓲ ꓣꓳ ꓚꓵ ꓚꓵ ꓔꓯ ꓙꓵꓻ ꓔꓯ ꓬꓲ ꓐꓰ ꓥꓳ ꓩꓴˍ ꓠꓬ ꓟꓽ ꓥ꓾ ꓬꓲ ꓐꓰ ꓪ ꓕꓲ ꓪꓺꓼ ꓧꓳꓹ ꓡꓰ ꓢꓲ ꓕꓲ ꓪꓺꓼ ꓥꓳ ꓗꓷ ꓢꓲ ꓕꓲ ꓪꓺꓼ ꓬꓲ ꓙꓵꓻ ꓗꓷ ꓐꓷˍ ꓠꓬ ꓬꓲ ꓔꓯ ꓣꓳ ꓠꓬ ꓘꓪ-ꓫꓲ ꓐꓯ ꓠꓴ ꓟ ꓟꓽ ꓥ꓾ ꓠ ꓠꓬꓲ ꓓꓴ ꓟꓽ ꓙꓳ꓿ Yes Lord, yes Lord ꓕꓱ ꓡꓱ ꓙꓳ꓿ ꓥ ꓪꓳ ꓥ ꓡꓳ ꓥ ꓡꓳ ꓥ ꓪ ꓪꓴ-ꓢ ꓥ ꓡꓳ ꓐꓯ ꓓꓴ ꓕꓲ ꓘꓶꓽ ꓟ ꓓꓰꓽ ꓣꓳ ꓐꓯ ꓙꓵꓽ ꓪ ꓙꓳˍ ꓟ ꓗꓪ ꓐꓰ ꓶꓼ ꓙꓳ ꓫꓱꓹ ꓙꓳˍ ꓟ ꓡ ꓞꓳ ꓒꓬꓱꓼ ꓡ ꓡꓳ꓿ ꓠꓬꓲ ꓠꓬꓲ ꓣꓳ ꓥ ꓟꓲ ꓪꓴ-ꓢ ꓥ ꓡꓯ꓾ ꓪꓴ-ꓢ ꓥ ꓡꓯ ꓐꓯ ꓢꓲ ꓙꓵꓻ ꓓꓰꓽ ꓡꓰˍ ꓟ ꓙꓵꓻ ꓠꓲꓹ ꓗꓪ ꓐꓰ ꓣꓳ ꓙ ꓫꓱꓽˍ ꓠꓬꓲ ꓮ ꓡꓲ ꓗꓷ ꓡ꓿ ꓖꓳ ꓠꓬꓲ ꓓ-ꓪꓴ ꓬꓲ ꓪꓴꓸ ꓕꓲ ꓘꓶꓽ ꓠꓬ ꓮ-ꓐ-ꓡ ꓠꓬ ꓪꓴ-ꓢ ꓔꓯ ꓙꓵꓻ ꓗꓷ ꓟ ꓥ ꓢꓲ ꓠꓬꓲ ꓢꓲ ꓣꓳˍ ꓟ ꓠꓲꓹ ꓟ ꓗꓪ ꓐꓰ ꓢꓲ ꓣꓳˍ ꓟ ꓢꓲ ꓣꓳ ꓗꓪ ꓟ ꓦ ꓗꓪ ꓐꓰ ꓪꓴ-ꓢ ꓔꓱꓹ ꓚꓵˍ ꓟ ꓕꓲ ꓞꓲꓼ ꓕꓲ ꓑ ꓪꓴ-ꓢ ꓠꓬ ꓕꓲ ꓣꓳˍ ꓓꓰꓽ ꓙꓳˍ ꓡꓳ ꓐꓯˍ ꓟ ꓔꓯ ꓢꓲ ꓣꓳ ꓐ ꓡ ꓟ ꓮ-ꓐ-ꓡ-ꓦ ꓥ ꓡꓳ꓿ ꓠꓬꓲꓸ ꓠꓬꓲ ꓣꓳ ꓜꓲꓼ ꓦꓬꓼ ꓠꓬꓲ ꓗꓪ ꓥ ꓟꓲ ꓕꓲ ꓞꓲꓼ ꓕꓲ ꓑ ꓟ ꓪꓴ-ꓢ ꓕꓲ ꓢ ꓣꓳ ꓕꓲ ꓗꓳꓹ ꓓꓵꓽ ꓟ ꓪꓴ-ꓢ ꓕꓲ ꓕꓲ ꓣꓳ ꓔꓯ ꓢꓲ ꓣꓳ ꓟꓶˍ ꓟ ꓗꓪ ꓐꓰ ꓥ ꓡ꓿ ꓙꓵꓻ ꓠꓲꓹ ꓕꓲ ꓕꓲ ꓟ ꓗꓪ ꓢꓲ ꓣꓳ ꓟꓶ ꓫꓵꓽ ꓥ꓿ ꓮ ꓟꓯ꓿ ꓙꓵꓻ ꓠꓲꓹ ꓕꓲ ꓕꓲ ꓟ ꓗꓪ ꓐꓰ ꓙꓵꓻ ꓩꓴˍ ꓟ ꓙꓵꓻ ꓗꓷˍ ꓟ ꓙꓵꓻ ꓠꓲꓹ ꓕꓲ ꓟ ꓢꓲ ꓣꓳ ꓟꓶ ꓫꓵꓽ ꓥ꓿ ꓮ ꓡꓲ ꓥ ꓟꓲ ꓮ-ꓐ-ꓡ-ꓦ ꓕꓲ ꓕꓲ ꓣꓳ ꓠꓬ ꓮ ꓡꓲ ꓙꓵꓻ ꓠ ꓔ꓾ ꓪꓴ-ꓢ ꓔꓯ ꓮ ꓡꓲ ꓙꓵꓻ ꓠ ꓔ ꓐꓯ ꓢꓴ ꓟꓸ ꓖꓶ ꓢꓴ ꓥ꓿ ꓮ-ꓐ-ꓡ-ꓦ ꓠꓬ ꓣꓳ ꓦ ꓡꓱ ꓢꓴ ꓬꓲꓼ ꓤ ꓠꓬꓲ ꓤ ꓐꓴ ꓙꓲ-ꓢꓴ ꓠꓯꓸꓼ ꓗꓪ ꓔꓬ ꓟ ꓮ ꓡꓲ ꓕꓲ ꓣꓳ ꓜꓲꓻ ꓦꓬꓼ ꓠꓬꓲ ꓔꓯ ꓪꓴ-ꓢ ꓔꓯ ꓠꓬ ꓕꓱ ꓡꓱ ꓙꓵꓻ ꓠ ꓔ ꓡꓳ ꓐꓯˍ ꓟ ꓔꓯ ꓟꓸ ꓖꓶ ꓢꓴ꓾ ꓟꓳꓸ ꓖꓶ ꓢꓴ ꓥ꓿ ꓮ-ꓐ-ꓡ-ꓦ ꓟꓽ ꓙꓳ ꓕꓯ ꓙꓲ-ꓢꓴ ꓙꓳˍ ꓥ ꓟꓲ ꓮ-ꓐ-ꓡ-ꓦ ꓕꓱ ꓕꓲ ꓣꓳ ꓡꓰ ꓟꓳꓸ ꓖꓶˍ ꓟ ꓙꓵꓻ ꓠꓲꓹ ꓕꓲ ꓚ ꓕꓲ ꓚ ꓟꓳꓸ ꓖꓶ ꓗꓷ ꓟ ꓕꓲ ꓔ ꓕꓲ ꓔ ꓓꓯ ꓡ ꓟ ꓡꓰ ꓐꓰ ꓬꓲ ꓚ ꓬꓲ ꓚ ꓓꓯ ꓡ ꓟ ꓡꓰ ꓟꓳꓸ ꓖꓶ ꓢꓴ ꓟꓽ ꓙꓳ꓿ ꓖꓳ ꓡꓱ ꓥ ꓟꓲ ꓮ-ꓐ-ꓡ-ꓦ ꓕꓱ ꓕꓲ ꓣꓳ ꓠꓬ ꓑꓱ-ꓢꓯꓸ ꓐꓯˍ ꓟ ꓡꓰ ꓐꓰ ꓕꓲ ꓚ ꓕꓲ ꓚ ꓕꓲ ꓚ ꓕꓲ ꓚ ꓣꓳ ꓔꓯ ꓮ ꓡꓲ ꓙꓵꓻ ꓠ ꓔ꓾ ꓮ ꓡꓲ ꓪꓴ-ꓢ ꓠꓯꓸꓼ ꓗꓪ ꓛꓳ ꓠ ꓔ꓾ ꓮ ꓡꓲ ꓖꓼ ꓠ ꓔ꓿ ꓖꓳ ꓟ ꓙꓵꓽ ꓔꓯ ꓣꓳ ꓔꓯ ꓟꓲ ꓮ-ꓐ-ꓡ-ꓦ ꓕꓱ ꓕꓲ ꓣꓳ ꓜꓲꓻ ꓦꓬꓼ ꓠꓬꓲ ꓗꓪ ꓐꓰ ꓬꓲ ꓗꓪ ꓐꓰ ꓟꓸ ꓖꓶ ꓟꓳꓸ ꓖꓶ ꓔ ꓟ ꓑꓶꓸ ꓓꓴ ꓣꓳ ꓥ ꓟꓲ ꓪꓴ-ꓢ ꓔꓯ ꓙꓵꓻ ꓗꓳ ꓡꓳ ꓫꓵꓽ ꓥ꓿ ꓕꓲ ꓞꓲꓼ ꓕꓲ ꓑ ꓪꓴ-ꓢ ꓕꓲ ꓟ ꓔꓯ ꓙꓵꓻ ꓗꓴꓸ ꓠꓹ ꓟ ꓐꓱ ꓶ ꓠꓬ ꓮꓽ ꓢꓳ ꓐꓯˍ ꓟ ꓡꓰ ꓐꓰ ꓮ-ꓐ-ꓡ-ꓦ ꓡꓰ ꓣꓳ ꓔꓯ ꓟꓳꓸ ꓖꓶ ꓗꓷꓳ꓾ ꓟꓸ ꓖꓶ ꓗꓷꓳ꓾ ꓮ ꓡꓲ ꓢꓲ ꓙꓵꓻ꓾ ꓮ ꓡꓲ ꓢꓲ ꓙꓵꓻ ꓐꓯ ꓠꓴ ꓬꓲ ꓠꓲ ꓣꓳ ꓔꓯ ꓕ-ꓣꓷ-ꓠꓲ ꓕꓲ ꓟ ꓖꓶ ꓦꓴ ꓫꓵꓽ ꓥ꓿ ꓝꓮꓲ ꓕꓲ ꓘꓶꓽ ꓡꓳꓸ ꓠꓬꓲ ꓡꓯ ꓠꓹ ꓐ ꓠꓬꓲ ꓕꓲ ꓚ ꓗꓪ ꓠꓬ ꓬꓲ ꓚꓰ ꓪꓴꓸ 17 ꓕꓱ 1 ꓝꓲꓸ ꓗꓪ 3 ꓝꓲꓸ ꓗꓪ ꓡꓳꓸ ꓠꓬꓲ ꓓꓴ ꓥꓳ꓿ ꓮ-ꓐ-ꓡ ꓠꓬ 99 ꓘꓳꓼ ꓙꓳˍ ꓕꓯ ꓬꓲ ꓔꓯ ꓬꓲ ꓧꓳꓽ ꓧꓪꓽ ꓟꓳꓸ ꓖꓶ ꓡ ꓢꓲ ꓥꓪ ꓠꓬ ꓮꓸ ꓫꓵˍ ꓟꓲ ꓬꓰ ꓐ ꓡ ꓟ ꓪꓴ-ꓢ ꓥ ꓡꓳ꓿ ꓥꓪ ꓟꓲꓽ ꓕꓯ ꓗꓪ ꓓꓲ ꓖꓴ ꓟꓽ ꓙꓳˍ ꓟ ꓞꓳ ꓙꓳ ꓢꓴ ꓬꓰ꓿ ꓥꓪ ꓠꓬ ꓠꓴˍ ꓐꓰ ꓬꓰ ꓔ ꓟ ꓘꓶꓽ ꓫꓵꓼ ꓔꓯ ꓕꓶꓻ ꓡꓰ ꓝꓲ ꓢꓲ ꓠꓴ ꓞꓲꓼ ꓤ ꓡꓯꓹ ꓤ ꓮꓽ ꓘꓶꓸ ꓐꓰ ꓮꓽ ꓘꓶꓸ ꓟꓬꓽ ꓡ ꓝꓲˍ ꓥꓳ ꓐꓯˍ ꓡꓳ꓿ ꓖꓳ ꓕꓯ ꓮ-ꓐ-ꓡ ꓠꓬ ꓟꓳꓼ ꓡꓰ ꓠꓬ ꓪꓴ-ꓢ ꓡꓰ ꓬꓲ ꓔꓯ ꓝꓮꓲ ꓫꓸ ꓕꓱ ꓢꓲ ꓥꓪ ꓡꓰ ꓠꓴˍ ꓐꓰ ꓘꓶꓽ ꓫꓵꓽ ꓬꓰˍ ꓟ ꓠꓬ ꓕꓱ ꓡꓱ ꓥꓳ꓿ ꓠꓴ ꓠꓬ ꓮꓽ ꓟꓬꓹ ꓟ ꓗꓴꓷꓼ ꓟ ꓐꓹ ꓐ ꓒꓬꓱꓼ ꓡ ꓥꓳ꓿ ꓕꓱ ꓡꓱ ꓖꓳ ꓑꓳꓸ ꓠꓴ ꓟꓲ ꓠꓬ ꓮ-ꓐꓶ-ꓡ ꓟꓽ ꓘꓴꓳ꓾ ꓮ-ꓐ-ꓡ-ꓦ ꓐꓰ ꓘꓴ ꓠ ꓗꓹ ꓡꓳ꓿ ꓮ ꓡꓲꓳ ꓐꓯ ꓠꓬ ꓥꓪ ꓡꓰ ꓠꓴ ꓔꓯ ꓮꓽ ꓟꓬꓹ ꓗꓴꓷꓼ ꓟ ꓐꓹ ꓐ ꓒꓬꓱꓼ ꓡ ꓝꓲˍ ꓥꓳ꓿ ꓮ ꓟꓯ꓿ ꓮ-ꓐꓶ-ꓡ ꓗꓪ ꓐꓰ ꓮ-ꓐ-ꓡ-ꓦ꓾ ꓮ-ꓐꓶ-ꓡ ꓐꓯˍ ꓟ ꓗꓪ ꓐꓰ ꓠꓬ ꓮ ꓡꓲ ꓓꓳ ꓬꓲ ꓙꓵꓽ ꓪ ꓟ ꓓꓯ ꓡꓳ ꓡꓰ꓿ ꓧꓶꓸ ꓕꓯ ꓠꓯ ꓮ-ꓐꓶ-ꓡ ꓟ ꓠꓯ ꓚꓲ ꓛꓬ ꓟꓲꓽ ꓗꓪ ꓬꓲ ꓟꓲ ꓮ-ꓐꓶ-ꓡ ꓟꓬꓱꓽ ꓫꓵ꓿ ꓮ ꓡꓲ ꓖꓶ ꓪꓴ-ꓢ ꓠꓲ ꓬꓲ ꓔꓯ ꓕꓲ ꓟ ꓔ ꓩꓴ ꓡ ꓟ ꓠꓯ ꓡ ꓦ꓾ ꓮ-ꓐ-ꓡ-ꓦ ꓗꓷ ꓡꓰ ꓪ꓿ ꓮ-ꓐꓶ-ꓡ ꓪ ꓙꓳ ꓦ ꓐꓯ ꓓꓴ ꓕꓲ ꓟ ꓓꓴꓽ ꓡꓳ ꓕꓲ ꓗꓪ ꓮ-ꓐꓶ-ꓡ-ꓦ꓾ ꓮ-ꓐꓶ-ꓡ ꓙꓳ ꓮ-ꓐ-ꓡ-ꓦ꓿ ꓮꓸ ꓫꓵ ꓑꓶꓸ ꓓꓴ ꓥ ꓐꓯ ꓕꓽ ꓠꓬ ꓮ-ꓐꓶ-ꓡ ꓐꓯ ꓟ ꓗꓪ ꓠꓬ ꓡ ꓞꓳ ꓕꓲ ꓣꓳ ꓥ꓿ ꓡ ꓞꓳ ꓡꓰ ꓑꓯꓹ ꓔ ꓟ ꓙꓲ ꓡꓰ ꓙꓲ ꓗꓷ ꓟ꓾ ꓙꓲ ꓡꓰ ꓙꓲ ꓗꓷ ꓟ꓾ ꓪꓴ-ꓢ ꓡꓰ ꓙꓲ ꓗꓷ ꓟ꓿ ꓦ ꓐꓯ ꓓꓴ ꓕꓲ ꓟ ꓐꓯ ꓡꓯ꓿ ꓮ-ꓐꓶ-ꓡ-ꓦ ꓬꓲ ꓟꓲꓽ ꓕꓲ ꓟꓲ ꓔꓯꓹ ꓖꓶ ꓝ ꓡ ꓠꓯ ꓮ ꓡꓲ ꓥ꓿ ꓪꓴ-ꓢ ꓬꓲ ꓙꓲ ꓙꓲ ꓠꓲꓹ ꓕꓲ ꓟ ꓬꓲ ꓔꓯ ꓔ ꓩꓴ ꓡꓳ꓿ ꓮ ꓟꓯ꓿ ꓡ ꓞꓳ ꓗꓪ ꓐꓰ ꓙꓲ ꓟ ꓠꓬ ꓥ ꓙꓲ ꓗꓷ ꓐꓯ ꓮ ꓡꓲ ꓖꓶ ꓪꓴ-ꓢ ꓗꓪ ꓕꓲ ꓒꓳꓹ ꓟ ꓬꓲ ꓔꓯ ꓔ ꓡꓳ ꓫꓵ꓾ ꓒ-ꓡ-ꓢ ꓕꓲ ꓟ ꓔ ꓡꓳ ꓫꓵ꓿ ꓮ-ꓐ-ꓡ-ꓦ꓿ ꓮ-ꓐ-ꓡ-ꓦ ꓠꓬ ꓪꓴ-ꓢ ꓕꓲ ꓞꓲꓼ ꓕꓲ ꓑ ꓪꓴ-ꓢ ꓔꓯ ꓮ ꓡꓲ ꓗ ꓦ ꓡꓱ ꓐꓳ ꓗꓷ ꓐꓱ ꓫꓵ꓿ ꓮ ꓟꓯ꓿ ꓙꓲˍ ꓟ ꓡꓰ ꓟꓽ ꓞꓲ ꓬꓲ ꓠꓯꓸꓼ ꓗꓪ ꓬꓲ ꓙꓲ ꓗꓷ ꓟ ꓡꓰ ꓐꓰ ꓦ ꓡꓱ ꓐꓳˍ ꓟ꓾ ꓦ ꓡꓱ ꓐꓳ ꓓꓴ ꓓꓽ ꓟ ꓚꓰꓹ ꓗꓷ ꓬꓲ ꓠꓯꓸꓼ ꓗꓪ꓿ ꓪꓴ-ꓢ ꓠꓯꓸꓼ ꓗꓪ ꓦ ꓡꓱ ꓐꓳ ꓓꓴ ꓮꓽ ꓙꓵ ꓠꓯꓸꓼ ꓗꓪ ꓛꓬꓹ ꓩꓴ ꓙꓳ꓿ ꓮ ꓠꓬꓲ ꓗꓹ ꓛꓲ ꓠꓬꓲꓸ ꓠꓬꓲ ꓣꓳ ꓝꓲ ꓠꓬꓲ ꓗꓪ ꓕꓲ ꓚ ꓕꓲ ꓚ ꓓꓯ ꓠ ꓔ ꓬꓲ ꓔ ꓟ ꓖꓶ ꓟ ꓥ꓿ ꓮ ꓔ ꓟ ꓖꓶ ꓕꓲ ꓟ ꓕꓲ ꓟ ꓕꓲ ꓟ ꓬꓲ ꓖꓶ ꓟ ꓓꓯ ꓡ ꓥꓳ꓿ ꓬꓲ ꓪꓴꓸ ꓠꓬ ꓖꓶ ꓪꓽ ꓪꓴ-ꓢ ꓔꓯ ꓙꓵꓽ ꓗꓷꓳ꓿ ꓖꓶ ꓕꓴ ꓪꓴ-ꓢ ꓠꓯꓸꓼ ꓗꓪ ꓙꓵꓽˍ ꓟ ꓡꓰ ꓐꓰ ꓦ ꓡꓱ ꓐꓳˍ ꓟ ꓮꓽ ꓙꓵ ꓬꓲ ꓠꓯꓸꓼ ꓗꓪ ꓗꓷ ꓩꓴ꓿ ꓥꓪ ꓕꓲ ꓟ ꓠꓯꓸꓼ ꓗꓪ ꓕꓱ ꓓꓴ ꓥꓳ꓿ ꓮꓸ ꓫꓵ ꓑꓶꓸ ꓓꓻ ꓡꓰ ꓬꓰ ꓬꓲ ꓪꓴꓸ ꓔꓯ ꓬꓲ ꓐꓽ ꓗꓪ ꓐꓰ ꓙꓵꓽ ꓫꓵ ꓬꓲ ꓐꓽ ꓦꓰꓼ ꓠꓬꓲ ꓙꓵꓽ ꓫꓵ ꓥ꓿ ꓟ ꓥ ꓮꓸ-ꓢꓲ-ꓔꓷ-ꓠꓷ-ꓡꓲ ꓗꓪ ꓙꓳ ꓠꓲ ꓮ ꓟ ꓠꓬꓲ ꓲ-ꓕꓷ-ꓠꓷ-ꓡꓲ ꓬꓲ ꓘꓴꓽ ꓗꓪ ꓙꓳ ꓠꓲ ꓲ-ꓕꓷ-ꓠꓷ-ꓡꓲ ꓬꓲ ꓘꓴꓽ ꓗꓪ ꓙꓳ ꓲ-ꓪꓴ-ꓡꓲ ꓐꓯ ꓡꓯ꓿ ꓬꓲ ꓘꓴꓽ ꓠꓯꓸꓼ ꓗꓪ ꓙꓵꓽ ꓪ ꓬꓲ ꓘꓴꓽ ꓠꓯꓸꓼ ꓗꓪ ꓗꓪ ꓩꓴ ꓫꓵ꓿ ꓧꓶꓸ ꓕꓯ ꓠꓯꓹ ꓐꓽ ꓞꓲ ꓗꓪ ꓙꓳ ꓛꓳꓽ ꓠꓬꓲ ꓮ ꓟ ꓠꓬ ꓮ-ꓐ-ꓡ-ꓦ ꓠꓬ ꓪꓴ-ꓢ ꓬꓲ ꓐꓴ ꓞꓶꓽ ꓟ ꓕꓲ ꓪꓺꓼ ꓬꓲ ꓖꓶ ꓖꓪꓽ ꓩꓴ ꓪ ꓡꓰ ꓥꓳ꓿ ꓮ ꓟꓯ꓿ ꓧꓶꓸ ꓕꓯ ꓠꓬ ꓪꓴ-ꓢ ꓐꓴ ꓞꓶꓽ ꓔꓯ ꓬꓲ ꓟꓳꓻ ꓠꓬ ꓐꓽ ꓗꓪ ꓐꓰ ꓮꓽ ꓠꓯꓹ ꓮꓸ ꓓꓲꓽ ꓐꓲˍ ꓟ ꓪꓴ-ꓢ ꓠꓽ ꓮ ꓠꓯ ꓪꓴ-ꓢ ꓬꓲ ꓖꓪꓽ ꓔ ꓟ ꓐꓴ ꓞꓶꓽ ꓠꓽ ꓮꓸ ꓓꓲꓽ ꓐꓲˍ ꓟ ꓐꓯˍ ꓟ ꓡꓰ ꓐꓰ ꓮ ꓟꓶ ꓠꓬ ꓪꓴ-ꓢ ꓬꓲ ꓐꓵ ꓞꓶꓽ ꓟ ꓖꓶ ꓮ-ꓐ-ꓡ-ꓦ ꓕꓲ ꓪꓺꓼ ꓖꓪꓽ ꓪ ꓡꓰꓳ꓿ Praise the Lord. ꓕꓱ ꓟ ꓡꓰ ꓐꓯꓳ ꓫꓵꓽ꓿ ꓮ ꓡꓲ ꓕꓯ ꓠꓬ ꓬꓲ ꓘꓴꓽ ꓗꓪ ꓬꓲ ꓠꓬ ꓬꓲ ꓘꓴꓽ ꓗꓪ ꓙꓵꓻ ꓓꓰꓽ ꓡꓰꓳ꓿ ꓬꓲ ꓘꓴꓽ ꓗꓪ ꓦ ꓡꓱ ꓐꓳˍ ꓟ ꓙꓵꓽ ꓗꓷ ꓡꓰꓳ꓿ ꓖꓳ ꓡꓱ ꓠꓬꓲ ꓮ-ꓐ-ꓡ-ꓦ ꓠꓬ ꓕꓱ ꓗꓪ ꓡꓰ ꓐꓯˍ ꓐꓯ ꓠꓬ ꓖꓳ ꓟ ꓑꓶꓸ ꓓꓴ ꓠꓬꓲ ꓬꓲ ꓔꓯ ꓙ ꓟꓳ ꓘꓶꓽ ꓖꓶˍ ꓮꓽ ꓟꓬꓹ ꓟ ꓗꓴꓷꓼ ꓗꓪ ꓟ ꓐꓹ ꓐ ꓒꓬꓱꓼ ꓡ ꓝꓲˍ ꓥꓳ꓿ ꓕꓱ ꓡꓱ ꓖꓳ ꓐꓳ ꓠꓬ ꓠꓴ ꓔꓯ ꓠꓬ ꓮ-ꓐ-ꓡ-ꓦ ꓡꓰ ꓟꓽ ꓘꓴ ꓙꓳ꓾ ꓮ-ꓐ-ꓡ ꓟꓽ ꓘꓴ ꓙꓳ꓿ ꓥꓪ ꓡꓰ ꓠꓴ ꓔꓯ ꓬꓲ ꓫꓵꓼ ꓕꓲ ꓟ ꓖꓶˍ ꓥꓳ꓿ ꓮ ꓟꓯ꓿ ꓟꓲ ꓬꓲ ꓫꓵꓼ ꓕꓲ ꓟ ꓔ ꓖꓶˍ ꓥꓳ꓿ ꓮ-ꓐ-ꓡ ꓐꓯ ꓙꓳ꓾ ꓮ-ꓐ-ꓡ-ꓦ꓾ ꓮ-ꓐ-ꓡ-ꓦ꓿ ꓮꓸ ꓫꓵ ꓑꓶꓸ ꓓꓴ ꓠꓴ ꓕꓲ ꓒꓳꓹ ꓐꓯ ꓐꓰ ꓠꓴ ꓔꓯ ꓪꓽ ꓠꓬꓲˍ ꓟ ꓦ ꓬꓲ ꓫꓵꓼ ꓕꓲ ꓟ ꓖꓶˍ ꓥꓳ꓿ ꓮ ꓟꓯ꓿ ꓠꓴ ꓔꓯ ꓠꓴ ꓦ ꓕꓲ ꓠꓯꓸꓼ ꓗꓪ ꓡ ꓞꓳ ꓦ ꓟ ꓗꓪ ꓥꓪ ꓡꓰ ꓪꓴ-ꓢ ꓗꓪ ꓐꓰ ꓡꓻˍ ꓟ ꓦ ꓬꓲ ꓫꓵꓼ ꓕꓲ ꓟ ꓠꓴ ꓔꓯ ꓡꓴꓽ ꓖꓶˍ ꓥꓳ ꓐꓯˍ ꓟ ꓫꓵꓸ ꓫꓱ ꓥ ꓡꓳ꓿ ꓮꓸ ꓫꓵ ꓑꓶꓸ ꓓꓴ ꓮ-ꓐ-ꓡ ꓬꓲ ꓔꓯ ꓙꓵꓻˍ ꓟ ꓕꓲ ꓟꓽ ꓞꓲ ꓬꓲ ꓠꓯꓸꓼ ꓗꓪ ꓚꓵ ꓚꓵ ꓦ ꓠꓯꓸꓼ ꓗꓪ ꓪꓴꓽ ꓡ ꓟ ꓦ ꓠꓯꓸꓼ ꓗꓪ ꓕꓶꓻ ꓡꓰˍ ꓟ ꓔꓯ ꓟꓳꓻˍ ꓟ ꓑꓶꓸ ꓓꓴ ꓠꓲ ꓝꓮꓲ ꓪꓴ-ꓢ ꓡꓰ ꓬꓲ ꓔꓯ ꓟꓲ ꓥ ꓟꓲ ꓮꓸ ꓐꓶꓹ ꓕꓲ ꓟ ꓡꓴꓽ ꓩꓴ ꓑ ꓩꓴ ꓡ꓿ ꓬꓲ ꓪꓴꓸ ꓗꓪ ꓪꓴꓸ ꓣꓴ ꓟꓵꓽ ꓗꓪ ꓔꓬ ꓢꓴ ꓮ-ꓐ-ꓡ ꓕꓲ ꓢꓷꓸ ꓔ꓿ ꓮ ꓟ ꓠꓬ ꓮ-ꓐ-ꓡ-ꓦ ꓗꓷ ꓣꓳ꓿ ꓮ ꓟꓯ꓿ ꓪꓴ-ꓢ ꓐꓰ ꓙꓽ ꓫꓱꓽ ꓠꓬ ꓕꓱ ꓡꓱ ꓫꓱꓽ ꓕꓱ ꓡꓱ ꓠꓬ ꓣꓳ ꓜꓶꓻ ꓦꓬꓼ ꓠꓬꓲ ꓠꓬ ꓑꓶꓸ ꓡꓰˍ ꓥꓳ꓿ ꓮ ꓟꓯ꓿ ꓪꓴ-ꓢ ꓐꓰ ꓙꓽ ꓫꓱꓽ ꓠꓬ ꓕꓱ ꓡꓱ ꓫꓱꓽ ꓕꓱ ꓡꓱ ꓫꓱꓽ ꓕꓱ ꓡꓱ ꓫꓱꓽ ꓠꓬ ꓠꓴ ꓠꓯꓸꓼ ꓗꓪ ꓥ ꓟꓲ ꓶꓼ ꓙꓳ ꓫꓱꓹ ꓙꓳˍ ꓟ ꓟꓶˍ ꓥꓳ꓿ ꓧꓶꓸ ꓕꓯ ꓠꓴ ꓞꓳ ꓘꓹ ꓐꓲꓽ ꓤ ꓪ ꓣꓳ ꓘꓹ ꓪꓽ ꓔꓬ ꓕꓯ ꓠꓬ ꓮ ꓡꓲ ꓗꓷ ꓬꓰ ꓮ-ꓐ-ꓡ꓿ ꓠꓴ ꓗꓴꓷꓼ ꓠꓬꓹ ꓔ ꓠꓯ ꓮ-ꓐ-ꓡ ꓗꓪ ꓠꓬꓹ ꓜꓲ ꓓꓵꓽ ꓮ-ꓐ-ꓡ ꓟꓲ ꓟꓲ ꓔ ꓓꓶꓽ ꓟꓽ ꓟꓲ ꓬꓰ꓿ ꓮ ꓡꓲ ꓗꓪ ꓕꓲ ꓣꓳ ꓟ ꓪꓴ-ꓢ ꓐꓰ ꓙ ꓫꓱꓽ ꓮ-ꓐ-ꓡ-ꓦ ꓗꓷ ꓣꓳ꓿ ꓮ ꓟꓯ꓿ ꓧꓶꓸ ꓕꓯ ꓕꓲ ꓣꓳ ꓟ ꓞꓳ ꓫꓸ ꓠꓶꓸ ꓫꓸ ꓫꓸ ꓥꓳ꓿ ꓮ ꓟꓶ ꓮ-ꓐ-ꓡ-ꓦ ꓠꓬ ꓧꓶꓸ ꓕꓯ ꓟꓽ ꓢꓲ ꓐꓳ ꓡꓰꓳ ꓠꓬꓹ ꓙꓵ ꓡꓰꓳ꓿ ꓮ ꓟꓯ꓿ ꓧꓶꓸ ꓕꓯ ꓟ ꓕꓲ ꓣꓳ ꓠꓬ ꓠꓲꓹ ꓟ ꓫꓸ ꓠꓲ ꓮ ꓗꓪ ꓡꓰ ꓟꓴꓽ ꓘꓴꓽ ꓜꓴ ꓠꓽ ꓜꓴ ꓠꓴ ꓕꓱ ꓡꓱ ꓫꓬꓼ ꓠꓬꓲ ꓗꓳꓸ ꓞꓹ꓿ ꓮ ꓟꓶ ꓮ-ꓐ-ꓡ-ꓦ ꓠꓬ ꓟꓴꓽ ꓗꓪ ꓡ ꓟ ꓐꓱ ꓡꓱ ꓡꓱ ꓠꓯꓸꓼ ꓗꓪ ꓫꓱꓽ ꓠꓹ ꓟ ꓦꓬꓼ ꓠꓬꓲ ꓟꓶ ꓡꓰꓳ꓿ ꓖꓳ ꓠꓬꓲ ꓕꓱ ꓡꓱ ꓑ ꓡꓰˍ ꓟ ꓑꓶꓸ ꓡꓰˍ ꓟ ꓦꓬꓼ ꓠꓬꓲ ꓠꓬ ꓪꓴ-ꓢ ꓕꓱ ꓕꓲ ꓣꓳˍ ꓐꓰ ꓙꓵꓻ ꓟꓶˍ ꓟ ꓑꓶꓸ ꓓꓴ ꓡ ꓞꓳ ꓦꓬꓼ ꓠꓬꓲ ꓑꓶꓸ ꓡꓰ ꓐ ꓡꓳ ꓫꓵꓽ ꓥ꓿ ꓮ ꓟꓯ꓿ ꓠꓬꓲꓸ ꓠꓬꓲ ꓪꓴ-ꓢ ꓐꓰ ꓟꓽ ꓧꓳꓹ ꓡꓰ ꓐꓷˍ ꓠꓬ ꓪꓴ-ꓢ ꓕꓱ ꓕꓲ ꓣꓳˍ ꓐꓰ ꓟꓽ ꓥ ꓐꓷˍ ꓠꓬ ꓬꓲꓼ ꓤ ꓤ ꓐꓴ ꓣꓳ ꓜꓶꓻ ꓠꓽ ꓑꓶꓸ ꓡꓰ ꓟꓽ ꓐ ꓡ꓿ ꓫꓬꓹ ꓖꓶ ꓥ ꓟꓲ ꓮ ꓡꓲ ꓗꓷ ꓡ ꓟ ꓦꓬꓼ ꓠꓬꓲ ꓮꓸ ꓫꓵ ꓗꓷ ꓡ ꓥ ꓟꓲ ꓜꓶꓻ ꓕꓱ ꓕꓲ ꓟ ꓦ ꓠꓯꓸꓼ ꓗꓪ ꓑꓶꓸ ꓡꓰ ꓕꓯ꓾ ꓦ ꓠꓯꓸꓼ ꓗꓪ ꓪꓴꓽ ꓓꓰ ꓡꓰ ꓕꓯ꓾ ꓙꓵꓻ ꓠꓲꓹ ꓠꓯꓸꓼ ꓗꓪ ꓪꓴꓽ ꓓꓰ ꓡꓰ ꓕꓯ꓾ ꓟꓴꓽ ꓗꓪ ꓗꓪ ꓔꓬ ꓟ ꓪꓴ-ꓢ ꓖꓳ ꓕꓲ ꓣꓳ ꓡꓰ ꓠꓴ ꓔꓯ ꓫꓸ ꓕꓱˍ ꓥꓳ꓿ ꓡ ꓞꓳ ꓟꓲꓽ ꓙꓲ ꓗꓪ ꓠꓽ ꓮ-ꓐ-ꓡ-ꓦ꓾ ꓮ-ꓐ-ꓡ-ꓦ꓿ ꓖꓳ ꓡꓱ ꓪꓴ-ꓢ ꓠꓯ ꓮ-ꓐ-ꓡ-ꓦ ꓗꓷ ꓡꓰꓳ꓿ ꓡ ꓞꓳ ꓬꓲ ꓫꓵꓽ ꓕꓲ ꓣꓳ ꓗꓷ ꓡꓳ꓿ ꓡ ꓞꓳ ꓬꓲ ꓫꓵꓽ ꓥ ꓟꓲ ꓑꓶꓸ ꓡꓰꓳ꓿ ꓮ ꓟꓯ꓿ ꓬꓲ ꓙ ꓫꓱꓽ ꓕꓱ ꓫꓸ ꓕꓱ ꓚꓱꓹ ꓮꓽ ꓙꓵ ꓥ ꓟꓲ ꓕꓲ ꓚ ꓕꓲ ꓚ ꓪꓴ-ꓢ ꓐꓰ ꓙ ꓫꓱꓽ ꓮꓽ ꓙꓵ ꓑꓶꓸ ꓡꓰꓳ꓿ ꓠꓬꓲꓸ ꓠꓬꓲ ꓪꓴ-ꓢ ꓔꓯ ꓙꓵꓻ ꓗꓷ ꓕꓲ ꓣꓳ ꓠꓬ ꓜꓶꓻ ꓠꓬꓲ ꓑꓶꓸ ꓡꓰ ꓠ ꓔ꓿ ꓮ ꓡꓲ ꓗꓪ ꓫꓵꓽ ꓪ ꓑꓶꓸ ꓡꓰ꓿ ꓕꓲ ꓑꓹ ꓕꓲ ꓑꓹ ꓐꓳ ꓡ ꓝꓲ ꓐꓱ ꓫꓵꓽ ꓟꓽ ꓥ꓿ ꓕꓲ ꓐꓱ ꓠꓬ ꓪꓴ-ꓢ ꓔꓯ ꓦ ꓡꓱ ꓔ ꓐꓳ ꓡ ꓟ ꓔꓯ ꓖꓼ ꓢꓴ ꓐꓯ ꓖꓴ ꓟꓽ ꓓ ꓟꓲ ꓟꓲ꓿ ꓪꓴ-ꓢ ꓠꓴ ꓔꓯ ꓐꓳ ꓡ ꓝꓲˍ ꓟ ꓬꓰ-ꓢꓴ ꓔꓯ ꓦ ꓡꓱ ꓔ ꓞꓳ ꓐꓳ ꓒꓬꓱꓼ ꓡ ꓟ ꓐꓯ ꓢꓲ ꓗꓹ ꓛꓲ ꓢꓴ ꓖꓼ ꓢꓴ ꓐꓯ ꓖꓴ ꓟꓽ ꓓ꓿ ꓮ ꓡꓲ ꓟ ꓦꓬꓼ ꓠꓬꓲ ꓬꓰ-ꓢꓴ ꓦꓬꓼ ꓠꓬꓲ ꓗꓪˍ ꓟꓲ ꓑ ꓑ ꓖꓶ ꓤ ꓠꓲ ꓥꓪꓸ ꓖꓶ ꓤ ꓠꓲ ꓬꓰ ꓤ ꓞꓳ ꓤ ꓐꓯ ꓖꓴ ꓟꓽ ꓓ ꓡꓯ꓿ ꓮ ꓡꓲ ꓖꓶ ꓡꓯꓼ ꓐꓳ ꓔꓶꓸ ꓓꓴ ꓓꓯ ꓓꓴ ꓥ ꓐꓯ ꓤ ꓗꓪ ꓘꓰꓹ ꓟꓽ ꓟꓳ꓿ ꓠꓬꓲꓸ ꓠꓬꓲ ꓟꓲ ꓠꓯ ꓗꓪ ꓦ ꓡꓱ ꓢꓴ ꓮꓽ ꓟꓬꓹ ꓫꓵꓽ ꓙꓳˍ ꓥ꓿ ꓕꓲ ꓐꓱ ꓠꓬ ꓑꓳ-ꓑꓱ-ꓣꓳ-ꓣꓲ-ꓔꓲ ꓠꓯ ꓠꓲꓹ ꓠꓵ ꓗꓹ ꓛꓲ ꓢꓴ ꓟꓲ ꓓꓳꓽ ꓔꓯ ꓗꓹ ꓛꓲ ꓢꓴ ꓐꓯ ꓖꓴ ꓟꓽ ꓓ꓿ ꓗꓷ ꓠꓯ ꓢꓲ ꓛꓳꓽ ꓢꓴ ꓡꓰ ꓖꓳ ꓡꓱ ꓟꓸ ꓒ ꓡꓰ ꓖꓳ ꓡꓱ ꓫꓬꓼ ꓘꓶꓸ ꓙꓳˍ ꓟꓲ ꓠꓯ ꓗꓪ꓿ ꓕꓲ ꓐꓱ ꓠꓬ ꓜꓽ ꓘꓶꓽ ꓓꓳ ꓘꓶꓽ ꓔꓯ ꓧꓪ ꓢꓴ ꓐꓯ ꓖꓴ ꓟꓽ ꓓ꓿ ꓟꓸ ꓒ ꓕꓲ ꓟꓯꓼ ꓚ ꓕꓽ ꓟꓸ ꓟꓬꓽ ꓚ ꓥ ꓖꓶ ꓐꓳ ꓡ ꓥꓪ ꓬꓲ ꓠꓲ ꓐꓳ ꓡ ꓐꓳ ꓡ ꓐꓱ ꓫꓬꓼ ꓠꓲ ꓐꓯ ꓢꓲ ꓚ ꓢꓴ ꓐꓯ ꓖꓴ ꓟꓽ ꓓ꓿ ꓕꓲ ꓐꓱ ꓠꓬ ꓮꓸ ꓕꓲ ꓡꓰ ꓒꓬꓱꓼ ꓡ ꓖꓳ ꓡꓱ ꓟꓽ ꓒꓬꓱꓼ ꓡ꓿ ꓠꓻ ꓫꓵꓽ ꓠꓻ ꓙꓽ ꓫꓵꓽ ꓟꓽ ꓒꓬꓱꓼ ꓡ ꓪꓴ-ꓢ ꓔꓯ ꓦ ꓡꓱ ꓢꓴ꓿ ꓪꓴ-ꓢ ꓔꓯ ꓟꓽ ꓦ ꓡꓱ ꓢꓴ ꓠꓯ ꓪꓴ-ꓢ ꓠꓯꓸꓼ ꓗꓪ ꓟ ꓠꓻ ꓫꓵꓽ ꓠꓻ ꓙꓽ ꓟꓲ ꓓꓵꓽ ꓡ ꓥꓳ ꓚ ꓢꓴ ꓡꓰ ꓔꓬ ꓟꓽ ꓒꓬꓱꓼ ꓡ꓿ ꓪꓴ-ꓢ ꓬꓲ ꓠꓲꓹ ꓡꓶꓽˍ ꓐꓰ ꓬꓲ ꓚꓱꓽ ꓣꓱꓽ ꓠꓯꓸꓼ ꓗꓪ ꓓꓰꓽ ꓒꓬꓱꓼ ꓡ ꓐ ꓡ ꓡꓳ꓿ ꓮ ꓟꓯ꓿ ꓠꓴ ꓠꓬ ꓓꓳꓽ ꓠꓬ ꓕꓯ ꓡꓱꓸꓼ ꓥꓶ ꓤ ꓪꓽ ꓘꓴ ꓠꓬ ꓐꓯ ꓖꓶ ꓪꓴ-ꓢ ꓠꓲꓹ ꓡꓶꓽ ꓟꓽ ꓙꓳˍ ꓕꓽ ꓟꓽ ꓒꓬꓱꓼ ꓡ꓿ ꓪꓽ ꓘꓴ ꓠꓹ ꓟ ꓠꓬ ꓦ ꓡꓱ ꓢꓴ ꓮꓽ ꓙꓵ ꓪꓽ ꓘꓴ ꓠꓹ ꓓ ꓟꓽ ꓘꓴ ꓟꓽ ꓓ꓿ ꓕꓱ ꓟ ꓠꓬ ꓣꓳ ꓘꓵꓽ ꓫꓵꓽ ꓒ-ꓣꓯꓸ ꓔꓲ ꓢꓲ ꓕꓲ ꓟ ꓥ꓿ ꓖꓳ ꓡꓱ ꓥ ꓟꓲ ꓪꓽ ꓘꓴˍ ꓟ ꓮꓽ ꓙꓵ ꓔꓲ ꓓꓽ ꓔꓳꓹ ꓡ ꓥꓳ ꓐꓯ ꓠꓽ ꓟꓲ ꓠꓯ ꓗꓪ ꓟꓲ ꓟꓽ ꓙꓵ ꓑꓶꓸ ꓡꓰ ꓖꓳ꓿ ꓖꓳ ꓡꓱ ꓥ ꓟꓲ ꓣꓳ ꓪꓽ ꓘꓴˍ ꓟ ꓮꓸ ꓫꓵ ꓗꓪ ꓓꓰꓽˍ ꓥ ꓟꓲ ꓪꓴ-ꓢ ꓬꓲ ꓠꓲꓹ ꓡꓶꓽˍ ꓐꓰ ꓬꓲ ꓚꓳ ꓣꓱꓽˍ ꓐꓰ ꓖꓳ ꓟ ꓠꓯꓸꓼ ꓗꓪ ꓐꓽ ꓪꓰꓽ ꓠꓹ ꓖꓳ ꓟ ꓠꓯꓸꓼ ꓗꓪ ꓕꓱ ꓞꓹ ꓤ ꓢꓲ ꓠꓲ ꓒꓲꓼ ꓡꓳ ꓫꓵꓽ ꓥ꓿ ꓮ ꓟꓯ꓿ ꓖꓳ ꓠꓬꓲꓸ ꓠꓬꓲ ꓣꓳ ꓠꓬ ꓮꓸ ꓫꓵ ꓗꓪ ꓥ ꓟꓲ ꓫꓸ ꓢꓴ ꓥ ꓟꓲ ꓙꓳˍ ꓥ ꓟꓲ ꓠꓯ ꓗꓪ ꓐꓳ ꓢꓴ ꓥ ꓟꓲ ꓙꓳˍ ꓥ ꓟꓲ ꓠꓯ ꓗꓪ ꓬꓰ-ꓢꓴ ꓙꓲ-ꓢꓴ ꓬꓲ ꓚꓲ ꓛꓬ ꓐꓯˍ ꓫꓸ ꓟ ꓠꓬ ꓕꓯ ꓟꓲ ꓟꓽ ꓖꓴ ꓡꓰ ꓣꓳ꓿ ꓮ ꓟꓯ꓿ ꓟꓲ ꓠꓯ ꓗꓪ ꓫꓸ ꓟ ꓕꓯ ꓟꓽ ꓖꓴ ꓡꓰ ꓟꓽ ꓟꓶ ꓡꓰ ꓟꓽ ꓒꓲꓼ ꓡꓰ꓿ ꓫꓸ ꓥ ꓟꓲ ꓢ ꓥ ꓟꓲ ꓫꓸ ꓥ ꓟꓲ ꓮ ꓟꓯ ꓐꓯ ꓠꓹ ꓔ꓿ ꓢ ꓥ ꓟꓲ praise the Lord ꓐꓯ ꓠꓹ ꓔ꓿ ꓮ ꓟꓯ꓿ ꓫꓸ ꓫꓵ ꓡꓳ ꓟ ꓕꓱ ꓟ ꓠꓴ ꓙꓲ ꓙꓲ ꓟꓽ ꓦ ꓡꓱ ꓐꓷ ꓙꓲ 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 ꓠꓲꓹ ꓟꓽ ꓙꓳ ꓐꓯ ꓟꓽ ꓐ ꓡ꓿ ꓠꓴ ꓠꓽ ꓮꓽ ꓘꓶꓸ ꓐꓳˍ ꓟ ꓕꓱ ꓟ ꓕꓱ ꓡꓱ ꓐꓳ ꓔ ꓟ ꓪꓴ-ꓢ ꓠꓯꓸꓼ ꓗꓪ ꓕꓱ ꓡꓱ ꓟ ꓮꓽ ꓟꓬꓹ ꓫꓵꓽ ꓗꓪ ꓣꓱꓽ ꓓꓴꓽ ꓙꓽ ꓓꓴ ꓒꓬꓱꓼ ꓡ ꓡꓳ꓿ ꓖꓳ ꓠꓬꓲ ꓪꓴ-ꓢ ꓠꓯꓸꓼ ꓗꓪ ꓡꓯꓼ ꓐꓶ ꓓꓴ ꓓꓴ ꓑꓱꓸ ꓢꓴ ꓮꓽ ꓙꓵ ꓠꓬ ꓫꓸ ꓟ ꓟꓲ ꓔꓳꓹ ꓜꓳꓽˍ ꓥꓳ꓾ ꓫꓸ ꓟ ꓟꓲ ꓔꓳꓹ ꓜꓳꓽˍ ꓥꓳ꓿ ꓖꓳ ꓡꓱ ꓥ ꓟꓲ ꓬꓰ-ꓢꓴ ꓕꓱ ꓟ ꓔꓯ ꓪꓴ-ꓢ ꓕꓱ ꓟ ꓔꓯ ꓙꓵꓻ ꓗꓷ ꓢꓴ ꓕꓲ ꓣꓳ ꓠꓬ ꓫꓸ ꓟ ꓟꓬ ꓒꓬꓱꓼ ꓡ ꓥ ꓟꓲ ꓠꓴ ꓙꓵꓻ ꓠꓲꓹ ꓐꓰ ꓗꓹ ꓛꓲ ꓠꓲꓹ ꓗꓪ ꓧꓪꓸ ꓡꓰ ꓐ ꓡ ꓡꓳ꓿ ꓮ ꓟꓯ꓿ ꓠꓴ ꓙꓵꓻ ꓠꓲꓹ ꓐꓰ ꓠꓯꓸꓼ ꓗꓪ ꓠꓲꓹ ꓪꓴꓽˍ ꓟ ꓠꓲꓹ ꓟ ꓦ ꓠꓯꓸꓼ ꓗꓪ ꓪꓴꓽ ꓓꓰ ꓡꓰˍ ꓟ ꓑꓶꓸ ꓓꓴ ꓠꓴ ꓠꓯꓸꓼ ꓗꓪ ꓫꓸ ꓓꓴ ꓟꓶꓽ ꓓꓴ ꓮ ꓠꓬ ꓔꓳꓹ ꓜꓳꓽ ꓥ ꓟꓲ ꓖꓳ ꓟ ꓔꓯ ꓠꓴ ꓟꓯꓻ ꓐ ꓡ ꓠꓹ ꓟ ꓟꓯꓻ ꓘꓴ ꓠꓹ ꓟ ꓪꓴ-ꓢ ꓠꓴ ꓐꓰ ꓔ ꓙ ꓥꓳ꓿ ꓖꓳ ꓬꓰ-ꓢꓴ ꓙꓲ-ꓢꓴ ꓮ ꓡꓲ ꓐꓯˍ꓾ ꓠꓴ ꓐꓰ ꓥꓪ ꓠꓬ ꓮ ꓕꓯꓽ ꓟꓲ ꓔꓬ ꓥꓳ꓿ ꓮ ꓟꓯ꓿ ꓠꓴ ꓪꓽ ꓐꓰ ꓥꓪ ꓠꓬ ꓮ ꓕꓯꓽ ꓟꓲ ꓔꓬ ꓥꓳ ꓐꓯˍ ꓕꓲ ꓞꓲꓼ ꓕꓲ ꓑ ꓔꓬ ꓥꓳ꓿ ꓠꓴ ꓪꓽ ꓠꓽ ꓢ ꓡ ꓥꓳ ꓟꓽ ꓐꓯˍ꓿ ꓮ ꓟꓯ꓿ ꓠꓴ ꓪꓽ ꓐꓰ ꓥꓪ ꓠꓬ ꓮ ꓕꓯꓽ ꓟꓲ ꓔꓬ ꓥꓳ ꓐꓯ ꓠꓲꓹ ꓫꓵˍ ꓟ ꓠꓬ ꓠꓴ ꓔꓬ ꓟ ꓗꓪ ꓥ ꓔꓬ ꓥꓳ꓿ ꓠꓴ ꓫꓸ ꓕꓯ ꓥ ꓔꓳꓹ ꓙ ꓥ ꓬꓰ ꓙ ꓓꓴ ꓥꓳ ꓐꓯˍ ꓟ ꓟꓸ ꓟꓲ ꓥ ꓡꓳ꓿ ꓮ ꓟꓯ꓿ ꓠꓴ ꓬꓰ ꓟꓽ ꓘꓴˍ ꓟ ꓓꓵꓽ ꓙ ꓡꓯꓼ ꓟꓽ ꓛꓵ ꓥ ꓬꓰ ꓙ ꓠꓹ ꓟ ꓠꓴ ꓑ ꓕꓲ ꓔꓳꓹ ꓙ ꓠꓹ ꓟ ꓥꓪ ꓠꓴ ꓐꓰ ꓔꓬ ꓡꓳ ꓐꓱ ꓫꓵꓽ ꓥ꓿ ꓠꓬꓲꓸ ꓠꓬꓲ ꓖꓳ ꓡꓱ ꓠꓬꓲ ꓕꓱ ꓗꓪ ꓝꓮꓲ ꓕꓲ ꓕꓳ ꓠꓬ ꓡꓰ ꓥ꓿ ꓮ-ꓐ-ꓡ-ꓦ ꓔꓯ ꓠꓬ ꓮ-ꓐ-ꓡ ꓔꓯ ꓠꓬ ꓮ-ꓐ-ꓡ-ꓦ ꓐꓰ ꓟꓲ ꓖꓶ ꓗꓷ ꓠꓬ ꓬꓲ ꓠꓬ ꓮꓽ ꓟꓬꓹ ꓟ ꓗꓴꓷꓼ ꓗꓪ ꓟ ꓐꓹ ꓐ ꓬꓲ ꓔꓯ ꓒꓬꓱꓼ ꓡ ꓝꓲꓳ꓿ Father of many nations. ꓮꓽ ꓟꓬꓹ ꓟ ꓐꓹ ꓐ꓾ ꓮꓽ ꓟꓬꓹ ꓗꓴꓷꓼ ꓗꓪ ꓟ ꓐꓹ ꓐ ꓬꓲ ꓔꓯ ꓒꓬꓱꓼ ꓡ ꓝꓲꓳ꓿ ꓮꓸ ꓫꓵ ꓑꓶꓸ ꓓꓴ ꓪꓴ-ꓢ ꓬꓲ ꓔꓯ ꓦ ꓡꓱ ꓐꓳ ꓡꓰꓳ꓿ ꓮ ꓟꓯ꓿ ꓪꓴ-ꓢ ꓠꓬ ꓮ-ꓐ-ꓡ-ꓦ ꓔꓯ ꓦ ꓡꓱ ꓐꓳ ꓡꓰꓳ꓿ ꓕꓲ ꓧꓪꓹ ꓧꓪ ꓠꓬ ꓣꓳ ꓠꓬ ꓪꓴ-ꓢ ꓠꓴ ꓔꓯ ꓦ ꓡꓱ ꓐꓳˍ ꓟ ꓐꓯ ꓠꓬ ꓖꓶ ꓪꓴ-ꓢ ꓦ ꓡꓱ ꓐꓳ ꓠꓹ ꓟ ꓣꓳ ꓚꓵˍ꓿ ꓠꓴ ꓠꓬ ꓛꓲ ꓥꓴ ꓬꓲ ꓪꓽ ꓪꓴꓸ ꓩꓴ ꓠꓬ ꓐꓯ ꓖꓶ ꓪꓴ-ꓢ ꓠꓴ ꓔꓯ ꓥ ꓘꓶꓸ ꓙꓲˍ ꓟ ꓐꓯ ꓖꓶ ꓠꓬꓲ ꓪꓽ ꓕꓲ ꓣꓳ ꓟ ꓟꓴꓽ ꓗꓪ ꓕꓲ ꓣꓳ ꓟ ꓣꓳ ꓔꓯ ꓙꓵꓻ ꓠ ꓔ꓿ ꓣꓳ ꓠꓬ ꓦ ꓡꓱˍ ꓡ ꓐꓯ ꓠꓬ ꓖꓶ ꓪꓴ-ꓢ ꓖꓶ ꓠꓴ ꓔꓯ ꓦ ꓡꓱ ꓐꓳ ꓠ ꓔ ꓐꓱ ꓫꓵꓽ꓿ ꓖꓳ ꓠꓬ ꓮ-ꓐ-ꓡ-ꓦ ꓙꓵꓻ ꓠꓲꓹ ꓠꓬ ꓚꓵ ꓚꓵ ꓥ ꓟ ꓙꓵꓻ ꓠꓲꓹ ꓖꓳ ꓟ ꓔꓯ ꓪꓴ-ꓢ ꓟꓳꓻ ꓗꓷ ꓕꓯ ꓮ-ꓐ-ꓡ-ꓦ ꓬꓲ ꓠꓯꓸꓼ ꓗꓪ ꓚꓵ ꓚꓵ ꓙꓵꓻ ꓓꓰꓽ ꓡꓰˍ ꓟ ꓔꓯ ꓪꓴ-ꓢ ꓟꓳꓻˍ ꓕꓯ ꓮ-ꓐ-ꓡ-ꓦ ꓔꓯ ꓦ ꓡꓱ ꓐꓳ ꓗꓷ ꓟ ꓑꓶꓸ ꓓꓴ ꓠꓲ ꓶꓼ ꓥꓳ ꓙꓱꓽ ꓖꓶ ꓫꓵꓽ ꓥ꓿ ꓶꓼ ꓙꓳ ꓫꓵꓹ ꓙꓳ ꓚꓴ ꓫꓵꓽ ꓬꓲ ꓗꓪ ꓐꓰ ꓖꓳ ꓠꓬ ꓬꓲ ꓗꓪ ꓐꓰ ꓡ ꓞꓳ ꓠꓬ ꓟꓶꓽ ꓟꓶ ꓔꓴ ꓔꓴ ꓫꓬꓹ ꓫꓬꓹ ꓶꓼ ꓙꓳ ꓫꓵꓹ ꓙꓳ ꓝꓲˍ ꓥꓳ꓿ ꓟꓲ ꓠꓯ ꓗꓪ ꓐꓰ ꓞꓹ ꓟ ꓗꓳ ꓙ ꓐꓰ ꓗꓷ ꓛꓲ ꓡꓰ ꓐꓰ ꓟꓬꓽ ꓡ ꓝꓲˍ ꓥꓳ꓿ ꓮ-ꓐ-ꓡ-ꓦ ꓕꓱ ꓕꓲ ꓣꓳ ꓗꓪ ꓐꓰ ꓙꓵꓻ ꓓꓰꓽ ꓡꓰˍ ꓟ ꓑꓶꓸ ꓓꓴ ꓬꓲ ꓙꓵꓻ ꓠꓲꓹ ꓕꓱ ꓕꓲ ꓫꓵꓽ ꓗꓪ ꓐꓰ ꓪꓴ-ꓢ ꓡꓰ ꓬꓲ ꓔꓯ ꓟꓳꓻ ꓡꓰꓳ꓿ ꓠꓬꓲꓸ ꓠꓬꓲ ꓠꓴ ꓐꓰ ꓥꓪ ꓜꓶꓻ ꓦꓬꓼ ꓠꓬꓲ ꓗꓪ ꓥ ꓟꓲ ꓣꓳ ꓔꓯ ꓪꓴ-ꓢ ꓠꓯ ꓙꓵꓻ ꓠꓲꓹ ꓠꓯꓸꓼ ꓗꓪ ꓪꓴꓽ ꓓꓰ ꓡꓰˍ ꓟ ꓬꓲ ꓤ ꓬꓲ ꓠꓱ ꓐꓴ ꓡꓰ ꓐꓰ ꓟꓳꓻ ꓝꓲ ꓡꓯ꓿ ꓝꓮꓲ ꓕꓲ ꓘꓶꓽ ꓢ ꓘꓶꓽ ꓕꓲ ꓘꓶꓽ ꓗꓪ ꓕꓱ ꓥꓳ꓿ ꓝꓮꓲ ꓢ ꓘꓶꓽ ꓕꓲ ꓘꓶꓽ ꓗꓪ ꓠꓬ ꓮ ꓡꓲ ꓥ ꓐꓯ ꓚꓬ ꓠꓯ ꓢꓲ-ꓣꓷ-ꓓꓽ ꓐꓱ ꓕꓲ ꓗꓹ ꓛꓲ ꓗꓪ ꓢꓲ-ꓣꓷ-ꓓꓽ ꓟꓽ ꓥ꓿ ꓢꓲ-ꓣꓷ-ꓓꓽ ꓐꓯ ꓔ ꓡꓰ ꓐꓯˍ ꓐꓯ ꓕꓽ ꓠꓬ ꓬꓲ ꓟꓸ ꓟꓲ ꓟ ꓗꓪ ꓒꓴ ꓥꓳ ꓗꓪ ꓐꓰ ꓠꓬ ꓢꓲ-ꓣꓷ-ꓓꓽ ꓐꓯ ꓔꓯ ꓕꓱ ꓡꓱ ꓩꓴ ꓪ ꓕꓱ ꓡꓱ ꓡꓯꓼ ꓒꓯꓹ ꓟ ꓡꓯꓼ ꓟꓬ ꓪꓴꓽ ꓕꓱ ꓡꓯꓼ ꓒꓯꓹ ꓕꓱ ꓡꓱ ꓕꓽ ꓕꓱ ꓡꓱ ꓐꓯ ꓕꓽ ꓫꓵꓽ ꓟꓸ ꓟꓲ ꓟ ꓕꓱ ꓡꓱ ꓐꓯ ꓕꓽ ꓫꓱꓸ ꓖꓶ ꓫꓵꓽ ꓟꓽ ꓥ ꓟ ꓕꓱ ꓡꓱ ꓐꓯ ꓕꓽ ꓟꓽ ꓓꓻ ꓟ ꓮ ꓡꓲ ꓔ ꓟ ꓔ ꓗꓹ ꓝꓲ ꓡꓯ ꓟ ꓮ ꓡꓲ ꓔ ꓟ ꓔ ꓝꓲ ꓡꓯ ꓟ ꓐꓱ ꓫꓵꓽ ꓥꓳ ꓟ ꓡꓯꓼ ꓒꓯꓹ ꓕꓱ ꓡꓱ ꓚꓬꓴ ꓤ ꓥ ꓐꓶ ꓖꓶ ꓐꓶ ꓢꓰꓽ ꓡ ꓝꓲ ꓮ ꓡꓲ ꓔ ꓔ ꓝꓲ ꓮ ꓡꓲ ꓔ ꓟ ꓔ ꓝꓲ ꓡꓯ ꓟꓴꓽ ꓖꓪꓽ ꓖꓪ ꓟ ꓡꓰ ꓥꓳ ꓟ ꓢꓲ-ꓣꓷ-ꓓꓽ ꓗꓪ ꓚꓬꓴ ꓮ-ꓐ-ꓡ-ꓦ ꓠꓻ ꓐ ꓢ ꓕꓲ ꓝꓲ ꓗꓪ ꓟꓶ ꓗꓪ ꓮ ꓟꓯ꓿ ꓢ ꓝꓲ ꓗꓪ ꓮ ꓡꓲ ꓔ ꓥ ꓐꓯ ꓕꓽ ꓠꓬ ꓢꓲ-ꓣꓷ-ꓓꓽ ꓐꓯ ꓠꓬ ꓬꓲ ꓟꓸ ꓟꓲ ꓠꓬ ꓡꓲ ꓢꓴ ꓥꓪ ꓙꓳ ꓠꓬ ꓥꓪ ꓠꓬ ꓮ ꓡꓲ ꓐꓯ ꓠꓲꓹ ꓫꓵˍ ꓡꓯ꓿ ꓗꓳ ꓓꓵꓽ ꓠꓲꓹ ꓟ ꓕꓲ ꓙꓽ ꓕꓲ ꓠꓱ ꓕꓲ ꓠꓲꓹ ꓡꓱ ꓕꓲ ꓦ ꓡꓱ ꓕꓲ ꓗꓳ ꓓꓵꓽ ꓡꓱ ꓕꓲ ꓠꓲꓹ ꓟ ꓡꓱ ꓕꓲ ꓙꓽ ꓠꓲꓹ ꓡꓱ ꓪꓴ-ꓢ ꓔꓯ ꓡꓯꓼ ꓙꓱ ꓗꓷ ꓟ ꓠꓴ ꓠꓯꓸꓼ ꓗꓪ ꓓꓵꓽ ꓙꓽ ꓘꓴˍ ꓟ ꓮꓽ ꓙꓵ ꓙꓳˍ ꓟ ꓮꓽ ꓙꓵ ꓪꓴ-ꓢ ꓮ ꓡꓲ ꓬꓰ ꓡꓲ ꓬꓰˍ ꓠꓴ ꓐꓯˍ ꓟ ꓬꓲ ꓟꓸ ꓟꓲ ꓥ꓿ ꓥꓪ ꓮ ꓡꓲ ꓗꓷ ꓗꓷ ꓡ ꓝꓲˍ ꓥ ꓟꓽ ꓙꓳ ꓪ꓿ ꓥꓪ ꓮꓸ ꓫꓵ ꓬꓰ ꓟꓽ ꓐ ꓡ ꓮꓸ ꓫꓵ ꓟꓽ ꓥ ꓢꓯꓼ ꓕꓵꓼ ꓟꓽ ꓐ ꓡ ꓪ꓿ ꓮ ꓡꓲ ꓔꓯꓸ ꓔ ꓝꓲ ꓡꓯ ꓪꓴ-ꓢ ꓐꓯ ꓪꓴ-ꓢ ꓟꓲꓽ ꓙꓬ ꓗꓪ ꓡꓯꓼ ꓒꓯꓹ ꓕꓱ ꓡꓱ ꓛꓱ ꓩꓴ ꓡꓯ ꓐꓱ ꓫꓵꓽ ꓟꓯ꓿ ꓪꓴ-ꓢ ꓥꓪ ꓕꓱ ꓡꓱ ꓡꓯꓸ ꓟꓬꓱꓽ ꓩꓴ ꓪ ꓡꓯꓼ ꓒꓯꓹ ꓟ ꓢꓲ-ꓣꓷ-ꓓꓽ ꓬꓰ ꓩꓴ ꓪ꓿ ꓕꓱ ꓕꓲ ꓟ ꓘꓶꓸ ꓣꓱ ꓚꓬ ꓮ-ꓐ-ꓡ-ꓦ ꓠꓬ ꓕꓱ ꓡꓱ ꓬꓰ ꓢꓴ ꓕꓲ ꓣꓳ ꓥ꓿ ꓟꓽ ꓢ ꓥ꓿ ꓡꓯꓼ ꓒꓯꓹ ꓕꓱ ꓡꓱ ꓛꓱ ꓗꓪ ꓛꓲ ꓪꓴ-ꓢ ꓥꓪ ꓕꓱ ꓡꓱ ꓡꓯꓸ ꓟꓬꓱꓽ ꓩꓴ ꓟꓽ ꓪꓴ-ꓢ ꓠꓴ ꓟꓲꓽ ꓙꓬ꓿ ꓠꓴ ꓡꓯꓼ ꓒꓯꓹ ꓕꓱ ꓡꓱ ꓛꓱ ꓩꓴ ꓠꓴ ꓮ ꓡꓲ ꓬꓰ ꓡꓯ ꓐꓯ ꓗꓪ ꓛꓲ ꓐꓱ ꓫꓵꓽ ꓥ ꓮ-ꓐ-ꓡ-ꓦ ꓠꓬ꓿ ꓮꓸ ꓫꓵ ꓑꓶꓸ ꓓꓴ ꓥ ꓐꓯ ꓕꓽ ꓕꓱ ꓗꓪ ꓕꓱ ꓠꓲ ꓕꓱ ꓗꓪ ꓵ ꓠꓲ ꓢꓲ ꓡꓯ꓿ ꓬꓲ ꓚꓰ ꓪꓴꓸ 22 ꓕꓱ 1 ꓝꓲꓸ ꓗꓪ 3 ꓝꓲꓸ ꓗꓪ ꓛꓲ ꓡꓳꓸ ꓠꓬꓲ ꓡꓯ꓿ ꓬꓲ ꓚꓰ ꓬꓲ ꓪꓴꓸ 22 ꓕꓱ 1 ꓝꓲꓸ ꓗꓪ 3 ꓝꓲꓸ ꓗꓪ ꓕꓱ ꓟꓬ ꓫꓵꓽ ꓗꓸ ꓠꓯꓸ ꓮ-ꓐ-ꓡ-ꓦ ꓔꓯ ꓜꓻ ꓠꓬꓲ ꓠꓹ ꓟ ꓪꓴ-ꓢ ꓡꓰ ꓮ-ꓐ-ꓡ-ꓦ ꓐꓰ ꓘꓴꓻ ꓕꓯ ꓕꓱ ꓗꓪ ꓠ ꓠꓹ ꓡꓰ ꓟ ꓙꓲ ꓙꓲ ꓥꓪ ꓕ ꓔꓬ ꓡꓳ ꓐꓰ ꓒꓳꓹ ꓖꓶˍ ꓡꓳ꓿ ꓪꓴ-ꓢ ꓡꓰ ꓠꓴ ꓤ ꓠꓴ ꓠꓲꓹ ꓠꓵˍ ꓟ ꓤ ꓔꓲ ꓬꓲ-ꓢ ꓔꓯ ꓧꓳꓽ ꓔ ꓢꓲ ꓠꓬꓲ ꓟꓳ-ꓡꓲ-ꓬ ꓟꓵꓽ ꓗꓪ ꓙꓰ꓿ ꓖꓳ ꓡꓱ ꓢꓲ ꓥꓪ ꓡꓰ ꓠꓴ ꓔꓯ ꓟꓳꓸ ꓖꓶ ꓡ ꓠꓯꓹ ꓟ ꓪꓽ ꓚꓲ ꓕꓲ ꓚꓵ ꓗꓪ ꓥꓪ ꓔꓯ ꓠꓴ ꓤ ꓬꓲ-ꓢ ꓛꓴ ꓔꓲ ꓖꓶ ꓡꓯ ꓐꓯˍ ꓡꓳ꓿ ꓖꓳ ꓡꓱ ꓠꓬꓲ ꓮ-ꓐ-ꓡ-ꓦ ꓠꓽ ꓠꓯꓼ ꓠꓯꓼ ꓔꓴ ꓢꓲ ꓔꓲ ꓓꓴ ꓛꓳ ꓠꓹ ꓟ ꓢꓲꓹ ꓘꓶꓽ ꓢꓲ ꓠꓬꓲ ꓕꓳ ꓡ ꓟꓴꓽ ꓗꓪ ꓶꓻ ꓚꓰꓹ ꓠꓬꓲ ꓬꓰ ꓗꓷ ꓠꓬ ꓣꓱꓽ ꓙ ꓢꓴ ꓠꓬꓲꓽ ꓣꓳˍ ꓐꓰ ꓬꓲ-ꓢ ꓔꓯ ꓧꓳꓽ ꓔ ꓢꓲ ꓪꓴ-ꓢ ꓡꓰ ꓬꓲ ꓔꓯ ꓐꓯ ꓖꓶ ꓗꓷ ꓟ ꓟꓵꓽ ꓔꓯ ꓟꓳꓸ ꓙꓰˍ ꓡꓳ꓿ ꓕꓱ ꓗꓪ ꓥꓳ ꓟ ꓢ ꓚ ꓕꓱ ꓗꓪ ꓠꓯ ꓡꓯꓼ ꓒꓯꓹ ꓕꓲ ꓩꓴ ꓩꓴ ꓥꓳ ꓕꓲ ꓑ ꓠꓽ ꓕꓲ ꓟꓬ ꓛꓲ ꓪꓴ-ꓢ ꓡꓰ ꓙ ꓟꓳ ꓘꓶꓽ ꓗꓷ ꓢꓲ ꓠꓬꓲ ꓮ-ꓐ-ꓡ-ꓦ ꓙꓵꓻ ꓠꓲꓹ ꓔꓯ ꓡꓳꓸ ꓢꓲ ꓠꓲ ꓬꓲ ꓔꓯ ꓬꓲ-ꓢ ꓤ ꓔꓲ ꓕꓲ ꓬꓲ-ꓢ ꓐꓰ ꓖꓶ ꓗꓷ ꓟ ꓗꓹ ꓛꓲ ꓠꓲ ꓣꓳ ꓤ ꓠꓱ ꓕꓲ ꓣꓳ ꓕꓱ ꓡꓱ ꓖꓶ ꓡ ꓢꓲ ꓪꓴ-ꓢ ꓐꓯ ꓕꓲ ꓚ ꓕꓲ ꓚ ꓙꓵꓻ ꓡ ꓟꓽ ꓢꓷ꓿ ꓕꓲ ꓕꓲ ꓑ ꓠꓽ ꓠꓴ ꓤ ꓬꓲ-ꓢ ꓔꓯ ꓢꓰꓼ ꓢꓲ ꓛꓴ ꓔꓲ ꓡꓯ ꓐꓯꓳ꓿ ꓮ ꓡꓲ ꓬꓰ ꓐꓯ ꓕꓱ ꓡꓱ ꓬꓰ ꓠ ꓗꓷ ꓣꓳ ꓕꓲ ꓑ ꓥꓳ ꓡꓰ꓿ ꓠꓴ ꓤ ꓬꓲ-ꓢ ꓔꓯ ꓛꓴ ꓔꓲ ꓡꓯ ꓐꓯ ꓤ ꓡꓰ ꓟꓽ ꓬꓰ ꓥꓪ ꓪꓴꓸ ꓔ ꓠꓽ ꓥ ꓥꓪ ꓓꓴꓽ ꓙꓽ ꓥꓳ ꓐꓯ ꓠꓽ ꓪꓴ-ꓢ ꓡꓰ ꓥꓪ ꓔꓯ ꓖꓶ ꓔ ꓟ ꓙ ꓟꓳ ꓘꓶꓽ ꓮꓽ ꓙꓵ ꓠꓬ ꓐꓲ ꓡꓰꓳ꓿ ꓪꓴ-ꓢ ꓡꓰ ꓥꓪ ꓔꓯ ꓶꓻ ꓪꓴꓸ ꓣ ꓟꓵꓽ ꓗꓪ ꓐꓰ ꓓꓳ ꓡ ꓕꓯ ꓙ ꓟꓳ ꓘꓶꓽ ꓖꓶ ꓗꓷ ꓟ ꓮꓽ ꓙꓵ ꓠꓬ ꓕꓲ ꓕꓲ ꓑꓹ ꓗꓪ ꓙ ꓮꓽ ꓙꓵ ꓠꓬ ꓑꓬ ꓢꓰ ꓐꓰ ꓟꓽ ꓥ ꓮꓽ ꓙꓵ ꓠꓬ ꓐꓲ ꓡꓰꓳ ꓛꓵꓽ ꓡꓰꓳ ꓟꓶꓽ ꓡꓰꓳ ꓐꓰ ꓥꓪ ꓙꓵꓽ ꓥꓪ ꓚꓲ ꓛꓬ ꓐꓯ ꓠꓬ ꓮꓸ ꓫꓵ ꓑꓶꓸ ꓓꓴ ꓬꓲ-ꓢ ꓕꓲ ꓕꓲ ꓣꓳ ꓗꓪ ꓐꓰ ꓗꓳ ꓤ ꓡꓰ ꓐꓰ ꓗꓷ ꓛꓲ ꓡꓰ ꓐꓰ ꓟꓬꓽ ꓡ ꓝꓲ ꓞꓳ ꓤ ꓞꓳ ꓪꓽ ꓪꓽ ꓤ ꓟꓬꓽ ꓡ ꓝꓲ ꓠꓴ ꓠꓬ ꓮꓽ ꓟꓬꓽ ꓟ ꓗꓴꓷꓼ ꓗꓪ ꓟ ꓐꓹ ꓐ ꓒꓬꓱꓼ ꓡ ꓥꓳ ꓐꓯ ꓠꓴ ꓟ ꓖꓶ ꓔ ꓟ ꓙ ꓟꓳ ꓘꓶꓽ ꓠꓬ ꓡꓰ ꓗꓷ ꓬꓰ ꓟꓶꓽ ꓡꓰꓳ꓿ ꓥꓪ ꓡ ꓞꓳ ꓕꓲ ꓒꓳꓹ ꓬꓰ ꓐꓴ ꓔꓯ ꓟꓶꓽ ꓡꓰꓳ ꓒꓲꓼ ꓡꓰꓳ ꓐꓬ ꓡꓰꓳ ꓖꓴ ꓡꓰꓳ꓿ ꓖꓳ ꓡꓱ ꓥ ꓟꓲ ꓮ-ꓐ-ꓡ-ꓦ ꓠꓬ ꓕꓲ ꓘꓶꓽ ꓥ ꓟꓲ ꓐꓽ ꓓꓽ ꓔꓳ꓾ ꓕꓲ ꓘꓶꓽ ꓥ ꓟꓲ ꓟꓽ ꓠ ꓠꓬꓲ꓿ ꓬꓲ ꓠꓬ ꓮ ꓡꓲ ꓐꓯˍ ꓟ ꓔꓯ ꓛꓳ ꓢꓲ ꓮ ꓡꓲ ꓬꓰ ꓗꓷˍ ꓡꓳ꓿ ꓮꓸ ꓫꓵ ꓬꓰ ꓢꓲ ꓚꓳ ꓟꓽ ꓥ꓾ ꓢꓲ ꓛꓳ ꓓꓴ ꓮꓸ ꓔꓳ ꓛꓳ ꓓꓴ ꓢꓲ ꓚꓳ ꓢꓲ ꓗꓸ ꓧꓪ꓾ ꓮ ꓕꓽ ꓔꓯ ꓮꓸ ꓔꓳ ꓔꓯ ꓮꓸ ꓟꓳ ꓔꓯ ꓬꓲ ꓔꓯ ꓣꓱꓽ ꓙ ꓢꓴ ꓠꓬꓲ ꓣꓳ ꓧꓳꓽ ꓔ ꓬꓲ-ꓢ ꓤ ꓔꓲ ꓤ ꓟ ꓟꓽ ꓥ꓿ ꓮꓸ ꓓꓲꓽ ꓒꓴꓽ ꓡꓳ ꓪꓰ ꓟ ꓬꓲ ꓦ ꓡꓱ ꓐꓳ ꓠꓲꓹ ꓟ ꓚꓲ ꓚ ꓔꓷꓹ ꓠꓲꓹ ꓗꓹ ꓟ ꓕꓱ ꓡꓱ ꓕꓲ ꓣꓳ ꓔꓯ ꓧꓳꓽ ꓔ ꓢꓲ ꓠꓲ ꓟꓳꓻ ꓡꓰ ꓬꓰꓳ꓿ ꓟꓵꓽ ꓔꓯ ꓟꓳꓸ ꓧꓳꓽ ꓙꓰꓳ꓿ ꓢ ꓦꓯꓼ ꓢ ꓠꓬꓲ ꓬꓲ ꓪꓽ ꓢ ꓠꓬꓲ ꓙ ꓫꓱꓽ ꓗꓷ ꓕꓯ ꓔ ꓥ ꓐꓰ ꓡꓳꓸ ꓠꓬ ꓟꓳꓻ ꓡꓰ ꓬꓰ ꓪꓽ ꓚꓲ ꓓꓽ ꓟ ꓡꓳꓸ ꓟꓳˍ ꓡꓳ꓿ ꓖꓳ ꓕꓯ ꓠꓬ ꓡꓰ ꓐꓯˍ ꓐꓯ ꓠꓬ ꓢ ꓠꓬꓲ ꓙ ꓫꓱꓽ ꓩꓴ ꓗꓷ ꓗꓸ ꓠꓯꓸ ꓠꓬ ꓮ ꓡꓲ ꓥ ꓬꓲ ꓤ ꓐꓰ ꓬꓲ ꓐꓹ ꓐ ꓮ-ꓐ-ꓡ-ꓦ ꓠꓯ ꓬꓲ ꓤ ꓬꓲ-ꓢ ꓔꓯ ꓧꓳꓽ ꓔ ꓢꓲ ꓛꓴ ꓔꓲ ꓠꓹ ꓟ ꓗꓪ ꓟꓳꓻ ꓡꓰ ꓬꓰ ꓪꓽ ꓚꓲ ꓗꓪ ꓓꓯ ꓠꓹ ꓟ ꓗꓷ ꓕꓽ ꓠꓬ ꓮ ꓡꓲ ꓗꓷ ꓮꓸ ꓟꓴꓽ ꓥ ꓟꓲ ꓛꓬ ꓬꓲ ꓬꓲ ꓔꓯ ꓣꓱꓽ ꓙ ꓢꓴ ꓠꓬꓲ ꓣꓳ ꓥ ꓟꓲ ꓗꓪ ꓐꓰ ꓡꓽ ꓙꓰ ꓝꓲ ꓮꓸ ꓫꓵ ꓗꓷ ꓡꓰ ꓮ ꓕꓽ ꓮ ꓔꓳ ꓢꓲ ꓚꓳ ꓢꓲ ꓚꓳ ꓐꓯ ꓢꓴ ꓠꓬ ꓮ ꓚꓳ ꓐꓯ ꓢꓴ ꓠꓬ ꓮ ꓡꓲ ꓐꓯ ꓠꓴ ꓔ ꓮꓽ ꓟꓯꓹ ꓫꓵ ꓮ ꓔꓳ ꓛꓳ ꓓꓴ ꓟꓽ ꓥ꓿ ꓕꓲ ꓟ ꓔꓯꓹ ꓔ꓿ ꓖꓳ ꓡꓱ ꓠꓲ ꓕꓲ ꓙ ꓫꓱꓹ ꓔ ꓙ ꓫꓱꓹ ꓠꓹ ꓟ ꓬꓰ ꓕꓯ ꓡꓰ ꓐꓯ ꓬꓲ ꓤ ꓠꓬ ꓡꓰ ꓠ ꓠꓬꓲ ꓔꓯ ꓐꓹ ꓐꓽꓳ꓾ ꓮꓸ ꓕꓽ ꓥ ꓟꓲ ꓔꓯꓹ ꓔ ꓡꓳ꓿ ꓮꓸ ꓔꓳꓸ ꓥ ꓟꓲ ꓔꓯꓹ ꓔ ꓡꓳ꓿ ꓢꓲ ꓚꓳꓸ ꓥ ꓟꓲ ꓔꓯꓹ ꓔ ꓡꓳ꓿ ꓮ ꓡꓯ ꓛꓴ ꓔꓲ ꓓꓴ ꓟ ꓡꓰ ꓤ ꓠꓬꓲ ꓫꓵꓽ ꓔ꓿ ꓮ ꓡꓯ ꓛꓴ ꓔꓲ ꓓꓴ ꓟ ꓕꓱ ꓕꓲ ꓗꓪ ꓓꓰꓽ ꓫꓸ ꓥ꓿ ꓠꓬꓲ ꓠꓬꓲ ꓕꓱ ꓕꓲ ꓔꓶꓸ ꓗꓪ ꓣꓳ ꓓꓴꓽ ꓙ ꓠꓬꓲ ꓠꓴ ꓠꓯꓸꓼ ꓗꓪ ꓒꓴꓽ ꓡꓳꓹ ꓡꓰˍ ꓟ ꓔꓯ ꓠꓴ ꓔꓯ ꓗꓪ ꓠꓴ ꓙꓲ ꓓꓰꓽ ꓡꓰˍ ꓟ꓾ ꓠꓴ ꓗꓹ ꓛꓲ ꓡꓳꓹ ꓡꓰˍ ꓟ꓾ ꓠꓴ ꓜꓶꓻ ꓦꓬꓼ ꓠꓬꓲ꓾ ꓠꓴ ꓠꓲꓹ ꓟ ꓕꓱ ꓕꓲ ꓟ ꓟ ꓗꓪ ꓛꓲ ꓓꓴꓽ ꓙ ꓠ ꓔ꓿ ꓮ ꓡꓯ ꓮ ꓕꓽ ꓡꓰ ꓙꓳˍ ꓐꓽꓳ꓿ ꓮ ꓡꓯ ꓮ ꓔꓳꓸ ꓡꓰ ꓠꓴ ꓔꓯꓹ ꓔ ꓟ ꓣꓳ ꓑꓸ ꓡ꓿ ꓢꓲ ꓚꓳꓸ ꓥ ꓟꓲ ꓔꓯꓹ ꓔ ꓡ ꓡꓯ ꓛꓴ ꓔꓲ ꓓꓴ ꓟ ꓡꓰ ꓠ ꓠꓬꓲ ꓕꓽ ꓮꓽ ꓐꓽ ꓟ ꓡꓰ ꓢꓲ ꓓꓽ ꓔꓳ ꓮ ꓡꓲ ꓐꓯˍ ꓐꓯ꓿ ꓠꓴ ꓔꓯ ꓛꓴ ꓔꓲ ꓓꓴ ꓢꓰꓼ ꓠꓹ ꓟ ꓐꓯ ꓬꓯꓼ ꓠꓹ ꓠꓹ꓿ ꓠꓴ ꓔꓯ ꓛꓴ ꓔꓲ ꓠꓹ ꓟ ꓠꓴ ꓥꓳ ꓡꓯ ꓐꓯ ꓬꓯꓼ꓿ ꓠꓴ ꓕꓱ ꓟꓬ ꓛꓲ ꓪꓴ-ꓢ ꓙ ꓟꓳ ꓘꓶꓽ ꓖꓶ ꓔ ꓢꓲ ꓐꓲ ꓡꓰ ꓢꓲ ꓠꓬꓲ ꓠꓴ ꓠꓲꓹ ꓠꓵˍ ꓟ ꓠꓴ ꓢꓲꓽ ꓠꓴ ꓠꓯꓼ ꓟ ꓕꓲ ꓑꓹ ꓠꓬ ꓟꓵꓽ ꓠꓬꓲ ꓠꓬꓲ ꓢꓲ ꓠꓯ ꓟꓬ ꓖꓶ ꓢꓲ ꓛꓴ ꓔꓲ ꓦꓲ ꓠ ꓗꓷ ꓡꓰ ꓕꓯ ꓮꓽ ꓐꓽ ꓐꓯˍ ꓟ ꓕꓱ ꓟ ꓮ ꓡꓲ ꓓꓴꓽ ꓙꓽ ꓠ ꓔ꓿ ꓖꓳ ꓡꓱ ꓥ ꓟꓲ ꓤ ꓤ ꓐꓴˍ ꓡꓰ ꓕꓲ ꓗꓪ ꓛꓲ ꓗꓪ ꓛꓲ ꓮ-ꓐ-ꓡ-ꓦ ꓔꓯ ꓢꓳ ꓣꓴ ꓓꓴ ꓟꓬ ꓙꓳˍ꓿ ꓮ ꓡꓲ ꓐꓯˍ ꓪꓴ-ꓢ ꓡꓰ ꓙꓽ ꓖꓶ ꓡ ꓥꓳ꓿ Praise the Lord, amen. ꓖꓳ ꓕꓲ ꓘꓶꓽ ꓟꓶꓽ ꓡꓶꓹ ꓗꓪ ꓐꓰ ꓐꓯ ꓓꓳ ꓡ ꓟ ꓐꓯ ꓐ ꓡ ꓟ ꓐꓯ ꓘꓶꓽ ꓠꓬ ꓢꓲꓽ ꓙꓳ ꓧꓪꓽ ꓙꓳ ꓐꓯ ꓐ ꓡ ꓟ ꓟꓽ ꓥ꓿ ꓟꓶꓽ ꓡꓶꓹ ꓣꓳ ꓓꓳ ꓡ ꓟ ꓐꓯ ꓘꓶꓽ ꓠꓬ ꓪꓴ-ꓢ ꓡꓰ ꓙꓽ ꓖꓶ ꓡ ꓥꓳ ꓐꓰ ꓙꓵꓻ ꓠꓲꓹ ꓗꓪ ꓐꓰ ꓐꓯ ꓐ ꓡ ꓟ ꓠꓬ ꓪꓴ-ꓢ ꓔꓯ ꓙꓵꓻ ꓓꓰꓽ ꓡꓰˍ ꓟ ꓪꓴꓽ ꓓꓰ ꓡꓰˍ ꓟ ꓦ ꓖꓳ ꓟ ꓗꓪ ꓐꓯ ꓓꓳ ꓡ ꓟ ꓥ ꓡꓳ꓿ ꓖꓳ ꓕꓯ ꓠꓬ ꓬꓲ ꓠꓬꓲ ꓑꓸ ꓡ ꓕꓱ ꓡꓱ ꓓꓯ ꓓꓯ ꓓꓽ ꓠꓬꓲ ꓪ ꓛꓲ ꓓꓽ ꓠꓬ ꓚꓵ ꓚꓵ ꓓꓰ ꓪꓴ-ꓢ ꓡꓰ ꓙꓽ ꓖꓶ ꓡ ꓥꓳ ꓐꓰ ꓬꓲ ꓤ ꓔꓯ ꓒꓳꓹ ꓖꓶˍ ꓥ ꓟꓲ ꓮ ꓕꓽ ꓟ ꓔꓯꓹ ꓢꓲ ꓠꓲ ꓛꓴ ꓔꓲ ꓙꓽ ꓖꓶ ꓢꓲ ꓠꓲ ꓬꓲ ꓤ ꓡꓰ ꓞꓳꓹ ꓥ ꓢꓲ ꓠꓲ ꓛꓲ ꓠꓹ ꓟ ꓢꓰꓼ ꓠꓹ ꓟ ꓬꓰ ꓔꓬꓳ꓿ ꓮ ꓡꓲ ꓗꓷ ꓬꓰ ꓮ-ꓐ-ꓡ-ꓦ ꓔꓯ ꓠꓴ ꓓꓴꓽ ꓙ꓿ ꓮ-ꓐ-ꓡ-ꓦ ꓞꓳ ꓟꓶ ꓟꓽ ꓥ꓾ ꓞꓳ ꓟꓯꓹ ꓟꓽ ꓥ꓾ ꓞꓳ ꓕꓲ ꓕꓲ ꓣꓳ ꓥ꓿ ꓖꓳ ꓡꓱ ꓥ ꓟꓲ ꓞꓳ ꓕꓲ ꓠꓬ ꓞꓳ ꓕꓲ ꓡꓰ ꓬꓰꓳ꓿ ꓪꓴ-ꓢ ꓐꓰ ꓔꓳꓹ ꓜꓳꓽˍ ꓠꓬ ꓞꓳ ꓕꓲ ꓥꓳ꓾ ꓞꓳ ꓕꓲ ꓬꓰ ꓠ ꓔꓳ ꓫꓵꓽ ꓥꓳ꓿ ꓖꓳ ꓕꓯ ꓠꓬ ꓡꓰ ꓥ ꓟꓴꓽ ꓗꓪ ꓗꓪ ꓐꓰ ꓬꓲ ꓢꓯꓼ ꓬꓲ ꓔꓯ ꓢꓯꓼ ꓕꓲ ꓟ ꓕꓱ ꓡ ꓢꓲ ꓠꓲ ꓮ-ꓐ-ꓡ-ꓦ꓾ ꓠꓴ ꓡꓯꓼ ꓒꓯꓹ ꓠꓬ ꓕꓲ ꓘꓶꓽ ꓥ ꓟꓲ ꓕꓽ ꓡꓯꓼ ꓡꓱˍ꓿ ꓮ ꓟꓯ꓿ ꓕꓽ ꓡꓱ꓾ ꓠꓴ ꓡꓯꓼ ꓒꓯꓹ ꓕꓲ ꓘꓶꓽ ꓕꓽ ꓡꓯꓼ ꓡꓱˍ꓿ ꓕꓱ ꓡꓱ ꓛꓲ ꓓꓴ ꓬꓰ ꓕꓽ ꓗꓪ ꓠꓽ ꓠ ꓗꓷ ꓬꓰꓳ꓿ ꓕꓱ ꓗꓪ ꓛꓴ ꓔꓲ ꓠꓹ ꓟ ꓕꓱ ꓡꓱ ꓛꓲ ꓓꓴ ꓠꓬ ꓟꓴꓽ ꓗꓪ ꓗꓪ ꓐꓰ ꓫꓸ ꓪ ꓕꓱ ꓡꓳ꓿ ꓠꓴ ꓤ ꓬꓲ-ꓢ ꓕꓲ ꓕꓲ ꓣꓳ ꓔꓯ ꓠꓴ ꓕꓲ ꓘꓶꓽ ꓟꓲ ꓕꓽ ꓬꓲ ꓕꓽ ꓡꓱ ꓡꓰ꓿ ꓠꓴ ꓠꓯꓸꓼ ꓗꓪ ꓟ ꓠꓴ ꓙꓵꓻ ꓠꓲꓹ ꓥꓪ ꓟꓳꓻ ꓡꓰꓳ꓿ Praise the Lord. Amen. ꓠꓴ ꓠꓯꓸꓼ ꓗꓪ ꓙꓵꓻ ꓠꓲꓹ ꓮ ꓡꓲ ꓟ ꓠꓴ ꓙꓵꓻ ꓠꓲꓹ ꓔꓯ ꓥꓪ ꓟꓳꓻ ꓡꓰꓳ꓿ ꓠꓴ ꓠꓬ ꓥꓪ ꓛꓳꓽ ꓒꓯꓹ ꓓꓽ ꓟ ꓕꓲ ꓣꓳ ꓗꓷ ꓡꓰꓳ꓿ ꓮ ꓟꓯ꓿ ꓙꓵꓻ ꓠꓲꓹ ꓛꓳꓽ ꓒꓯꓹ ꓗꓷ ꓡꓰꓳ ꓫꓵꓽ ꓐꓯ꓿ ꓙꓵꓻ ꓠꓲꓹ ꓛꓳꓽ ꓒꓯꓹ ꓓꓽ ꓟ ꓗꓷ ꓡꓰꓳ꓿ ꓗꓸ ꓠꓯꓸ ꓢꓲ ꓗꓪ ꓡꓳꓸ ꓠꓬꓲ ꓠꓬ ꓡꓳꓸ ꓗꓷ ꓕꓯ ꓗꓪ ꓢꓲ ꓠꓯ ꓞꓳ ꓢꓲ ꓠꓯ ꓞꓳ ꓟ ꓪ ꓫꓵꓽ ꓟ ꓙꓳ꓿ ꓮ ꓣꓳ ꓕꓲ ꓟ ꓡꓳꓸ ꓟꓳꓻ ꓣꓳ꓿ ꓮ ꓣꓳ ꓖꓳ ꓟ ꓣꓳ ꓡ ꓢꓲ ꓠꓲ ꓬꓲ ꓤ ꓬꓲ-ꓢ ꓬꓲ ꓪꓴꓸ ꓙꓳ ꓬꓲ ꓛꓲ ꓑ ꓠꓹ ꓟ ꓢꓰꓼ ꓔꓲ ꓠ ꓗꓷ ꓡꓰꓳ꓿ ꓠꓬꓲꓸ ꓠꓬꓲ ꓐꓯ ꓠꓲꓹ ꓫꓵˍ ꓟ ꓐꓹ ꓟ ꓣꓱꓽ ꓢꓴ ꓬꓲꓼ ꓤ ꓤ ꓐꓴˍ ꓡꓰ ꓣꓳ ꓠꓬ ꓟꓲꓽ ꓙꓬ ꓗꓪ ꓪꓴ-ꓢ ꓐꓰ ꓡꓳꓸ ꓢꓲ ꓙꓽ ꓫꓴꓽ ꓔꓬ ꓕꓯ ꓠꓴ ꓙꓵꓻ ꓠꓲꓹ ꓠꓬ ꓪ ꓜꓲ ꓪ ꓜꓲ ꓙꓰ ꓔꓬ ꓕꓯ ꓗꓸ ꓠꓯꓸ ꓢꓴ ꓓꓵꓽ ꓙꓽ ꓟꓶ ꓠꓯ ꓠꓴ ꓗꓸ ꓠꓯꓸ ꓢꓴ ꓖꓼ ꓡ ꓡꓳ꓿ ꓮ ꓟꓯ꓿ The miracles ꓟꓽ ꓥ꓿ ꓓꓵꓽ ꓙꓽ ꓟꓶ ꓓꓴ ꓠꓯ ꓠꓴ ꓟꓲꓸ ꓙꓬ ꓗꓪ ꓪ ꓫꓴꓽ ꓪ ꓫꓴꓽ ꓪ ꓫꓴꓽ ꓙꓵꓻ ꓠꓲꓹ ꓗꓪ ꓪ ꓫꓴꓽ ꓠꓬ ꓮ ꓡꓲ ꓗꓹ ꓓꓵꓽ ꓙꓽ ꓟꓶˍ ꓟ ꓟꓲꓽ ꓠꓬ ꓗꓸ ꓠꓯꓸ ꓫꓵ ꓗꓪ ꓐꓰ ꓖꓼ ꓡ ꓔꓬ ꓡꓳ꓿ ꓠꓴ ꓙꓵꓻ ꓠꓲꓹ ꓗꓪ ꓠꓽ ꓡꓰˍ ꓠꓬ ꓓꓵꓽ ꓙꓽ ꓟꓶ ꓓꓴ ꓬꓰ ꓠꓹ ꓟ ꓟꓲ ꓠꓽ ꓡꓰˍ ꓥꓳ꓿ ꓖꓳ ꓡꓱ ꓠꓬꓲ ꓠꓬꓲꓸ ꓠꓬꓲ ꓠꓴ ꓓꓵꓽ ꓙꓽ ꓟꓶˍ ꓟ ꓠꓴ ꓟꓳꓻ ꓠꓲꓹ ꓫꓵˍ ꓠꓬ ꓣꓳ ꓜꓲꓼ ꓠꓬꓲ ꓗꓪ ꓮ ꓡꓲ ꓫꓵꓽ ꓪꓴ-ꓢ ꓟꓲ ꓡ ꓝꓲ ꓠꓲꓹ ꓫꓵˍ ꓠꓬ ꓠꓴ ꓮ-ꓐ-ꓡ-ꓦ ꓙꓵꓻ ꓠꓲꓹ ꓕꓲ ꓕꓲ ꓟ ꓣꓳ ꓢꓳ ꓣꓳ ꓓꓴ ꓬꓲ ꓡꓯ꓿ ꓣꓳ ꓠꓯꓸ ꓗꓪ ꓠꓬꓲꓸ ꓠꓬꓲ ꓗꓷ ꓔ ꓠꓬ ꓠꓴ ꓜꓲꓼ ꓦꓬꓼ ꓠꓬꓲ ꓥ ꓟꓲ ꓓꓵꓽ ꓙꓽ ꓟꓶ ꓓꓴ ꓟꓶˍ ꓡꓳ꓿ ꓖꓳ ꓡꓱ ꓠꓬꓲ ꓠꓬꓲꓸ ꓠꓬꓲ ꓣꓳ ꓪꓴ-ꓢ ꓐꓯ ꓘꓶ ꓡꓳꓸ ꓟꓳˍ ꓟ ꓕꓲ ꓟ ꓠꓬ ꓮꓸ ꓓꓲꓽ ꓗꓹ ꓛꓲ ꓓꓴ ꓕꓲ ꓛꓲ ꓪꓴ-ꓢ ꓣꓳ ꓔꓯ ꓟꓳꓸ ꓖꓶ ꓔꓬ ꓡꓳ꓿ ꓮ-ꓐ-ꓡ-ꓦ ꓬꓲ ꓙꓵꓽ ꓗꓷ ꓟ ꓪꓴ-ꓢ ꓐꓰ ꓬꓲ ꓪꓴꓸ ꓪꓴꓸ ꓣ ꓟꓵꓽ ꓗꓪ ꓐꓰ ꓬꓲ ꓙꓵꓽ ꓗꓷ ꓟ ꓪꓴ-ꓢ ꓔꓯ ꓦ ꓡꓱ ꓗꓷ ꓟ ꓡ 50 ꓘꓳꓼ ꓗꓽ ꓐꓳ ꓛꓲ ꓗꓷ ꓡꓰ ꓫꓵꓽ ꓥ꓿ ꓬꓲ ꓤꓶꓻ ꓦꓬꓼ ꓠꓬ 50 ꓘꓳꓼ ꓗꓽ ꓐꓳ ꓛꓲ ꓬꓲ ꓙꓵꓽ ꓗꓷ ꓥ꓿ ꓥꓳ ꓡꓰ ꓖꓳ ꓕꓯ ꓠꓬꓲ ꓬꓲ-ꓢ ꓠꓬ ꓠꓬꓲ ꓘꓳꓼ ꓛꓲ ꓡꓳ ꓡ ꓡ꓾ ꓬꓲ-ꓢ ꓠꓬ ꓡ 37 ꓘꓳꓼ ꓛꓲ ꓡꓳ ꓬꓲ ꓘꓳꓼ ꓠꓬꓲ꓿ ꓖꓳ ꓕꓯ 37 ꓘꓳꓼ ꓛꓲ ꓡꓳ ꓕꓯ ꓮ-ꓐ-ꓡ-ꓦ ꓬꓲ ꓠꓬ ꓬꓲ ꓙꓵꓽ ꓗꓷ ꓟ ꓬꓲ ꓙꓵꓻ ꓠꓲꓹ ꓪꓴ-ꓢ ꓔꓯ ꓖꓶ ꓗꓷ ꓟ ꓔꓲ ꓗꓷ ꓟ ꓪꓴ-ꓢ ꓢꓳ ꓠꓽ ꓡ 50 ꓘꓳꓼ ꓗꓽ ꓐꓳ ꓛꓲ ꓠꓯ ꓡꓳꓼ ꓬꓰ ꓥ꓿ ꓥ ꓠꓬꓲ ꓢꓳ ꓡ ꓔ ꓠꓯ ꓖꓳ ꓡꓱ ꓬꓲ ꓢꓯꓸ ꓔꓬ ꓗꓷ ꓟ ꓙꓵꓽ ꓠꓬ ꓡ 137 ꓘꓳꓼ ꓟꓲ ꓠꓯ ꓗꓪ ꓢꓯꓸ ꓔꓬ ꓗꓷ ꓟ ꓬꓲ ꓠꓬ ꓕꓱ ꓡꓱ ꓫꓵꓽ ꓗꓪ ꓬꓰ꓿ ꓖꓳ ꓡꓱ ꓥ ꓟꓲ 50 ꓘꓳꓼ ꓗꓽ ꓐꓳ ꓠꓬ ꓪꓴ-ꓢ ꓔꓯ ꓙꓵꓽ ꓗꓷꓳ꓿ ꓠꓬꓲꓸ ꓠꓬꓲ ꓠꓴ ꓐꓰ ꓥꓪ ꓠꓬ ꓣꓳ ꓟ ꓦꓬꓼ ꓠꓬꓲ ꓔꓯ ꓪꓴ-ꓢ ꓔꓯ ꓙꓵꓽ ꓟꓶ ꓐꓴ ꓪꓴ-ꓢ ꓔꓯ ꓫꓸ ꓟꓳ꓿ ꓮ ꓟꓯ꓿ ꓠꓬꓲꓸ ꓠꓬꓲ ꓠꓴ ꓠꓬ ꓪꓴ ꓠꓴ ꓐꓰ ꓥꓪ ꓠꓬ ꓪꓴ-ꓢ ꓔꓯ ꓣꓳ ꓟ ꓕꓲ ꓦꓬꓼ ꓠꓬꓲ ꓗꓪ ꓐꓰ ꓪꓴ-ꓢ ꓔꓯ ꓘꓴꓻ ꓟꓶ ꓐꓴ ꓪꓴ-ꓢ ꓔꓯ ꓫꓸ ꓟꓳ꓿ ꓝꓮꓲ ꓟꓶ ꓗꓪ ꓕꓲ ꓑ ꓕꓲ ꓘꓶꓽ ꓕꓱ ꓥꓳ ꓕꓲ ꓗꓪ ꓬꓰ-ꓢꓴ ꓙꓲ-ꓢꓴ ꓡꓰ ꓬꓲ ꓛꓳꓽ ꓒꓯꓹ ꓐꓴ ꓕꓲ ꓪꓽ ꓜꓲꓼ ꓧꓪ꓿ ꓜꓲꓼ ꓧꓳ ꓠꓬ ꓬꓲ ꓠꓬ ꓮꓽ ꓡ ꓬꓲ ꓔꓯ ꓕꓯ ꓔꓶ ꓗꓷ ꓠꓹ ꓟ ꓠꓷꓼ ꓠꓷꓼ ꓗꓷ ꓡꓳ꓿ ꓖꓳ ꓡꓱ ꓕꓯ ꓮ ꓡꓲ ꓠ ꓠꓬꓲˍ ꓡꓳ ꓐꓯ ꓠꓬ ꓬꓰ-ꓢꓴ ꓙꓲ-ꓢꓴ ꓬꓲ ꓛꓳꓽ ꓒꓯꓹ ꓐꓴ ꓮꓽ ꓙꓵ ꓘꓴ ꓜꓲ ꓡ ꓮ ꓡꓲ ꓠ ꓠꓬꓲˍ ꓐꓯ ꓕꓯ ꓠꓬ ꓛꓳꓽ ꓒꓯꓹ ꓐꓴ ꓥꓪ ꓣꓳ ꓠꓬ ꓗꓪ ꓡꓲ ꓢꓴ ꓥꓪ ꓟꓯ ꓛꓳꓽ ꓒꓯꓹ ꓐꓯ ꓮ ꓡꓲ ꓧꓪ ꓒꓴ ꓥꓪ ꓠꓽ ꓛꓳꓽ ꓒꓯꓹ ꓠꓽ ꓟ ꓐꓯ ꓩꓯꓸ ꓠꓽ ꓥ ꓗꓪ ꓡꓰ ꓟꓽ ꓟꓳ꓿ Disciples, follower ꓳ ꓡꓯ ꓐꓯ ꓥ꓿ ꓬꓲ ꓠꓯ ꓗꓹ ꓬꓲ ꓗꓹ ꓠꓯ ꓢꓴ ꓗꓪ ꓢꓳ ꓛꓳ ꓢꓴ ꓥꓪ ꓡꓰ ꓐꓯ ꓠꓲꓹ ꓫꓵˍ ꓡꓰ ꓢꓴ ꓥꓪ ꓙꓳ ꓐꓯ ꓠꓯ ꓢꓳ ꓛꓳ ꓢꓴ ꓢꓳ ꓖꓶ ꓢꓳ ꓛꓳ ꓖꓶ ꓛꓳˍ ꓮ ꓕꓽ ꓬꓲ ꓛꓳꓽ ꓒꓯꓹ ꓠꓽ ꓕꓱ ꓗꓪ ꓟꓽ ꓐꓳ ꓔ ꓧꓪꓽ ꓒꓴ ꓕꓳ ꓕꓳ ꓗꓪ ꓟꓸ ꓟꓲ ꓗꓪ ꓟꓲ friend ꓐꓯ ꓓꓴ ꓟ ꓟꓽ ꓙꓳˍ ꓟꓽ ꓥ꓿ Disciples or followers ꓳ ꓡꓯ ꓙꓳˍ ꓥ꓿ ꓳ ꓡꓱ ꓠꓲ ꓕꓱ ꓗꓪ ꓥꓪ ꓐꓯ ꓠꓲꓹ ꓫꓵˍ ꓬꓰ-ꓢꓴ ꓗꓸ ꓠꓯꓸ ꓢꓳ ꓛꓳ ꓢꓴ ꓕꓱ ꓘꓶꓽ ꓐꓯ ꓠꓲꓹ ꓫꓵˍ ꓟꓽ ꓥ꓿ ꓕꓱ ꓟ ꓕꓱ ꓘꓶꓽ ꓡ ꓐꓯ ꓬꓯꓼ ꓡ ꓥꓳ ꓐꓰ ꓓꓴꓽ ꓙꓽˍ ꓥ꓿ ꓬꓰ-ꓢꓴ ꓗꓸ ꓠꓯꓸ ꓢꓳ ꓛꓳ ꓢꓴ ꓕꓱ ꓕꓲ ꓧꓳꓽ ꓔꓯ ꓮ ꓡꓲ ꓐꓯˍ ꓠꓽ ꓕꓲ ꓜꓴ ꓟ ꓠꓴ ꓪꓽ ꓕꓲ ꓜꓴ ꓟ ꓥꓪ ꓔꓯ ꓢꓴ ꓮ ꓡꓲ ꓐꓯ ꓔꓬ ꓮ ꓡꓲ ꓫꓵꓽ ꓕꓲ ꓣꓳ ꓥ ꓐꓯ ꓠꓴ ꓐꓯ ꓔꓬ ꓬꓲ ꓠꓲ ꓜꓽ ꓠꓬꓲ ꓠꓬꓲ ꓫꓵꓽ꓿ ꓖꓳ ꓕꓯ ꓠꓬ ꓬꓲ ꓛꓳꓽ ꓒꓯꓹ ꓪꓴꓽ ꓠꓬ ꓡꓰ ꓬꓲ ꓛꓳꓽ ꓒꓯꓹ ꓡꓰ ꓐꓯ ꓡꓯ ꓕꓲ ꓗꓪ ꓠꓬ ꓕꓲ ꓐꓳ ꓔ ꓟ ꓬꓲ ꓛꓳꓽ ꓒꓯꓹ ꓪꓴꓽ ꓠꓬ ꓡꓰ ꓐꓯˍ ꓐꓯ ꓠꓬ ꓕꓲ ꓐꓱ ꓠꓬ ꓗꓳ ꓓꓰꓽ ꓔꓲꓹ ꓖꓶ ꓢꓴ ꓬꓳ-ꓦ ꓥ ꓢꓷ ꓐꓯ ꓢꓴ ꓖꓶ ꓙꓳˍ ꓙꓳ꓿ ꓬꓲ-ꓡꓲ-ꓬ ꓥ ꓐꓯ ꓢꓴ ꓖꓶ ꓙꓳˍ꓿ ꓬꓲ-ꓡꓲ-ꓟꓲ ꓥ ꓐꓯ ꓢꓴ ꓖꓶ ꓙꓳˍ꓿ ꓟꓶꓽ ꓡꓶꓸ ꓝꓸ ꓢꓴ ꓒ ꓝꓮꓲ ꓟꓶꓽ ꓡꓶꓸ ꓝꓸ ꓢꓴ ꓗꓪ ꓟ ꓕꓲ ꓣꓳ ꓕꓲ ꓣꓳ ꓥ ꓢꓷ ꓐꓯ ꓢꓴ ꓢꓲ ꓒꓽꓳ ꓠꓴ ꓔꓯ ꓕꓱ ꓡꓱ ꓐꓯ ꓢꓴ ꓔꓬ ꓟ ꓟꓶꓽ ꓡꓶꓸ ꓝꓸ ꓢꓴ ꓗꓪ ꓟ ꓕꓲ ꓣꓳ ꓥ ꓥ ꓢꓷ ꓬꓲ-ꓡꓲ-ꓬ ꓥ ꓢꓷ ꓬꓲ-ꓡꓲ-ꓟꓲ ꓥ ꓢꓷ ꓬꓳ-ꓦ ꓥ ꓢꓷ ꓗꓳ ꓓꓱ ꓔꓲꓹ ꓖꓶ ꓢꓴ ꓕꓱ ꓡꓱ ꓐꓯ ꓢꓴ ꓙꓳˍ ꓐꓯ ꓫꓵꓽ ꓛꓳꓽ ꓒꓯꓹ ꓕꓲ ꓜꓴ ꓟ ꓮ ꓕꓯ ꓕꓱ ꓡꓱ ꓐꓯ ꓢꓴ ꓕꓲ ꓕꓲ ꓧꓳꓽ ꓠꓬ ꓠꓲꓹ ꓟ ꓠꓯꓸꓼ ꓗꓪ ꓙꓲ ꓓꓰꓽ ꓡꓰˍ ꓟꓽ ꓙꓳ ꓢꓲ ꓐꓷ꓿ ꓟꓽ ꓙꓲ ꓙꓲ ꓓꓰꓽ ꓡꓰˍ ꓟꓽ ꓙꓳ ꓐꓷ ꓢꓴ ꓘꓶꓽ ꓠ ꓠꓹ ꓢꓲ ꓠꓲ ꓳ' ꓟ ꓲ-ꓩꓳ-ꓟꓷ-ꓫꓲ ꓟ ꓔꓯꓹ ꓡ ꓢꓲ ꓬꓲ ꓔꓯ ꓬꓲ ꓠ ꓠꓬꓲ ꓘꓶꓽ ꓐꓽ ꓔꓯ ꓓꓽ ꓔꓳ ꓠꓬꓲ ꓫꓵꓽ ꓥ꓿ ꓖꓳ ꓕꓯ ꓮꓽ ꓙꓵ ꓠꓬ ꓠꓴ ꓪꓽ ꓡꓰ ꓮ ꓡꓲ ꓓꓵꓽ ꓙꓽ꓾ ꓠꓴ ꓪꓽ ꓥ ꓔꓯ ꓮ ꓡꓲ ꓟꓳꓻˍ ꓐꓯꓳ꓿ ꓢꓴ ꓮ ꓡꓲ ꓐꓯ ꓡꓰ ꓐꓯ ꓞꓲ ꓠꓴ ꓪꓽ ꓡꓰ ꓥꓪ ꓔꓯ ꓮ ꓡꓲ ꓙꓵꓻˍ ꓐꓯ ꓫꓵꓽ꓿ ꓠꓬꓲꓸ ꓠꓬꓲ ꓟꓲ ꓠꓯ ꓗꓪ ꓟ ꓐꓯ ꓘꓶꓽ ꓚ ꓘꓶꓽ ꓟꓲ ꓠꓯ ꓗꓪ ꓐꓯ ꓖꓴ ꓟꓽ ꓓ ꓬꓲꓼ ꓤ ꓤ ꓐꓴˍ ꓡꓰ꓿ ꓟꓲ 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 ꓠꓯ ꓗꓪ ꓫꓸ ꓕꓱ ꓢꓴ ꓟꓸ ꓟꓲ ꓚ ꓢꓴ ꓬꓴ-ꓚꓴ ꓗꓪ ꓙꓳ ꓮꓳ ꓡꓯꓹ ꓗꓪ ꓙꓳ ꓥ ꓟꓲ ꓐꓯ ꓖꓴ ꓟꓽ ꓓ ꓟ ꓦꓬꓼ ꓠꓬꓲ ꓒꓬꓱꓼ ꓡꓳ꓿ ꓮꓸ ꓫꓵ ꓥ ꓠꓬꓲꓸ ꓠꓬꓲ ꓠꓯ ꓕꓲ ꓫꓵꓽ ꓮꓳ ꓡꓯꓹ ꓗꓪ ꓲ-ꓕꓽ-ꓠꓯꓼ ꓗꓪ ꓮꓽ ꓟꓬꓹ ꓬꓰ ꓠꓹ ꓟ ꓦꓬꓼ ꓠꓬꓲ ꓬꓲ ꓡꓱ ꓫꓵꓽ ꓟꓶ ꓟ ꓑꓶꓸ ꓓꓴ ꓠꓲ ꓚ ꓢꓴ ꓐꓯ ꓖꓴ ꓟꓽ ꓓ꓿ ꓟꓲ ꓠꓯ ꓗꓪ ꓟ ꓬꓲ ꓢꓯꓼ ꓓꓳ ꓟ ꓟꓲ ꓠꓯ ꓗꓪ ꓐꓰ ꓫꓸ ꓪ ꓘꓶꓽ ꓓꓳ ꓡ ꓐꓯ ꓖꓴ ꓟꓽ ꓓ꓿ ꓖꓳ ꓡꓱ ꓥ ꓟꓲ ꓕꓱ ꓗꓪ ꓡꓰ ꓐꓯˍ ꓡꓳ ꓐꓯ ꓠꓬ ꓕꓱ ꓗꓪ ꓮꓽ ꓟ ꓥ ꓟꓲ ꓬꓲ ꓔꓯ ꓒꓳꓹ ꓟꓽ ꓑꓶ ꓟꓽ ꓪꓳꓹ ꓤ ꓗꓷ ꓡꓰ ꓠꓬ ꓢꓲ-ꓟꓴ ꓑꓰ-ꓕꓱ ꓡꓰ ꓒꓳꓹ ꓖꓶ ꓢꓲ ꓠꓴ ꓠꓽ ꓙꓲ-ꓢꓴ ꓖꓳ ꓕꓲ ꓣꓳ ꓟ ꓥꓳ꓾ ꓢꓯꓸ ꓔꓬ ꓟ ꓪꓴ-ꓢ ꓬꓲ ꓮ ꓐꓲ ꓥꓳ ꓐꓰ ꓒꓳꓹ ꓖꓶˍ ꓡꓳ ꓐꓯˍ꓿ ꓠꓴ ꓠꓬ ꓟꓲ-ꓢ-ꓬ ꓢꓯꓸ ꓔꓬ ꓟ ꓐꓹ ꓐ ꓪꓴ-ꓢ ꓬꓲ ꓮ ꓐꓲ ꓥ ꓡꓳ ꓐꓰ ꓢꓲ-ꓟꓴ ꓑꓰ-ꓕꓱ ꓔꓯ ꓔꓴ ꓡ ꓢꓲ ꓖꓳ ꓡꓰ ꓒꓳꓹ ꓖꓶ ꓡ ꓙꓳ꓿ ꓠꓲꓹ ꓐꓯ ꓕꓲ ꓜꓴ ꓟ ꓒꓳꓹ ꓖꓶ ꓟꓽ ꓑꓶꓸ꓿ ꓮꓸ ꓫꓵ ꓐꓴ ꓬꓲ ꓪꓽ ꓠꓲꓹ ꓟ ꓠꓯꓸꓼ ꓗꓪ ꓓꓻ ꓕꓲ ꓟ ꓙꓳˍ꓿ ꓬꓲ ꓪꓽ ꓠꓯꓸꓼ ꓗꓪ ꓒꓳꓹ ꓑꓶꓸˍ ꓟ ꓠꓲꓹ ꓟ ꓙꓵꓻ ꓠꓲꓹ ꓟꓽ ꓐꓲ ꓟ ꓑꓶꓸ ꓓꓴ ꓠꓲ ꓬꓲ ꓔꓯ ꓠꓬ ꓡꓰ ꓐꓯˍ꓾ ꓠꓴ ꓠꓬ ꓢꓲ-ꓟꓴ ꓑꓰ-ꓕꓱ ꓕꓲ ꓣꓳˍ ꓓꓰ ꓑꓰ-ꓕꓱ ꓕꓲ ꓣꓳˍ ꓓꓰ ꓒꓳꓹ ꓐ ꓡ꓿ ꓠꓴ ꓠꓬ ꓢꓯꓸ ꓔꓬ ꓟ ꓪꓴ-ꓢ ꓬꓲ ꓤ ꓐꓰ ꓟꓲ-ꓢ-ꓬ ꓥꓳ ꓐꓰ ꓒꓶꓻ ꓡ ꓙꓳ꓿ ꓖꓳ ꓕꓯ ꓮ ꓡꓲ ꓐꓯˍ ꓐꓯ ꓠꓬ ꓕꓱ ꓗꓪ ꓬꓰ-ꓢꓴ ꓡꓰ ꓒꓳꓹ ꓖꓶ ꓢꓲ ꓬꓲ ꓔꓯ ꓬꓳ-ꓠ ꓬꓲ ꓤ ꓢꓲ-ꓟꓴ ꓠꓴ ꓠꓽ ꓶꓼ ꓙꓳ ꓫꓱ ꓙꓳˍ ꓡꓳ꓿ ꓮ ꓡꓲ ꓐꓯ ꓠꓬ ꓕꓱ ꓟ ꓠꓽ ꓡ ꓞꓳ ꓡꓰ ꓠꓴ ꓔꓯ ꓟꓳꓸ ꓖꓶˍ ꓟ ꓟꓽ ꓥ꓿ ꓟꓴꓽ ꓗꓪ ꓗꓪ ꓔꓬ ꓟ ꓥꓪ ꓐꓹ ꓐ ꓡꓰ ꓟꓳꓸ ꓖꓶˍ ꓟ ꓥ ꓡꓳ ꓐꓯˍ ꓕꓱ꓿ ꓖꓳ ꓡꓱ ꓠꓬꓲꓸ ꓠꓬꓲ ꓐꓹ ꓐ ꓪꓴ-ꓢ ꓗꓪ ꓐꓰ ꓣꓳ ꓔꓯ ꓠꓲꓹ ꓟ ꓠꓯꓸꓼ ꓗꓪ ꓟꓳꓸ ꓖꓶ ꓐ ꓡ ꓟ ꓪꓴ-ꓢ ꓗꓪ ꓣꓳ ꓔꓯ ꓘꓴꓻ ꓕꓯ ꓠꓬ ꓠꓴ ꓠꓲꓹ ꓟ ꓠꓯꓸꓼ ꓗꓪ ꓙꓵꓻ ꓓꓰꓽ ꓡꓰˍ ꓟ ꓠꓲꓹ ꓟ ꓗꓪ ꓐꓰ ꓪꓴ-ꓢ ꓗꓯꓸ ꓠꓯꓸ ꓢꓲ ꓗꓪ ꓑꓶꓸ ꓑꓶꓸ ꓣꓳ ꓖꓽ ꓑꓶꓸ꓾ ꓪꓴ-ꓢ ꓠꓯꓸꓼ ꓗꓪ ꓑꓶꓸ ꓑꓶꓸ ꓣꓳ ꓙꓵꓻ ꓐ ꓡ ꓟ ꓮ-ꓐ-ꓡ-ꓦ ꓡꓰ ꓐꓰ ꓠꓬꓲꓸ ꓠꓬꓲ ꓢꓲ-ꓟꓴ ꓡꓰ ꓐꓰ ꓠꓲꓹ ꓟ ꓠꓯꓸꓼ ꓗꓪ ꓐꓯ ꓑꓶ ꓐꓯ ꓓꓳ ꓡ ꓟ ꓕꓱ ꓟ ꓠꓬ ꓧꓪꓽ ꓙꓳ ꓫꓵꓽ ꓙꓳ ꓗꓪ ꓟ ꓪꓴꓸ ꓠꓶꓸ ꓔꓴꓽ ꓙꓲ ꓗꓪ ꓐꓯ ꓓꓳ ꓡ ꓟ ꓟꓽ ꓥ ꓣꓳ꓿ ꓕꓱ ꓟ ꓠꓬ ꓪꓴ-ꓢ ꓕꓯꓽ ꓢꓲ ꓗꓪ ꓐꓰ ꓡꓻ ꓟ ꓟꓴꓽ ꓗꓪ ꓗꓪ ꓡꓻ ꓟ ꓪꓴ-ꓢ ꓬꓲ ꓦ ꓬꓲ ꓚꓴꓽ ꓙꓲ ꓗꓪ ꓐꓰ ꓬꓲ ꓟꓽ ꓥ ꓙꓽ ꓗꓴꓸ ꓠꓲꓹ ꓗꓪ ꓐꓰ ꓐꓯ ꓓꓳ ꓡ ꓟ ꓥ ꓡꓳ ꓐꓰ ꓕꓱ ꓡꓱ ꓐꓯˍ ꓡꓳ꓿ ꓖꓳ ꓡꓱ ꓠꓬꓲꓸ ꓠꓬꓲ ꓮ ꓐ ꓟ ꓣꓱꓽ ꓢꓴ ꓬꓲꓼ ꓤ ꓤ ꓐꓴˍ ꓡꓰ ꓠꓬꓲꓸ ꓠꓬꓲ ꓮ-ꓐ-ꓡ-ꓦ ꓜꓶꓻ ꓦꓬꓼ ꓠꓬꓲ ꓔꓯ ꓡꓳꓸ ꓠꓬꓲ ꓢꓲ ꓠꓬꓲ ꓮ-ꓐ-ꓡ-ꓦ ꓣꓳ ꓔꓯ ꓟꓳꓸ ꓖꓶ ꓗꓷ ꓟ ꓙꓵꓻ ꓠꓲꓹ ꓕꓲ ꓟ ꓗꓸ ꓠꓯꓸ ꓢꓴ ꓖꓼ ꓓꓴ ꓬꓰ ꓡꓯ꓿ ꓮ ꓡꓲ ꓕꓲ ꓟꓵꓽ ꓗꓪ ꓔꓬ ꓢꓴ ꓥ ꓥ꓾ ꓮ ꓡꓲ ꓕꓲ ꓗꓪ ꓔꓬ ꓢꓴ ꓥ꓾ ꓣꓳ ꓡꓲ ꓢꓴ ꓫꓵꓽ ꓐꓴ ꓬꓲꓼ ꓤ ꓠꓬꓲ ꓤ ꓐꓴ ꓮ ꓗꓪ ꓔꓬ ꓥ ꓟꓲ ꓣꓳ ꓠꓬ ꓟꓴꓽ ꓗꓪ ꓗꓪ ꓡꓲ ꓢꓴ ꓫꓵꓽ ꓥ ꓓ ꓑꓳ ꓣꓳ ꓫꓵꓽ ꓪ ꓐꓴ ꓟꓴꓽ ꓗꓪ ꓛꓲ ꓗꓪ ꓛꓲ ꓣꓳ ꓠꓬ ꓟꓲ ꓟꓲ ꓙꓵꓻ ꓠꓲꓹ ꓕꓲ ꓕꓲ ꓟ ꓠꓯꓸꓼ ꓗꓪ ꓙꓵꓻ ꓓꓰꓽ ꓡꓰ ꓢꓲ ꓙꓵꓻ ꓓꓰꓽ ꓡꓰˍ ꓟ ꓕꓲ ꓟ ꓞꓲ ꓙꓵꓻ ꓗꓷ ꓢꓲ ꓠꓬꓲ ꓬꓲ ꓟꓶꓽ ꓗꓪ ꓠꓬ ꓪꓴ-ꓢ ꓟꓲꓽ ꓠꓬꓲꓽ ꓗꓪ ꓢꓲ-ꓣꓷ-ꓓꓽ ꓐꓯ ꓓꓴ ꓟ ꓢꓲ-ꓣꓷ-ꓓꓽ ꓳ ꓐꓯ ꓕꓽ ꓮꓽ ꓙꓵ ꓢꓲ-ꓣꓷ-ꓓꓽ ꓳ ꓐꓯ ꓟ ꓥꓪ ꓠꓯꓸꓼ ꓗꓪ ꓮꓸ ꓫꓵ ꓙꓳ ꓟ ꓠꓲꓹ ꓟ ꓶꓻ ꓟꓬ ꓮꓽ ꓙꓵ ꓮ ꓡꓲ ꓫꓵꓽ ꓟꓽ ꓜꓳꓽ ꓟꓽ ꓜꓳꓽˍ ꓟ ꓮꓽ ꓙꓵ ꓙꓵꓽˍ ꓟ ꓐꓰ ꓟꓽ ꓙꓵꓽˍ ꓟ ꓙꓳ ꓞꓹ ꓟ ꓮꓽ ꓙꓵ ꓮꓸ ꓫꓵ ꓙꓳ ꓡꓰ ꓙꓳ ꓪꓴ-ꓢ ꓐꓰ ꓡꓯꓼ ꓙꓱ ꓐ ꓡ ꓗꓪ ꓛꓲ ꓣꓳ ꓬꓲ ꓠꓯꓸꓼ ꓗꓪ ꓬꓲ ꓗꓸ ꓠꓯꓸ ꓗꓪ ꓛꓳ ꓙꓰ ꓡꓯ꓿ ꓮꓽ ꓙꓵ ꓢꓴ ꓟꓬ ꓢꓶꓽ ꓟꓲ ꓓꓴ ꓬꓰ ꓡꓯ꓿ ꓢꓯꓸ ꓔꓬ ꓟ ꓠꓴ ꓐꓹ ꓐ ꓪꓴ-ꓢ ꓠꓴ ꓣꓱꓽ ꓛꓰ ꓔꓯ ꓫꓸ ꓟꓳ꓿ ꓠꓬꓲꓸ ꓠꓬꓲ ꓮ-ꓐ-ꓡ-ꓦ ꓕꓱ ꓕꓲ ꓣꓳ ꓜꓶꓻ ꓦꓬꓼ ꓠꓬꓲ ꓗꓪ ꓐꓰ ꓠꓴ ꓡꓰ ꓬꓲ ꓔꓯ ꓢꓲ ꓣꓴ ꓗꓷ ꓟ ꓕꓲ ꓜꓶꓻ ꓡꓱꓸꓼ ꓗꓪ ꓮ ꓡꓲ ꓐꓰ ꓠꓴ ꓐꓰ ꓡꓳꓹ ꓬꓰ ꓗꓪ ꓛꓲ ꓙꓵꓻ ꓠꓲꓹ ꓗꓪ ꓐꓰ ꓙ ꓫꓴꓽ ꓢꓷ ꓧꓪꓸ ꓡꓰˍ ꓟ ꓟꓲ ꓠꓯ ꓗꓪ ꓟ ꓗꓴꓷꓼ ꓥ ꓕ ꓑꓳꓸ ꓮꓽ ꓙꓵ ꓟ ꓙꓵꓻ ꓠꓲꓹ ꓮꓽ ꓐꓽ ꓓꓽ ꓟ ꓒꓬꓱꓼ ꓡ ꓟ ꓔꓯ ꓟꓳꓸ ꓗꓪ ꓫꓵꓽ ꓢꓲ ꓥꓪ ꓠꓴꓽ ꓮ ꓔꓲ ꓢꓳ ꓪ ꓡꓰꓳ꓿ ꓖꓳ ꓡꓱ ꓠꓬꓲ ꓠꓬꓲꓸ ꓠꓬꓲ ꓥꓪ ꓠꓴꓽ ꓠꓲꓹ ꓟ ꓠꓯꓸꓼ ꓗꓪ ꓮ ꓡꓲ ꓕꓲ ꓣꓳ ꓠꓯꓸꓼ ꓗꓪ ꓥ ꓟꓲ ꓙꓵꓻ ꓠꓲꓹ ꓢꓯꓸ ꓢꓯꓸ ꓬꓲ ꓫꓵꓸ ꓕꓲ ꓟ ꓔꓶ ꓖꓶ ꓡꓯ꓿ ꓮ ꓡꓲ ꓕꓲ ꓣꓳ ꓜꓶꓻ ꓦꓬꓼ ꓠꓬꓲ ꓗꓪ ꓥ ꓟꓲ ꓟꓴꓽ ꓗꓪ ꓗꓴꓷꓼ ꓡ ꓟ ꓐꓹ ꓐ ꓪꓴ-ꓢ ꓠꓴ ꓙꓵꓻ ꓠꓲꓹ ꓬꓲ ꓢꓯꓸ ꓕꓲ ꓟ ꓔꓶ ꓖꓶ ꓡꓯ꓿ ꓙꓵꓻ ꓠꓲꓹ ꓫꓵ ꓕꓲ ꓟ ꓗꓪ ꓐꓰ ꓣꓳ ꓓꓳ ꓡ ꓝꓲ꓿ ꓥꓪ ꓠꓴꓽ ꓠꓬ ꓕꓯ ꓥ ꓟꓲ ꓦ ꓦ ꓟꓴ ꓟꓴ ꓟꓽ ꓗꓷ ꓡꓰ ꓠꓹ ꓟ ꓢꓲ ꓒꓽ ꓠꓴ ꓐꓰ ꓡꓳꓹ ꓡꓰ ꓗꓪ ꓚꓵ ꓫꓱꓽ ꓡꓳꓹ ꓡꓰ ꓠꓹ ꓟ ꓐꓱ ꓙꓵꓻ ꓠꓲꓹ ꓮ ꓕꓽ ꓡꓰ ꓐꓰ ꓞꓰꓻ ꓟ ꓠꓬꓲꓽ ꓛꓳ ꓠꓬꓲꓽ ꓒꓳꓹ ꓠꓬꓲꓽ ꓒꓳꓹ ꓠꓬꓲꓽ ꓛꓳ ꓞꓰꓻ ꓞꓹ ꓟ ꓙꓵꓻ ꓠꓲꓹ ꓒꓬꓱꓼ ꓡ ꓢꓲ ꓠꓬꓲꓸ ꓠꓬꓲ ꓪꓴ-ꓢ ꓠꓴ ꓐꓯ ꓘꓶꓽ ꓑ ꓙꓽ ꓢꓴ ꓥ ꓕ ꓑꓳꓸ ꓜꓶꓻ ꓦꓬꓼ ꓠꓬꓲ ꓠꓬ ꓶꓼ ꓙꓳ ꓫꓱꓸ ꓙꓳ ꓢꓴ ꓒꓬꓱꓼ ꓡ ꓝꓲ꓿ ꓙꓱꓽ ꓘꓶꓽ ꓟꓶ ꓡꓰ ꓟ ꓕꓲ ꓣꓳ ꓥ ꓟꓲ ꓕꓽ ꓗꓷ ꓡꓰ ꓝꓲ꓿ ꓥꓪ ꓠꓴꓽ ꓫꓵꓽ ꓮ ꓡꓲ ꓕꓲ ꓣꓳ ꓠꓯꓸꓼ ꓗꓪ ꓥ ꓟꓲ ꓢꓲ ꓒꓽ ꓠꓴ ꓙꓵꓻ ꓠꓲꓹ ꓢꓯꓸ ꓞꓹ ꓟ ꓙꓵꓻ ꓠꓲꓹ ꓕꓲ ꓕꓲ ꓫꓵꓽ ꓠꓬ ꓐꓲ ꓞꓹ ꓟ ꓙꓵꓻ ꓠꓲꓹ ꓒꓬꓱꓼ ꓡ ꓢꓲ ꓧꓪꓸ ꓡꓰ ꓟ ꓜꓶꓻ ꓦꓬꓼ ꓠꓬꓲ ꓒꓬꓱꓼ ꓡ ꓗꓪ ꓛꓲ ꓢꓲ ꓒꓽ ꓠꓴ ꓧꓳꓽ ꓙ ꓡꓯ ꓐꓰ ꓕꓱ ꓟꓬ ꓫꓵꓽ ꓓꓰꓽ ꓪꓽ ꓘꓴ ꓬꓰ-ꓢꓴ ꓙꓲ-ꓢꓴ ꓠꓴ ꓟꓲ ꓗꓪ ꓐꓹ ꓐ ꓠꓯꓸ ꓓꓰꓽ ꓡꓳ꓿ ꓕꓱ ꓡꓱ ꓒꓬꓱꓼ ꓡ ꓝꓲ꓿ ꓮꓽ ꓙꓵ ꓢꓴ ꓧꓪ ꓧꓪ꓿